ꓮꓽ ꓙꓵ ꓢꓴ ꓠꓬꓲꓸ ꓟꓲ ꓣꓳ ꓕꓱ ꓡꓱ ꓜꓲꓼ ꓡꓯꓽ ꓘꓳ ꓟꓳꓻ ꓡꓯꓽ ꓘꓳ ꓢꓲ ꓪꓴ-ꓢ ꓐꓯ ꓘꓶꓽ ꓗꓪ ꓐꓰ ꓕꓲ ꓕꓳꓸ ꓢꓳ ꓠꓹ ꓟ ꓐꓱ ꓶ ꓬꓲ ꓙꓵꓻ ꓕꓱ ꓡꓱ ꓟꓶ ꓠꓬꓲ ꓪꓴ-ꓢ ꓔꓯ ꓫꓸ ꓟꓳ ꓪ꓿ ꓪꓴ-ꓢ ꓐꓯ ꓘꓶꓽ ꓗꓪ ꓚꓳꓸ ꓠꓲ ꓣꓳ ꓢꓳ ꓠꓹ ꓟ ꓠꓬꓲꓸ ꓟꓲ ꓣꓳ ꓢꓳ ꓙ ꓡꓯꓽ ꓘꓳ ꓠꓹ ꓟ ꓟꓸ ꓟꓲ ꓬꓲ ꓕꓲ ꓟꓴꓽ ꓠꓬ ꓘꓶꓽ ꓫꓵꓼ ꓡꓱ ꓗꓪ ꓐꓰ ꓥ ꓖꓳ ꓡꓱ ꓥ ꓟꓲ ꓘꓶꓽ ꓫꓵꓼ ꓫꓵꓼ ꓔ ꓔꓲ ꓗꓳꓸ ꓙꓲꓽ ꓙꓳˍ ꓟ ꓮꓽ ꓟꓬꓹ ꓕꓱ ꓡꓱ ꓙꓳˍ꓿ ꓪꓴꓸ ꓡꓰ ꓠꓲꓹ ꓪꓴꓸ ꓟ ꓔꓯ ꓣꓳ ꓠꓬꓲ ꓠꓹ ꓢꓲ ꓠꓲ ꓠꓬꓲꓸ ꓟꓲ ꓘꓶꓽ ꓫꓵꓼ ꓡꓱ ꓟ ꓔꓯ ꓟꓽ ꓢꓳ ꓧꓶꓸ ꓕꓯ ꓗꓪ ꓣꓳ ꓓꓵꓽ ꓙꓽ ꓠꓬꓲ ꓠꓹ ꓟ ꓠꓽ ꓠꓲ 2 ꓕꓲ-ꓟꓳ-ꓕꓲ-ꓪꓴ ꓕꓳ ꓶ 2 ꓕꓱ 21 ꓝꓲꓸ꓾ 2 ꓕꓲ-ꓟꓳ-ꓕꓲ-ꓪꓴ ꓕꓳ ꓶ 2 ꓕꓱ 21 ꓝꓲꓸ ꓐꓰ ꓪꓴꓸ ꓟ ꓔꓯ ꓝꓸ ꓢꓲ ꓠꓲ ꓟꓴꓽ ꓖꓪ ꓕꓳ ꓶ 143 ꓕꓱ 10 ꓝꓲꓸ꓾ 2 ꓕꓲ-ꓟꓳ-ꓕꓲ-ꓪꓴ ꓕꓳ ꓶ 2 ꓕꓱ 20 ꓝꓲꓸ ꓗꓪ ꓒꓳ-ꓡꓳ ꓡꓰ ꓕꓲ-ꓟꓳ-ꓕꓲ-ꓪꓴ ꓔꓯ ꓢꓯꓼ ꓖꓶˍ ꓓꓴ ꓟ ꓟꓸ ꓟꓲ ꓕꓱ ꓡꓱ ꓕꓲ ꓟ ꓙꓳˍ꓿ 2 ꓕꓱ 21 ꓝꓲꓸ ꓗꓪ ꓕꓱ ꓡꓱ ꓐꓯˍ꓿ ꓖꓳ ꓡꓱ ꓠꓬꓲ ꓕꓲ ꓠꓬꓲ ꓡꓰ ꓕꓲ ꓠꓬꓲ ꓣꓱꓽˍ ꓟ ꓡꓳ ꓕꓱ ꓟ ꓗꓪ ꓐꓰ ꓚꓰꓸ ꓗꓷ ꓢꓲ ꓚꓰꓸ ꓛꓬ ꓔꓯ ꓫꓬꓻ ꓡꓰ ꓝꓲˍ ꓠꓬ ꓬꓲ ꓠꓽ ꓒꓵꓽˍ ꓟ ꓟꓲ ꓓꓳꓽ ꓡꓳ꓿ ꓬꓲ ꓢꓲ ꓒꓽ ꓣꓱꓽ ꓬꓯꓼˍ ꓟ ꓐꓰ ꓙꓲˍ ꓟ ꓟꓲꓽ ꓥ ꓕ ꓑꓳꓸ ꓬꓰ ꓠꓹ ꓟ ꓙꓽ ꓖꓶ ꓔ ꓟ ꓢꓲꓽ ꓫꓬ ꓟ ꓡꓳ ꓒꓬꓱꓼ ꓡ ꓥꓳ ꓐꓯˍ꓿ ꓦꓲ ꓕꓲ ꓟ ꓗꓪ ꓠꓬ ꓢꓴ 20 ꓝꓲꓸ ꓗꓪ ꓐꓯ ꓕꓯ ꓦꓲ ꓓꓽ ꓟ ꓗꓪ ꓠꓽ ꓫꓵꓻ ꓡꓳ ꓒꓴ ꓡꓳ ꓙꓳˍ ꓟ ꓡꓰ ꓟꓽ ꓞꓲ ꓢꓲꓹ ꓡꓳˍ ꓐꓰ ꓠꓱꓸ ꓡꓳˍ ꓟꓲ ꓙꓳˍ ꓡꓳ꓿ ꓕꓲ ꓐꓱ ꓠꓬ ꓟꓲ ꓓꓳꓽ ꓦꓬꓼ ꓠꓬꓲ ꓗꓪ ꓣꓱꓽ ꓓꓴ꓾ ꓕꓲ ꓐꓱ ꓠꓬ ꓕꓲ ꓠꓬꓲ ꓡꓰ ꓕꓲ ꓠꓬꓲ ꓣꓱꓽ ꓓꓴ ꓥ ꓡꓳ꓿ ꓐꓯ ꓓꓴ ꓟ ꓗꓪ ꓪꓴꓸ ꓔꓴˍ ꓥꓳ ꓥ꓿ ꓪꓴꓸ ꓡꓰ ꓠꓬꓲ ꓟꓲ ꓓꓳꓽ ꓙꓳˍ ꓟ ꓕꓲ ꓙꓶꓻ ꓗꓪ ꓓꓯ ꓡ ꓠꓹ ꓟ ꓡꓳ ꓕꓱ ꓟ ꓠꓬꓲ ꓠꓱꓸ ꓦꓱꓽ ꓗꓪ ꓞꓳ ꓫꓬꓹ ꓦꓴ ꓫꓬꓼ ꓡꓳ ꓕꓲ ꓟ ꓐꓯ ꓡꓰ ꓠꓲ ꓮ ꓤ ꓤ ꓠꓽ ꓠꓲ ꓮꓽ ꓘꓶꓸ ꓟꓲ ꓓꓳꓽ ꓙꓳ ꓫꓬꓼ ꓫꓵꓻ ꓡꓳ ꓒꓴ ꓡꓳ ꓑꓶꓸ ꓬꓲ ꓠꓸ ꓐꓯˍ ꓟ ꓬꓲ ꓟꓸ ꓟꓲ ꓕꓱ ꓗꓪ ꓙꓳˍ꓿ ꓪꓴꓸ ꓟ ꓠꓬ ꓞꓳ ꓤ ꓠꓬ ꓢꓲꓹ ꓟꓽ ꓥ꓾ ꓡꓳ ꓓꓰ ꓟꓽ ꓥ ꓪ ꓫꓬ ꓠꓲ ꓪꓴ-ꓢ ꓣꓳ ꓔꓯ ꓜꓱꓽ ꓐ ꓡ ꓠꓹ ꓟ ꓗꓪ ꓪꓴ-ꓢ ꓠꓲ ꓠꓴ ꓔꓯ ꓙꓽ ꓖꓶ ꓡ ꓕꓯ ꓠꓴ ꓘꓳ ꓣꓴˍ ꓐꓯ꓿ ꓠꓴ ꓔꓯ ꓔꓱ ꓗꓪ ꓔꓲ ꓤ ꓞꓳ ꓩꓴ ꓠ ꓔ ꓐꓯ ꓪꓴ-ꓢ ꓠꓲ ꓠꓴ ꓡꓳ ꓟ ꓔꓯ ꓞꓳ ꓡ ꓕꓲ ꓑ ꓟ ꓗꓪ ꓮ ꓥ ꓠꓹ ꓪꓴꓸ ꓗꓪ ꓕꓽ ꓞꓳ ꓗꓳ ꓗꓪ ꓕꓽ ꓠꓷꓼ ꓐꓰ ꓣꓱꓽ ꓕꓱ ꓡꓰ ꓓꓵꓽ ꓙꓽ꓿ ꓪꓴꓸ ꓡꓰ ꓐꓯ ꓠꓬ ꓪꓴꓸ ꓐꓯ ꓠꓽ ꓠꓲ ꓠꓴ ꓔꓯ ꓜꓱꓽ ꓟꓽ ꓠ꓾ ꓪꓴꓸ ꓐꓯ ꓠꓴ ꓔꓯ ꓗꓪ ꓠꓬꓹ ꓢꓲꓽ ꓐꓯ ꓢꓲ ꓠꓲ ꓣꓳ ꓔꓯ ꓪꓴ-ꓢ ꓠꓲ ꓮꓽ ꓘꓶꓸ ꓜꓱꓽ ꓟꓽ ꓠꓳ ꓫꓵꓽ ꓗꓷ ꓡ ꓠ ꓐꓯˍ ꓟ ꓬꓲ ꓟꓸ ꓟꓲ ꓕꓱ ꓗꓪ ꓙꓳˍ꓿ ꓝꓮꓲ ꓪꓴꓸ ꓟ ꓔꓯ ꓝꓸ ꓢꓲ ꓟꓴꓽ ꓖꓪ ꓕꓳ ꓶ 143 ꓕꓱ 10 ꓝꓲ꓾ ꓟꓴꓽ ꓖꓪ ꓕꓳ ꓶ 143 ꓕꓱ 10 ꓝꓲ ꓗꓪ ꓕꓱ ꓡꓰ ꓐꓯ꓾ 43 ꓕꓱ 10 ꓝꓲ ꓗꓪ ꓠꓴ ꓠꓲꓹ ꓡꓶꓽ ꓛꓳ ꓠꓹ ꓟ ꓥꓪ ꓔꓯ ꓟꓸ ꓖꓶ ꓡꓯ꓿ ꓮ ꓡꓲꓳ ꓐꓯ ꓠꓬ ꓠꓴ ꓠꓽ ꓥꓪ ꓪꓴ-ꓢ ꓥ ꓡꓳ꓿ ꓠꓴ ꓦ ꓡꓰ ꓪꓽ ꓓꓰ ꓙ ꓖꓴ ꓗꓪ ꓥꓪ ꓔꓯ ꓧꓳꓽ ꓙꓰ ꓡꓯ꓿ ꓮ ꓟꓶ ꓕꓲ ꓪꓽ ꓪꓯꓼ ꓥꓳ ꓥ꓾ ꓠꓴ ꓠꓲꓹ ꓡꓶꓽ ꓛꓳ ꓠꓹ ꓟ ꓥꓪ ꓔꓯ ꓟꓸ ꓖꓶ ꓡꓯ꓿ ꓪꓴ-ꓢ ꓠꓲꓹ ꓡꓶꓽ ꓢꓷꓸ ꓓꓰ ꓗ ꓟ ꓡꓳ꓿ ꓛꓳ ꓠꓹ ꓔ꓿ ꓠꓴ ꓠꓲꓹ ꓡꓶꓽ ꓛꓳ ꓠꓹ ꓟ ꓥꓪ ꓔꓯ ꓟꓸ ꓖꓶ ꓡꓯ꓿ ꓮ ꓡꓲꓳ ꓐꓯ ꓠꓬ ꓠꓴ ꓠꓽ ꓥꓪ ꓪꓴ-ꓢ ꓥ ꓡꓳ꓿ ꓠꓴ ꓦ ꓡꓰ ꓪꓽ ꓓꓰ ꓙ ꓖꓴ ꓗꓪ ꓥꓪ ꓔꓯ ꓧꓳꓽ ꓙꓰ ꓡꓯ꓿ ꓕꓱ ꓟ ꓪꓽ ꓘꓴ ꓘꓶꓽ ꓥ꓿ ꓥꓪ ꓔꓯ ꓧꓳꓽ ꓙꓰ ꓡꓯ꓿ ꓙ ꓖꓴ ꓣꓳˍ ꓟ ꓗꓪ ꓖꓶ ꓥꓪ ꓖꓰ ꓟꓽ ꓢꓱ꓿ ꓙ ꓖꓴ ꓪꓽ ꓓꓰ ꓓꓽ ꓟ ꓗꓪ ꓧꓳꓽ ꓖꓶ ꓡꓯ ꓐꓰ ꓕꓱ ꓡꓱ ꓓꓰꓽˍ ꓟ ꓬꓲ ꓟꓸ ꓟꓲ ꓙꓳˍ꓿ ꓝꓮꓲ 139 ꓕꓱ 23꓾ 24 ꓝꓲ꓾ ꓟꓴꓽ ꓖꓪ ꓕꓳ ꓶ 139 ꓕꓱ 23 ꓐꓰ 24 ꓝꓲ ꓗꓪ ꓕꓱ ꓡꓱ ꓐꓯˍ꓿ ꓬꓲ ꓟꓶꓽ ꓠꓬꓲꓽ ꓝꓲꓸ ꓟ ꓥꓳ꓿ ꓪꓴ-ꓢꓺꓳ꓾ ꓥꓪ ꓠꓲꓹ ꓟ ꓔꓯ ꓠꓴ ꓢꓷꓸ ꓡꓰ ꓠꓹ ꓟ ꓥꓪ ꓔꓯ ꓧꓪ ꓟꓲꓽ ꓠꓬꓲ ꓡꓯ꓿ ꓥꓪ ꓓꓵꓽ ꓙꓽˍ ꓟ ꓔꓯ ꓢꓷꓸ ꓡꓰ ꓠꓹ ꓟ ꓥꓪ ꓔꓯ ꓤꓹ ꓠꓬꓲ ꓡꓯ꓿ ꓥꓪ ꓠꓯꓸꓼ ꓗꓪ ꓮꓸ ꓫꓵ ꓟꓽ ꓙꓲ ꓟ ꓓꓯꓹ ꓟꓽ ꓓꓯꓹ ꓡꓳꓸ ꓠꓬꓲ ꓢꓲ ꓕꓲ ꓞꓲꓼ ꓕꓲ ꓑ ꓟ ꓙ ꓖꓴ ꓗꓪ ꓥꓪ ꓔꓯ ꓧꓳꓽ ꓙꓰ ꓡꓯ꓿ ꓣꓳ ꓠꓲꓹ ꓟ ꓕꓱ ꓟ ꓪꓴ-ꓢ ꓜꓱꓽ ꓐ ꓡ ꓟ ꓮꓽ ꓢꓳ ꓕꓲ-ꓟꓳ-ꓕꓲ-ꓪꓴ ꓕꓳ ꓗꓪ ꓐꓯˍ ꓟ ꓐꓰ ꓕꓲ ꓡꓰ ꓣꓳ ꓔꓯ ꓪꓴ-ꓢ ꓜꓱꓽ ꓐ ꓡ ꓟ ꓡꓳ ꓒꓬꓱꓼ ꓡ ꓠꓹ ꓟ ꓪꓽ ꓘꓴ ꓘꓶꓽ ꓕꓲ ꓟ ꓥ ꓪ꓿ ꓥꓪ ꓠꓲꓹ ꓟ ꓔꓯ ꓤꓹ ꓠꓬꓲ ꓡꓯ ꓐꓯˍ ꓟ ꓬꓲ ꓟꓸ ꓟꓲ ꓕꓱ ꓟ ꓥ ꓪ꓿ ꓝꓮꓲ ꓟꓴꓽ ꓖꓪ ꓕꓳ ꓶ ꓗꓪ ꓔꓲ 126 ꓕꓱ 5 ꓝꓲꓸ 6 ꓝꓲꓸ ꓗꓪ ꓕꓱ ꓡꓰ ꓐꓯˍ꓿ 126 ꓕꓱ 5 ꓝꓲꓸ ꓐꓰ 6 ꓝꓲꓸ꓿ ꓟꓬ ꓐꓰ ꓓꓳ ꓠꓬꓲ ꓐꓰ ꓫꓵꓸ ꓢꓴ ꓠꓬ ꓗꓹ ꓛꓲ ꓠꓬꓲ ꓐꓰ ꓫ ꓟꓶ ꓡꓰˍ ꓥꓳ꓿ ꓜꓻ ꓫꓵꓸ ꓟꓯꓻ ꓔ ꓢꓲ ꓥꓴ ꓠꓬꓲ ꓐꓰ ꓓꓳꓽ ꓙꓰ ꓢꓴ ꓠꓬ ꓜꓻ ꓟꓬꓸ ꓟꓯꓻ ꓔ ꓢꓲ ꓠꓲꓹ ꓒꓴˍ ꓟꓴꓽ ꓖꓪ ꓖꓪ ꓠꓬꓲ ꓐꓰ ꓬꓲꓼ ꓡ ꓥꓳ꓿ ꓟꓲꓽ ꓬꓰ ꓪꓴꓽ ꓧꓶˍ ꓟ ꓮ ꓠꓬ ꓪꓴꓽ ꓧꓶˍ ꓖꓶ ꓬꓲ ꓠꓬꓲ ꓙꓳˍ ꓕꓽ ꓠꓲ ꓜꓻ ꓶꓼ ꓟꓶˍ ꓥ ꓐꓯꓳ ꓫꓵꓽ꓿ ꓪꓴ-ꓢ ꓠꓲ ꓣꓳ ꓔꓯ ꓫꓬꓹ ꓔꓱꓹ ꓡ ꓟ ꓗꓪ ꓪꓴꓽ ꓧꓶˍ ꓟ ꓥ ꓠꓬ ꓫꓸ ꓟ ꓔꓳꓹ ꓜꓳꓽ ꓡ ꓟ ꓙꓳˍ꓿ ꓮ ꓟꓶ ꓣꓳ ꓠꓬꓲꓸ ꓟꓲ ꓢꓳ ꓠꓹ ꓟ ꓟꓸ ꓟꓲ ꓬꓲ ꓕꓲ ꓟꓴꓽ ꓠꓬ ꓕꓱ ꓟ ꓗꓪ ꓬꓲꓼ ꓙꓬ ꓥ꓿ ꓮ ꓟꓶ ꓕꓲ ꓟ ꓙꓳˍ ꓢ ꓟꓴꓽ ꓖꓪ ꓕꓳ ꓶ 119 ꓕꓱ 11 ꓝꓲꓸ ꓕꓲ ꓟ 105 ꓝꓲꓸ ꓗꓪ ꓕꓲ ꓟ ꓥ꓿ ꓟꓴꓽ ꓖꓪ ꓕꓳ ꓶ 119 ꓕꓱ 11 ꓝꓲꓸ ꓗꓪ ꓕꓱ ꓡꓰ ꓐꓯˍ꓾ ꓠꓴ ꓔꓯ ꓥꓪ ꓟꓽ ꓛ ꓡꓰ ꓠꓹ ꓟ ꓠꓴ ꓐꓯ ꓘꓶꓽ ꓥꓪ ꓠꓲꓹ ꓟ ꓗꓪ ꓫꓬꓼ ꓗꓷ ꓔ ꓡꓳ꓿ ꓠꓴ ꓔꓯ ꓟꓽ ꓛ ꓡꓰ ꓠꓹ ꓟ ꓥ ꓜꓽ ꓐꓳ ꓓꓳ ꓐꓳ ꓠꓹ ꓟ ꓜꓽ ꓢ ꓔꓬ ꓢ ꓠꓹ ꓟ ꓐꓱ ꓕꓱ ꓗꓪ ꓟꓽ ꓐꓯˍ꓿ ꓳꓸ ꓟ ꓟꓲ ꓡꓻ ꓡ ꓠꓯ ꓪꓴꓸ ꓡꓰ ꓗꓷ ꓠꓻ ꓐ ꓕꓲ ꓔꓶ ꓙꓱꓽ ꓪꓴ-ꓢ ꓐꓯ ꓘꓶ ꓣꓳ ꓠꓲꓹ ꓟ ꓗꓪ ꓫꓬꓼ ꓗꓷ ꓔ ꓠꓴ ꓟ ꓠꓽ ꓠꓲ ꓮꓸ ꓫꓵ ꓐꓱ ꓶ ꓥ꓿ ꓪꓴ-ꓢ ꓔꓯ ꓟꓽ ꓛ ꓡꓰ ꓠꓹ ꓟ ꓠꓴ ꓐꓯ ꓘꓶ ꓥꓪ ꓠꓲꓹ ꓟ ꓗꓪ ꓫꓬꓼ ꓗꓷ ꓔ ꓡꓳ꓿ ꓮ ꓕꓯ ꓬꓲ ꓟꓶꓽ ꓕꓲ ꓝꓲꓸ ꓟ ꓠꓬ 105 ꓝꓲꓸ ꓟ ꓗꓪ꓾ 105 ꓝꓲꓸ ꓟ ꓗꓪ ꓕꓱ ꓡꓰ ꓐꓯˍ꓾ ꓠꓴ ꓐꓯ ꓘꓶꓽ ꓠꓬ ꓥꓪ ꓛꓲ ꓒꓯꓹ ꓐꓱ ꓶ ꓟꓬ ꓡꓴ ꓥ ꓢꓲ ꓥꓪ ꓙ ꓖꓴ ꓗꓪ ꓟ ꓠꓬꓲ ꓟꓳ ꓓꓴ ꓥ ꓡꓳ꓿ ꓠꓬꓲ ꓟꓽ ꓟꓳ ꓠꓽ ꓠꓲ ꓙ ꓖꓴ ꓖꓶ ꓫꓱꓽ ꓟꓽ ꓠ꓿ ꓣꓳ ꓟꓲ ꓠꓯ ꓗꓪ ꓔꓬ ꓟ ꓦꓬꓼ ꓠꓬꓲ ꓗꓪ ꓠꓽ ꓠꓲ ꓮꓸ ꓔꓳꓸ ꓟꓬ ꓢꓲ ꓕꓱ ꓡꓱ ꓖꓰ ꓠ ꓔꓳꓸ ꓫꓵꓽ ꓥꓳ ꓫꓬꓼ ꓠꓲ ꓣꓳ ꓔꓯ ꓠꓬꓲ ꓟꓳ ꓓꓴ ꓮꓸ ꓫꓵ ꓟ ꓠꓲ ꓡꓯꓸ ꓖꓳ ꓠꓬꓹ ꓥ꓿ ꓮ ꓡꓲ ꓟ ꓗꓪ ꓚꓳꓸ ꓡ ꓓꓴ ꓟ ꓠꓬꓲ ꓟꓳ ꓓꓴ ꓜꓱꓽ ꓠꓬꓹ ꓥ꓿ ꓟꓲ ꓠꓯ ꓕꓲ ꓒꓳꓹ ꓗꓪ ꓟ ꓠꓬꓲ ꓟꓳ ꓓꓴ ꓜꓱꓽ ꓟ ꓠꓽ ꓠꓲ ꓕꓲ ꓫꓵꓽ ꓟꓳ ꓡ ꓥꓳ꓿ ꓪꓴ-ꓢ ꓐꓯ ꓘꓶꓽ ꓗꓪ ꓚꓳꓸ ꓟ ꓬꓲ ꓐꓶꓹ ꓕꓲ ꓫꓵꓽ ꓮꓸ ꓔꓳꓸ ꓢꓯꓼ ꓬꓲ ꓫꓵꓽ ꓕꓲ ꓫꓵꓽ ꓡꓯꓼ ꓡ ꓕꓳ ꓕꓱ ꓮꓽ ꓢꓳꓸ ꓟꓽ ꓟꓳ ꓓꓴ ꓟ ꓪꓴꓸ ꓗꓪ ꓛꓴꓽ ꓕꓲ ꓕꓶꓹ ꓥꓳ ꓔ ꓐꓷ꓾ ꓪꓴꓸ ꓗꓪ ꓕꓲ ꓟ ꓠꓲꓹ ꓚ ꓕꓲ ꓟ ꓞꓳ ꓔ ꓐꓷ ꓐꓯ ꓓꓴ ꓟ ꓟꓲ ꓠꓯ ꓕꓲ ꓒꓳꓹ ꓟꓳ ꓟꓽ ꓘꓴ ꓓꓴ ꓟ ꓪꓴ-ꓢ ꓐꓯ ꓘꓶꓽ ꓗꓪ ꓚꓳꓸ ꓠꓲ ꓕꓲ ꓔꓱꓹ ꓕꓱ ꓡꓰ ꓠꓬ ꓢꓶꓽ ꓛ ꓓꓴ ꓕꓲ ꓟ ꓬꓲ ꓪꓽ ꓟꓶ ꓠꓬ ꓢꓶꓽ ꓛ ꓓꓴ ꓕꓲ ꓫꓵꓽ ꓙꓳ ꓐꓯ꓿ ꓮꓸ ꓫꓵ ꓥ ꓐꓯ ꓕꓽ ꓕꓲ ꓟ ꓠꓬꓲ ꓢ ꓫꓵꓽ ꓙꓳ ꓮꓴ-ꓕ꯭ꯔ-ꓪꓯ-ꓡꓯ ꓐꓯ ꓢꓲ ꓠꓲ ꓕꓲ ꓟ ꓕꓱ ꓡꓰ ꓛ ꓩꓴ ꓕꓽ ꓟꓽ ꓟꓳ ꓓꓴ ꓟ ꓮꓽ ꓢꓳꓸ ꓕꓽ ꓖꓪ ꓕꓲ ꓫꓵꓽ ꓫꓵꓽ ꓙꓳ ꓓꓴ ꓟ ꓖꓶ ꓮꓽ ꓙꓵ ꓠꓬ ꓢꓶꓽ ꓛ ꓓꓴ ꓕꓲ ꓟ ꓠꓲ ꓟꓳ ꓡ ꓘꓴ ꓫꓵꓽ ꓬꓲ ꓔꓯ ꓡꓯꓼ ꓢꓯꓼ ꓙꓳ ꓓꓴ ꓟ ꓣꓳ ꓠꓬ ꓢꓶꓽ ꓠꓲ ꓟꓳ ꓟꓽ ꓘꓴ ꓓꓴ ꓟ ꓕꓱ ꓟ ꓕꓲ ꓔꓱꓹ ꓟ ꓕꓱ ꓡꓰ ꓬꓲ ꓗ ꓓꓴ ꓕꓲ ꓟ ꓠꓲ ꓗ ꓢꓲ ꓛꓳꓽ ꓕꓽ ꓟꓳ ꓡꓳ ꓫꓵꓽ꓿ ꓝꓮꓲ ꓟꓶ ꓕꓲ ꓟ ꓙꓳ ꓓꓴ ꓟ ꓠꓽ ꓠꓲ ꓪꓽ ꓐꓯ ꓓꓴ ꓟ ꓥ ꓠꓽ ꓠꓲ ꓟꓽ ꓬꓲ ꓠꓬ ꓢꓶꓽ ꓠꓬ ꓢꓶꓽ ꓛ ꓓꓴ ꓟ ꓔꓯ ꓮꓸ-ꓢꓷ-ꓣꓷ ꓫꓱ ꓫꓱ ꓕꓲ ꓟ ꓙꓳ ꓐꓯ ꓫꓵꓽ ꓥ꓿ ꓮꓸ-ꓢꓷ-ꓣꓷ ꓟ ꓠꓴ ꓔꓯ ꓕꓯ ꓙꓲ ꓛꓳ ꓡ ꓕꓽ ꓠꓴ ꓪꓵꓽ ꓔꓳ ꓕꓯ ꓮꓽ ꓙꓵ ꓟꓳ ꓡ ꓥ ꓐꓯ ꓫꓵꓽ꓿ ꓳ ꓡꓰ ꓔꓲ ꓮꓽ ꓔꓲ ꓠꓬ ꓜꓲ ꓣꓳ ꓟꓽ ꓥ꓿ ꓐꓯ ꓠꓲꓹ ꓫꓵ ꓓꓴ ꓟ ꓠꓽ ꓠꓲ ꓠꓬꓲꓸ ꓟꓲ ꓠꓴ ꓡꓰ ꓥꓪ ꓡꓰ ꓟꓬ ꓢꓶꓽ ꓛ ꓓꓴ ꓟ ꓡꓰ ꓔꓳꓸ ꓫꓵꓽ ꓛ ꓢꓲ ꓠꓲ ꓪꓴ-ꓢ ꓚꓱꓹ ꓗꓪ ꓫꓱꓽ ꓠꓬ ꓥ ꓢꓶ ꓐꓯ ꓓꓴ ꓟ ꓚꓲ ꓛꓬ ꓔꓯ ꓠ ꓠꓬꓲ ꓓꓴ ꓙꓳ ꓓꓴ ꓟ ꓠꓽ ꓠꓲ ꓠꓴ ꓟꓬ ꓢꓶꓽ ꓛ ꓓꓴ ꓟ ꓠꓯ ꓠꓯ ꓪꓴꓽ ꓫꓵꓽ ꓛ ꓥꓳ ꓐꓯ ꓠꓬ ꓙ ꓖꓴ ꓟ ꓖꓶ ꓠꓯ ꓠꓯ ꓟꓳꓻ ꓡ꓿ ꓢꓲꓽ ꓢꓲꓽ ꓔ ꓪꓴꓽ ꓫꓵꓽ ꓛ ꓥꓳ ꓐꓯ ꓠꓬ ꓟꓬꓱꓽ ꓪꓴꓽ ꓙꓲ ꓡꓰ ꓢꓲꓽ ꓢꓲꓽ ꓙ ꓖꓴ ꓗꓪ ꓙꓳ ꓓꓴ ꓟ ꓡꓰ ꓢꓲꓽ ꓢꓲꓽ ꓢꓲ ꓛꓬ ꓟ ꓡꓰ ꓬꓲ ꓔꓱꓹ ꓕꓲ ꓫꓵꓽ ꓑꓶꓸ ꓬꓰ ꓢꓲꓽ ꓥ꓿ ꓪꓴꓸ ꓡꓰ ꓠꓲ ꓣꓳ ꓟꓬ ꓢꓶꓽ ꓛ ꓓꓴ ꓟ ꓠꓽ ꓠꓲ ꓪꓴ-ꓢ ꓟꓬ ꓢꓶꓽ ꓛ ꓓꓴ ꓛ ꓢꓲ ꓠꓲ ꓣꓳ ꓙ ꓖꓴ ꓫꓱꓽ ꓐꓯ ꓓꓴ ꓪꓴ-ꓢ ꓐꓯ ꓘꓶ ꓖꓳ ꓟ ꓠꓽ ꓠꓲ ꓣꓳ ꓐꓱ ꓝꓲ ꓓꓴ ꓡꓰ ꓐꓰ ꓝꓲ ꓢꓲ ꓠꓲ ꓛꓳꓽ ꓠꓹ ꓟ ꓐꓱ ꓥ ꓪ ꓐꓯ ꓟ꓿ ꓪꓴꓸ ꓡꓰ ꓠꓲ ꓪꓴꓸ ꓟ ꓔꓯ ꓝꓸ ꓢꓲ ꓣꓳ ꓘꓶꓽ ꓫꓵꓽ ꓫꓵꓽ ꓗꓪ ꓙꓳ ꓓꓴ ꓟꓸ ꓟꓲ ꓟ ꓮꓽ ꓙꓵ ꓠꓬꓲ ꓠꓹ ꓠꓬꓲ ꓤ ꓠꓽ ꓠꓲ ꓘꓶꓽ ꓫꓵꓽ ꓡꓱ ꓗꓪ ꓟ ꓬꓲ-ꓡꓲ-ꓬ ꓟꓸ ꓟꓲ ꓕꓲ ꓟ ꓔꓯ ꓔꓱꓹ ꓠꓬꓲ ꓠꓯ ꓫꓸ ꓠꓬꓲ ꓟꓲ ꓬꓲ-ꓡꓲ-ꓬ ꓟꓸ ꓟꓲ ꓠꓬ ꓣꓳ ꓢꓷꓸ ꓠꓽ ꓢꓷꓸ ꓔ ꓪꓳ ꓫꓵꓽ ꓠꓬꓲ ꓥꓳ꓿ ꓪꓴꓸ ꓡꓰ ꓥ ꓟꓲ ꓥꓪ ꓓꓵꓽ ꓙꓽ ꓠꓬꓲ ꓠꓬ ꓬꓲ-ꓡꓲ-ꓬ ꓟꓸ ꓟꓲ ꓕꓱ ꓟ ꓗꓪ ꓣꓳ ꓟꓽ ꓓꓵꓽ ꓙꓽ ꓛꓵꓽ ꓫꓵꓽ ꓖꓶ ꓠꓲ ꓢꓳ ꓟꓶ ꓓꓴ ꓙꓳˍ꓿ ꓪꓴꓸ ꓡꓰ ꓠꓲ ꓠꓬꓲꓸ ꓟꓲ ꓕꓱ ꓟ ꓔꓯ ꓟꓲ ꓠꓹ ꓟ ꓐꓱ ꓶ ꓠꓽ ꓠꓲ 1 ꓪ ꓔꓲ ꓕꓳ ꓶ 16 ꓕꓱ ꓬꓲ ꓟꓶꓽ ꓟ ꓗꓪ ꓖꓰ ꓡꓰ ꓥ꓿ 1 ꓪ ꓔꓲ ꓕꓳ ꓶ 16 ꓕꓱ ꓗꓪ ꓮ ꓕꓯ 1 ꓪ ꓔꓲ ꓕꓳ ꓶ ꓬꓲ ꓟꓶꓽ ꓟ ꓗꓪ ꓠꓽ ꓠꓲ ꓬꓲ-ꓡꓲ-ꓬ ꓮ ꓡꓲ ꓗꓪ ꓐꓰ ꓓꓳ ꓡ ꓟ ꓟꓽ ꓓꓳ ꓡ ꓧꓶꓸ ꓕꓯ ꓗꓪ ꓣꓳ ꓔꓯ ꓟꓸ ꓖꓶ ꓟ ꓙꓳ꓿ ꓬꓲ-ꓢꓷ-ꓡꓰ ꓪ ꓔꓲ ꓐꓶꓽ ꓫꓬ ꓐꓯ ꓢꓲ ꓠꓲ ꓪꓴꓸ ꓟ ꓥ꓾ ꓪꓴꓸ ꓟ 16 ꓕꓱ ꓟ꓾ 16 ꓕꓱ ꓟ ꓬꓲ ꓟꓶꓽ ꓗꓪ ꓬ-ꓦ ꓪ ꓔꓲ ꓐꓱ ꓫꓵꓽ ꓕꓲ ꓟ ꓙꓳ꓿ ꓕꓱ ꓟ ꓔꓯ ꓕꓲ ꓝꓲ ꓔ ꓥ꓾ ꓕꓱ ꓟ ꓣꓳ ꓕꓲ ꓢꓳ ꓠ ꓔ ꓬ-ꓦ ꓐꓱ ꓫꓵꓽ ꓥ꓿ ꓬ-ꓦ ꓪ ꓔꓲ ꓕꓲ ꓣꓳ ꓟ ꓠꓽ ꓠꓲ ꓬꓲ-ꓢꓷ-ꓡꓰ ꓖ ꓑꓳꓸ ꓕꓲ ꓕꓱ ꓟ ꓔꓯ ꓙꓵꓽ ꓢꓴ꓿ ꓮ ꓕꓯ ꓬꓲ-ꓢꓷ-ꓡꓰ ꓟꓵꓽ ꓬꓲ ꓙꓵꓽ ꓟ ꓣꓳ ꓕꓱ ꓡꓰ ꓐꓳ ꓥꓳ ꓐꓯ ꓕꓱ ꓟ ꓠꓽ ꓠꓲ ꓬꓲ ꓡꓳ ꓐꓱ ꓘꓶꓽ ꓟ ꓗ ꓬꓰ ꓥ꓿ ꓕꓱ ꓟ ꓬꓲ ꓡꓳ ꓐꓱ ꓘꓶꓽ ꓟ ꓕꓱ ꓗꓪ ꓠꓽ ꓠꓲ ꓖ-ꓡꓲ-ꓡꓲ ꓬꓲ ꓡꓳ ꓐꓱ ꓟ ꓕꓱ ꓗꓪ ꓙꓳ ꓙꓳ ꓖꓳ ꓡꓳ ꓟ ꓖꓳ ꓡꓳ ꓙꓬ ꓙꓳ ꓠꓽ ꓠꓲ ꓫꓵꓻ ꓬꓲ ꓡꓳ ꓐꓱ ꓟ ꓙꓳ ꓗ ꓬꓰ ꓥ꓿ ꓮ ꓕꓯ ꓕꓱ ꓟ ꓠꓽ ꓬꓲ ꓡꓳ ꓐꓱ ꓕꓲ ꓠꓬꓲ ꓟ ꓟ ꓠꓽ ꓠꓲ ꓟꓲ ꓠꓯ ꓔꓱꓹ ꓫꓵ ꓬꓲ ꓡꓳ ꓐꓱ ꓟ ꓙꓵꓽ ꓘꓪ ꓮ ꓡ 1200 ꓟꓯꓸ ꓛꓲ ꓕꓱ ꓟ ꓠꓽ ꓙꓳ ꓐꓳ ꓞꓰꓽ ꓥ꓿ ꓚꓪ ꓡꓳ ꓘꓳꓽ ꓗꓪ ꓢꓲ ꓠꓲ ꓬꓲꓻ ꓙꓬ ꓬꓲꓻ ꓢꓯꓸ ꓕꓱ ꓟ ꓙꓳ ꓥ꓿ ꓮꓸ ꓙꓬ ꓬꓲ ꓡꓳ ꓐꓱ ꓟ ꓔꓴ ꓗꓪ ꓡ ꓚꓰꓼ ꓐꓯ ꓠꓽ ꓞꓼ ꓐꓳ ꓣꓱꓽ ꓒꓬꓱꓼ ꓬꓰ ꓖꓴ꓿ ꓙꓱ ꓕꓲ ꓟ ꓟ ꓠꓽ ꓠꓲ ꓟꓲ ꓠꓯ ꓔꓱꓹ ꓫꓵ ꓬꓲ ꓡꓳ ꓐꓱ ꓟ ꓙꓵꓽ ꓘꓪ 1300 ꓑꓯ ꓚꓳ ꓑꓳ ꓞꓰꓽ ꓥ꓿ ꓮ ꓡ 400 ꓟꓯꓸ ꓛꓲ ꓞꓰꓽ ꓥ꓿ ꓳ ꓟ ꓔꓯ ꓠꓬꓲ ꓠꓹ ꓕꓯ ꓕꓱ ꓟ ꓙꓵꓽ ꓘꓪ ꓬꓲ ꓐꓶ ꓕꓱ ꓗꓪ ꓙꓳ ꓙꓳ ꓬꓯꓼ ꓬꓲ ꓓꓴ ꓟ 600 ꓑꓯ ꓛꓲ ꓕꓱ ꓡꓰ ꓬꓯꓼ ꓬꓰ ꓕꓽ ꓠꓽ ꓠꓲ ꓕꓱ ꓟ ꓠꓲ ꓞꓼ ꓐꓳ ꓬꓲ ꓡꓳ ꓐꓱ꓿ ꓮ ꓕꓯ ꓬꓲ-ꓢꓷ-ꓡꓰ ꓟꓵꓽ ꓕꓱ ꓟ ꓟꓳ-ꓫꓲ ꓐꓴ ꓦꓬꓼ ꓠꓬꓲ ꓗꓪ ꓠꓽ ꓠꓲ ꓬꓲ-ꓢꓷ-ꓡꓰ ꓟꓵꓽ ꓕꓱ ꓟ ꓙꓵꓸ ꓠꓽ ꓠꓲ ꓬꓲ ꓪꓽ ꓡꓯꓼ ꓒꓯꓹ ꓗꓪ ꓛꓲ ꓡꓳ ꓫꓵꓽ ꓥꓳ ꓫꓵꓽ꓿ ꓕꓲ ꓛꓳꓽ ꓠꓽ ꓠꓲ ꓟ-ꓠ-ꓢꓲ ꓐꓴ ꓖꓶ ꓔꓶ ꓐꓴ ꓬꓲ ꓪꓽ ꓫꓵꓽ ꓟ ꓕꓱ ꓗꓪ ꓕ ꓐꓽ ꓗꓪ ꓠꓬꓲ ꓮ ꓕꓯ ꓗꓳ ꓐꓽ ꓮꓸ ꓙꓰ ꓬꓲ ꓡꓳꓽ ꓐꓰ ꓘꓶꓽ ꓗꓪ ꓟ ꓠꓽ ꓠꓲ ꓞꓲ ꓪꓳꓼ ꓟ ꓕꓱ ꓗꓪ ꓟꓵꓽ ꓟ ꓐꓹ ꓪꓽ ꓦ꓿ ꓮ ꓕꓯ ꓓ-ꓪꓵ ꓪ ꓔꓲ ꓦꓬꓼ ꓠꓬꓲ ꓗꓪ ꓛꓲ ꓟ ꓠꓽ ꓠꓲ ꓕꓱ ꓗꓪ ꓓꓶꓽ ꓟ ꓠꓽ ꓠꓲ ꓟꓽ ꓐꓱ ꓡꓯꓽ ꓘꓪ ꓢꓲ꓿ ꓓ-ꓪꓵ ꓪ ꓔꓲ ꓗꓸ ꓠꓯꓸ ꓢꓲ ꓗꓪ ꓠꓽ ꓠꓲ ꓕꓱ ꓗꓪ ꓙꓱ-ꓣꓴ-ꓢ-ꓡꓱ ꓡꓳ ꓒꓱ ꓕꓱ ꓟ ꓬꓲ ꓙꓱ-ꓡꓱ-ꓘꓳ ꓡꓳ ꓒꓱ ꓟ ꓙꓳ ꓬꓲ ꓟꓲ ꓟ ꓟꓽ ꓐꓳ ꓠꓬꓲ ꓥ꓿ ꓖꓽ ꓑꓳꓸ ꓕꓲ ꓐꓶꓽ ꓟ ꓞꓲ ꓪꓳꓼ ꓟ ꓕꓱ ꓡꓰ ꓐꓹ ꓬꓲ ꓪ꓾ ꓒꓯꓽ ꓖꓰ ꓪ꓾ ꓬꓲ ꓗꓪ ꓗꓪ ꓡꓰ ꓪ꓿ ꓬꓲ ꓗꓪ ꓗꓪ ꓡꓰ ꓕꓯ ꓙꓳ ꓑꓳꓸ ꓕꓲ ꓕꓱ ꓟ ꓠꓽ ꓠꓲ ꓬꓴ-ꓔ ꓟꓵꓽ ꓐꓰ ꓕꓲ ꓕꓲ ꓗꓴ ꓟ ꓗꓪ ꓠꓽ ꓠꓲ ꓐꓲ-ꓠꓬ-ꓟꓲ ꓟꓵꓽ ꓥ꓿ ꓕꓱ ꓟ ꓙꓵꓻ ꓟ ꓠꓽ ꓠꓲ ꓬꓴ-ꓔ ꓕꓲ ꓪꓳꓼ ꓟ ꓟꓵꓽ ꓐꓯ ꓢꓲ ꓕꓱ ꓡꓰ ꓐꓯ ꓪ꓿ ꓠꓱꓸ ꓐꓯꓼ ꓟꓵꓽ ꓖꓶ ꓚꓰꓼ ꓠꓽ ꓚꓰꓼ ꓥ ꓟꓲ ꓟꓲꓽ ꓟꓲꓽ ꓟ ꓠꓬ ꓞꓲ ꓪꓳꓼ ꓟ ꓠꓬ ꓖꓽ ꓑꓳꓸ ꓖꓰ꓿ ꓕꓲ ꓔꓯ ꓛꓳꓽ ꓟ ꓕꓯ ꓮꓽ ꓘꓶꓸ ꓟꓽ ꓐꓯ ꓬꓳ꓿ ꓕꓲ ꓔꓯ ꓛꓳꓽ ꓟ ꓠꓬ ꓢꓳ-ꓡꓳ-ꓟꓳ ꓪ ꓔꓲ ꓦꓬꓼ ꓠꓬꓲ ꓡꓳꓹ ꓬꓲ ꓕꓽ ꓠꓽ ꓠꓲ ꓖꓳ ꓛꓱꓽ ꓟ ꓮꓽ ꓘꓶꓸ ꓔꓲ ꓠꓽ ꓠꓲ ꓟꓽ ꓚ ꓡ ꓐꓷ꓿ ꓟꓲꓽ ꓟꓲꓽ ꓟ ꓕꓲ ꓔꓯ ꓛꓳꓽ ꓟ ꓔꓯ ꓡꓰ ꓟꓵꓽ ꓟ ꓠꓽ ꓠꓲ ꓬꓲ-ꓢꓷ-ꓡꓰ ꓟꓵꓽ ꓟ ꓕꓱ ꓡꓰ ꓗꓷ ꓡꓰ ꓪ꓿ ꓮ ꓕꓯ ꓠꓬꓲꓸ ꓟꓲ ꓣꓳ ꓢꓳ ꓠꓹ ꓟ ꓟꓸ ꓟꓲ ꓕꓱ ꓟ ꓠꓽ ꓠꓲ ꓕꓲ ꓖꓽ ꓑꓳꓸ ꓕꓲ ꓕꓱ ꓟ ꓞꓲ ꓪꓳꓼ ꓟ ꓬꓲ ꓪꓽ ꓪ ꓔꓲ ꓡꓳ ꓒꓱ ꓠꓽ ꓠꓲ ꓢ-ꓟ-ꓡꓲ ꓡꓳ ꓒꓱ꓿ ꓙꓳ ꓑꓳꓸ ꓕꓲ ꓟ ꓟ ꓠꓽ ꓠꓲ ꓙꓱ-ꓣꓴ-ꓢ-ꓡꓱ ꓕꓱ ꓡꓰ ꓥ꓿ ꓮ ꓕꓯ ꓙꓳ ꓑꓳꓸ ꓕꓲ ꓕꓱ ꓗꓪ ꓪꓴ-ꓢ ꓠꓲ ꓟꓷꓽ ꓠꓷꓹ ꓝꓸ ꓢꓴ ꓝꓲˍ ꓟ ꓖꓶ ꓮꓽ ꓟꓯꓹ ꓝꓲ ꓔ꓿ ꓙꓳ ꓑꓳꓸ ꓕꓲ ꓕꓱ ꓟ ꓪꓴꓸ ꓡꓰ ꓖꓶ ꓣꓳ ꓘꓶꓽ ꓫꓵꓽ ꓡꓱ ꓗꓪ ꓮꓽ ꓟꓯꓹ ꓢꓳ ꓟꓶ ꓓꓴ ꓙꓳ ꓓꓴ ꓟ ꓠꓽ ꓠꓲ ꓖꓽ ꓑꓳꓸ ꓞꓲ ꓪꓳꓼ ꓕꓱ ꓟ ꓮꓽ ꓘꓶꓸ ꓟꓸ ꓟꓽ ꓠ ꓟ ꓞꓲ ꓪꓳꓼ ꓥꓳ꓿ ꓮ ꓡꓲ ꓟ ꓡꓰ ꓠꓲ ꓪꓴ-ꓢ ꓔꓯ ꓒꓳꓹ ꓔꓳ ꓠꓲꓽ ꓐꓬꓱꓽ ꓢꓲ ꓐꓬꓱꓽ ꓔꓯ ꓒꓳꓹ ꓬꓲꓼ ꓙꓰ ꓪꓴꓸ ꓡꓰ ꓬꓰˍ ꓟ ꓬꓲ ꓙꓵꓹ ꓕꓲ ꓟ ꓥ꓿ ꓖꓳ ꓡꓱ ꓗꓷ ꓡꓰ ꓕꓯ ꓪꓴ-ꓢ ꓠꓬ ꓟꓷꓽ ꓠꓷꓹ ꓝꓸ ꓢꓴ ꓠꓬ ꓟꓽ ꓠꓽ ꓠꓽ ꓟꓽ ꓠꓽ ꓠꓽ ꓝꓲ ꓖꓶ꓾ ꓟꓽ ꓠꓽ ꓠꓽ ꓝꓲ ꓖꓶ꓿ ꓗꓸ ꓠꓯꓸ ꓬꓰ-ꓢꓴ ꓠꓬ ꓡꓰ ꓐꓯˍ ꓙꓱ-ꓣꓴ-ꓢ-ꓡꓱ ꓔꓯ ꓖꓶ ꓐꓯˍ ꓥꓳ꓿ ꓪꓴꓸ ꓡꓰ ꓟꓲ ꓬꓲ-ꓢꓷ-ꓡꓰ ꓮꓽ ꓙꓵ ꓔꓯ ꓐꓯ ꓠꓲꓹ ꓫꓵˍ ꓓꓴ ꓟ ꓠꓽ ꓠꓲ ꓙꓱ-ꓣꓴ-ꓢ-ꓡꓱ ꓙꓱ-ꓣꓴ-ꓢ-ꓡꓱ ꓟꓷꓽ ꓠꓷꓹ ꓝꓸ ꓒ ꓔꓯ ꓢꓰꓼ ꓢꓴ ꓕꓲ ꓜꓴꓻ ꓟ ꓥꓪ ꓠꓬ ꓠꓴ ꓪꓽ ꓔꓯ ꓮꓽ ꓟꓯꓸ ꓧꓪꓸ ꓪꓴꓸ ꓠꓬꓲ ꓫꓵꓽ ꓠꓴ ꓪꓽ ꓠ ꓠꓹ ꓟꓽ ꓫꓴ꓿ ꓮꓽ ꓟꓯꓸ ꓧꓪꓸ ꓥꓪ ꓡ ꓞꓳ ꓝꓲ ꓩꓴ ꓡꓳ ꓫꓵꓽ ꓠꓴ ꓪꓽ ꓟꓽ ꓘꓳ ꓣꓴ꓿ ꓠꓲꓹ ꓟ ꓩꓴ ꓢꓲ ꓠꓲ ꓠꓴ ꓪꓽ ꓠꓬ ꓒꓳꓹ ꓔꓳˍ ꓟ ꓠꓬ ꓮ ꓟ ꓠꓬ ꓠꓴ ꓪꓽ ꓔꓯ ꓐꓯ ꓟꓴ ꓦꓬꓼ ꓠꓬꓲ ꓛꓲ ꓡ ꓓꓴ ꓬꓰ ꓪ ꓐꓯ ꓖꓶˍ ꓥ꓿ ꓮꓸ ꓫꓵ ꓔꓯ ꓐꓯˍ ꓥ ꓐꓯ ꓕꓯ ꓮ ꓟꓶ ꓠꓬꓲꓸ ꓟꓲ ꓣꓳ ꓢꓳ ꓠ ꓔ ꓓꓴ ꓟ ꓟꓸ ꓟꓲ ꓟ ꓗꓪ ꓕꓲ ꓗꓪ ꓡ꓿ ꓬꓲ ꓪꓽ ꓠꓬ ꓠꓲꓽ ꓤ ꓩꓴ ꓤ ꓔꓯ ꓪꓴꓸ ꓓꓵ ꓕꓱꓼ ꓢꓴ ꓟ ꓮꓽ ꓘꓶꓸ ꓕꓱ ꓡꓰ ꓟꓬꓽ ꓡꓰ ꓟ ꓠꓯꓸꓼ ꓗꓪ ꓪꓴ-ꓢ ꓠꓬ ꓟꓷꓽ ꓠꓷꓹ ꓝꓸ ꓒ ꓝꓲ ꓩꓴ ꓡ ꓢꓲ ꓠꓲ ꓬꓲ ꓪꓽ ꓗꓳ ꓡꓳ ꓗꓪ ꓖꓽ ꓑꓳꓸ ꓕꓲ ꓕꓱ ꓢꓴ ꓓꓯ ꓟꓽ ꓙꓳ ꓑꓳꓸ ꓕꓲ ꓕꓱ ꓟ ꓔꓯ ꓠꓽ ꓬꓲ-ꓡꓲ-ꓬ ꓖꓶ ꓖꓪ ꓖꓬ ꓖꓶ ꓟꓽ ꓐꓯ꓿ ꓬꓲ-ꓡꓲ-ꓫꓸ ꓥ ꓟꓲ ꓗꓸ ꓓꓰ ꓖꓼ ꓢꓴ ꓟ ꓖꓶ ꓕꓱ ꓗꓪ ꓟꓽ ꓡ꓿ ꓡ ꓥ ꓟꓲ ꓕꓲ ꓕꓲ ꓟꓵꓽ ꓢꓴ ꓔꓯ ꓟꓽ ꓟꓸ ꓦꓲ ꓔ꓿ ꓟꓬꓽ ꓠꓬꓲ ꓟ ꓕꓱ ꓖꓽ ꓑꓳꓸ ꓕꓲ ꓢꓲ ꓪꓴꓽ ꓟ ꓔꓯ ꓪꓴꓸ ꓟ ꓔꓯ ꓡꓰ ꓟꓬꓽ ꓟꓬꓽ ꓪꓴ-ꓢ ꓠꓲ ꓬꓲ ꓪꓽ ꓔꓯ ꓟꓸ ꓘꓪ ꓛꓲ ꓡ ꓠꓹ ꓟ ꓐꓱ ꓶ ꓝꓲ ꓔ ꓟ ꓟꓷꓽ ꓠꓷꓹ ꓝꓸ ꓒ ꓬꓲ-ꓡꓲ-ꓬ ꓕꓲ ꓣꓳ ꓕꓱ ꓡꓱ ꓥ ꓪ꓿ ꓪꓴꓸ ꓡꓰ ꓠꓬꓲ ꓠꓬꓲ ꓟꓲ ꓣꓳ ꓢꓳ ꓠꓲꓹ ꓫꓵˍ ꓟ ꓠꓽ ꓠꓲ ꓬꓲ-ꓡꓲ-ꓬ ꓟꓸ ꓟꓲ ꓕꓱ ꓟ ꓔꓯ ꓢꓳ ꓢꓲ ꓠꓲ ꓪꓴꓸ ꓔꓴˍ ꓟ ꓠꓬ ꓕꓲ ꓪ ꓔꓲ ꓕꓳ ꓶ 17 ꓕꓱ 1 ꓝꓲꓸ ꓗꓪ ꓐꓰ ꓖꓳ ꓑꓳꓸ ꓕꓱ ꓡꓱ ꓥ ꓪ꓿ ꓡꓳꓹ ꓬꓰ ꓗꓪ ꓛꓲ ꓥꓳ ꓠꓬꓲꓽ ꓪ ꓔꓲ ꓕꓳ ꓶ ꓥ꓿ ꓬꓲ ꓟꓶꓽ ꓬꓲ ꓔꓯ ꓐꓳ ꓡꓳꓹ ꓬꓰ ꓓꓴ ꓟ ꓠꓯꓼ ꓠꓲ ꓠꓬꓲꓽ ꓪ ꓔꓲ ꓕꓳ ꓶ 1 ꓕꓱ ꓟꓽ ꓥ꓿ ꓮꓽ ꓞꓲ ꓞꓲ ꓡꓳꓹ ꓬꓰ ꓟ ꓠꓬ 2 ꓕꓱ ꓕꓱ ꓟ ꓗꓪ ꓡꓳꓹ ꓬꓰ ꓓꓴ ꓟ ꓥ ꓪ꓿ 2 ꓕꓱ ꓗꓪ ꓥ꓿ ꓬꓲ ꓔꓯ ꓟꓴꓽ ꓗꓪ ꓗꓪ ꓧꓳꓽ ꓓꓯ ꓬꓰ ꓟ ꓗꓪ ꓛꓲ ꓠꓬꓲꓸ ꓟꓲ ꓣꓳ ꓕꓱ ꓟ ꓕꓱ ꓗꓪ ꓛꓲ ꓢꓳ ꓟꓶ ꓠꓹ ꓟ ꓠꓽ ꓠꓲ ꓮꓽ ꓡ ꓟꓽ ꓑꓲ ꓡ ꓡꓰ ꓟꓽ ꓢꓷ꓿ ꓪꓴꓸ ꓡꓰ ꓥ ꓟꓲ ꓕꓲ ꓪ ꓔꓲ ꓕꓳ 17 ꓕꓱ ꓗꓪ ꓐꓰ ꓖꓳ ꓑꓳꓸ ꓬꓲ ꓔꓯ ꓔꓳꓹ ꓜꓳꓽ ꓓꓴ ꓟ ꓐꓰ ꓠꓬꓲꓸ ꓟꓲ ꓣꓳ ꓐꓱ ꓢꓳ ꓟꓶ ꓓꓴ ꓮꓸ ꓫꓵ ꓙꓳ꓿ ꓘꓶꓽ ꓫꓵꓽ ꓡꓱ ꓕꓱ ꓟ ꓣꓳ ꓔ ꓔꓬ ꓫꓵꓽ ꓗꓴꓸ ꓙꓲꓽ ꓙꓳ꓿ ꓐꓯ ꓟ ꓕꓱ ꓟ ꓔꓯ ꓠ ꓠꓬꓲ ꓢꓴ ꓖꓶ ꓙꓳ꓿ ꓘꓶꓽ ꓫꓵꓽ ꓡꓱ ꓢꓴ ꓟꓽ ꓛꓲ ꓐꓯ ꓢꓴ ꓖꓶ ꓙꓳ꓿ ꓮꓸ ꓫꓵ ꓑꓶꓸ ꓓꓴ ꓪꓴꓸ ꓟ ꓘꓶꓽ ꓫꓵꓽ ꓡꓱ ꓐꓯ ꓢꓯꓸ ꓐꓯ ꓫꓵ꓿ ꓪꓴꓸ ꓡꓰ ꓠꓲ ꓠꓴ ꓪꓽ ꓖꓳ ꓟ ꓔꓯ ꓟꓽ ꓓꓵꓽ ꓙꓽ ꓠꓹ ꓟ ꓐꓱ ꓶ ꓠꓽ ꓠꓲ ꓕꓲ ꓘꓳ ꓡꓱ ꓕꓳ ꓕꓳ ꓥ ꓕꓲ ꓡꓱ ꓕꓲ ꓡꓱ 10 ꓕꓱ ꓥ 10 ꓕꓱ 6 ꓝꓲꓸ ꓐꓰ 11 ꓝꓲꓸ ꓗꓪ꓾ ꓣꓳ-ꓟ ꓕꓳ ꓶ 15 ꓕꓱ 4 ꓝꓲꓸ ꓗꓪ ꓥ꓿ ꓕꓱ ꓟ 15 ꓕꓱ ꓥ꓿ ꓕꓲ ꓠꓬꓲ ꓟ ꓟ ꓔꓯ ꓕꓲ ꓕꓶꓻ ꓛꓳꓽ ꓠꓬꓲ ꓡꓯ ꓮꓸ ꓫꓵ ꓑꓶꓸ ꓓꓴ ꓐꓯ ꓕꓯ ꓞꓳ ꓤ ꓕꓲ ꓐꓱ ꓠꓽ ꓠꓲ ꓐꓯ ꓠꓴ ꓟ ꓠꓽ ꓠꓲ ꓣꓳ ꓮ ꓖꓯ ꓣꓱꓽ ꓛꓰ ꓦꓬꓼ ꓠꓬꓲ ꓘꓴ ꓜꓲ ꓞꓳ ꓐꓯ ꓢꓯꓸ ꓣꓳ ꓠꓽ ꓠꓲ ꓘꓶꓽ ꓫꓵꓽ ꓡꓱ ꓠꓽ ꓠꓲ ꓕꓱ ꓟ ꓣꓳ ꓐꓱ ꓶ ꓢꓳ ꓟꓶ ꓓꓴ ꓟꓽ ꓙꓳ꓿ ꓕꓱ ꓡꓱ ꓐꓯ ꓢꓴ ꓖꓶ ꓧꓪ ꓙꓳ ꓟꓽ ꓢꓷꓸ ꓠꓲ ꓕꓲ ꓘꓳ ꓡꓱ ꓕꓳ ꓕꓳ ꓶ 10 ꓕꓱ ꓟ ꓗꓪ ꓕꓱ ꓡꓱ ꓐꓯ꓾ 10 ꓕꓱ ꓟ 6 ꓝꓲꓸ ꓗꓪ ꓕꓱ ꓡꓱ ꓐꓯ꓿ ꓕꓱ ꓟ ꓬꓲ-ꓢꓷ-ꓡꓰ ꓐꓴ ꓮ ꓡꓲ ꓪꓴ-ꓢ ꓔꓯ ꓒꓳꓹ ꓔꓳꓹˍ ꓟ ꓐꓰ ꓪꓴ-ꓢ ꓠꓲ ꓮ ꓡꓲ ꓟꓸ ꓓꓴ ꓟ ꓬꓲ ꓤ ꓠꓬꓲꓽ ꓖꓳ ꓟ ꓥꓳ꓿ ꓪꓴꓸ ꓡꓰ ꓟꓲ ꓠꓬꓲꓸ ꓟꓲ ꓟꓸ ꓟꓲ ꓝꓲ ꓓꓴ ꓓꓴ ꓤ ꓕꓲ ꓛꓳꓼ ꓝꓲ ꓟ ꓡꓰ ꓐꓯ ꓠꓲ ꓕꓱ ꓟꓬ ꓫꓵꓽ ꓠꓬ ꓬꓲ ꓪꓽ ꓬꓰ ꓗꓷ ꓟ ꓡꓰ ꓐꓰ ꓣꓳ ꓠꓬ ꓟꓽ ꓙꓲ ꓟ ꓔꓯ ꓟꓽ ꓠꓲꓹ ꓦꓯꓸ ꓠꓹ ꓟ ꓢꓳꓸ ꓓꓴ ꓔꓯ ꓐꓬꓱꓽ ꓥ ꓡꓳ꓿ ꓢꓳꓸ ꓓꓴ ꓔꓯ ꓐꓬꓱꓽ ꓥ ꓡꓳ꓿ ꓘꓶꓽ ꓫꓵꓽ ꓡꓱ ꓗꓪ ꓐ ꓔꓳꓹ ꓜꓳꓽ ꓟ ꓟꓸ ꓟꓲ ꓮꓽ ꓙꓵ ꓐꓴ ꓠꓴ ꓟ ꓠꓬ ꓣꓳ ꓢꓳꓸ ꓓꓴ ꓔꓯ ꓐꓬꓱꓽ ꓟꓽ ꓬꓰ ꓓꓴ ꓗꓷ ꓔꓯ ꓐꓬꓱꓽ ꓙꓳ꓿ ꓬꓰ ꓠ ꓔꓳꓸ ꓫꓵꓽ ꓔꓯ ꓐꓬꓱꓽ ꓗꓷ ꓙꓳ꓿ ꓕꓱ ꓟ ꓠꓬ ꓪꓴ-ꓢ ꓠꓲꓹ ꓡꓶꓽ ꓟꓽ ꓥ ꓓꓴ ꓟ ꓟꓳꓻ ꓡ ꓥ ꓟꓽ ꓢꓯꓸ ꓟꓽ ꓙꓲ ꓟ ꓬꓰ ꓕꓽ ꓪꓴꓸ ꓟ ꓣꓳ ꓔꓯ ꓓꓴ ꓟꓽ ꓥ꓿ ꓕꓽ ꓬꓰ ꓥ ꓐꓯ ꓓꓴ ꓟ ꓬꓲ ꓪꓽ ꓬꓰ ꓕꓯ ꓬꓲ ꓪꓽ ꓕꓯ ꓡꓰ ꓗꓷ ꓡꓰ ꓐꓯ ꓟ ꓣꓳ ꓢꓳ ꓟꓶ ꓓꓴ ꓙꓳ꓿ ꓝꓮꓲ 11 ꓝꓲꓸ ꓗꓪ ꓕꓱ ꓡꓱ ꓐꓯ ꓬꓲ ꓪꓽ ꓔꓯ ꓕꓱ ꓟꓬ ꓫꓵꓽ ꓗꓷ ꓡꓰꓳ ꓐꓰ ꓐꓳ ꓔ ꓟ ꓠꓬ ꓣꓳ ꓧꓪꓸ ꓛꓲꓽ ꓓꓴ ꓐꓰ ꓡ ꓠꓹ ꓟ ꓤꓶꓻ ꓥ ꓕ ꓑꓳꓸ ꓐꓱ ꓶ ꓙꓳ ꓗꓽ ꓖꓶ ꓓꓴ ꓥ ꓡꓳ꓿ ꓡ ꓠꓹ ꓟ ꓤꓶꓻ ꓥ ꓕ ꓑꓳꓸ ꓐꓱ ꓶ ꓙꓳ ꓗꓽ ꓖꓶ ꓓꓴ ꓥ꓿ ꓮꓽ ꓠꓱ ꓢꓴ ꓐꓱ ꓶ ꓓꓰꓽ ꓐꓳ ꓦ ꓛꓲ ꓫꓬꓹ ꓟꓽ ꓥ ꓙꓳ꓿ ꓒꓳ-ꓡꓳ ꓠꓲ ꓘꓳ-ꓡꓲ-ꓕꓴ ꓗꓪ ꓐꓯ ꓓꓴ ꓟ ꓠꓽ ꓠꓲ ꓬꓲ-ꓢꓷ-ꓡꓰ ꓚ ꓟꓲꓽ ꓥ ꓠꓬ ꓬꓲ ꓚꓰꓸ ꓪꓴꓸ ꓕꓳ ꓗꓪ ꓚꓳ ꓕ ꓑꓳꓸ ꓡꓳꓹ ꓬꓰ ꓗꓪ ꓛꓲ ꓐ ꓬꓲ ꓪꓽ ꓔꓯ ꓔꓳ ꓜꓳꓽ ꓔꓳ ꓜꓳꓽ ꓓꓴ ꓟ ꓙꓵꓻ ꓫꓵꓽ ꓟꓽ ꓙꓵꓻ ꓫꓵꓽ ꓪꓴ-ꓢ ꓶꓼ ꓤ ꓫꓱꓹ ꓤ ꓖꓶ ꓫꓵꓽ ꓟꓽ ꓖꓶ ꓫꓵꓽ ꓟꓸ ꓙꓽ ꓫꓵꓽ ꓮꓽ ꓙꓵ ꓠꓽ ꓠꓲ ꓣꓳ ꓐꓱ ꓶ ꓢꓳ ꓓꓴ ꓥ ꓠꓬ ꓙꓳ ꓗꓽ ꓖꓶ ꓓꓴ ꓖꓳ ꓡꓱ ꓥ ꓪ꓿ ꓡ ꓠꓹ ꓟ ꓤꓶꓻ ꓥ ꓕ ꓑꓳꓸ ꓐꓱ ꓶ ꓙꓳ ꓗꓽ ꓖꓶ ꓓꓴ ꓥ ꓡꓳ꓿ ꓣꓳ ꓔꓯ ꓐꓱ ꓫꓵꓽ ꓥꓳ ꓕꓱ ꓟ ꓣꓳ ꓖꓳ ꓗꓪ ꓕꓱ ꓞꓹ ꓥꓳ꓿ ꓡ ꓠꓹ ꓟ ꓤꓶꓻ ꓗꓪ ꓣꓳ ꓮ ꓟꓶ ꓟ ꓤꓶꓻ ꓗꓪ ꓛꓲ ꓡꓳ ꓡꓯ ꓖꓯ ꓣꓳ ꓐꓱ ꓶ ꓥ ꓪ꓿ ꓮ ꓕꓯ ꓕꓲ ꓝꓲꓸ ꓡ ꓢꓲ ꓠꓲ ꓣꓳ-ꓟ ꓕꓳ 15 ꓕꓱ 4 ꓝꓲꓸ ꓗꓪ ꓖꓶ ꓕꓱ ꓡꓱ ꓕꓲ ꓟ ꓐꓯˍ꓿ 15 ꓕꓱ 4 ꓝꓲꓸ ꓗꓪ ꓕꓱ ꓡꓱ ꓐꓯˍ꓿ ꓮꓽ ꓠꓱ ꓕꓯ ꓢꓲꓽ ꓫꓬ ꓕꓳ ꓶ ꓗꓪ ꓐꓳ ꓔ ꓟ ꓮꓸ ꓫꓵˍ ꓟꓲ ꓣꓳ ꓔꓯ ꓟꓸ ꓠꓹ ꓟ ꓐꓳ ꓔ ꓟ ꓥ ꓢꓲ ꓜꓲꓽ ꓘꓴˍ ꓟ ꓐꓰ ꓠꓲꓹ ꓗꓴꓸ ꓖꓶˍ ꓟ ꓗꓪ ꓐꓰ ꓣꓳ ꓥꓳ ꓡꓳꓸ ꓓꓴ ꓟꓶ ꓠꓹ ꓟ ꓥ ꓡꓳ꓿ ꓣꓳ ꓥꓳ ꓡꓳꓸ ꓓꓴ ꓟꓶ ꓠꓹ ꓟ ꓣꓳ ꓔꓯ ꓠꓲꓹ ꓟ ꓗꓴꓸ ꓖꓶ ꓠꓹ ꓟ ꓝꓮꓲ ꓣꓳ ꓔꓯ ꓜꓲꓽ ꓘꓴˍ ꓟ ꓗꓪ ꓜꓲꓽ ꓡꓳꓹ ꓬꓲ ꓐ ꓡ ꓠꓹ ꓟ ꓐꓱ ꓶ ꓢꓲꓽ ꓫꓬ ꓕꓳ ꓘꓶꓽ ꓫꓵꓽ ꓡꓱ ꓗꓪ ꓐꓳ ꓔ ꓟ ꓮꓽ ꓙꓵ ꓠꓬ ꓣꓳ ꓐꓱ ꓶ ꓪꓴꓸ ꓡꓰ ꓐꓳ ꓔ ꓓꓴ ꓟ ꓥ ꓐꓯˍ꓿ ꓘꓶꓽ ꓫꓵꓽ ꓡꓱ ꓗꓪ ꓙꓳˍ ꓓꓴ ꓟ ꓮꓽ ꓙꓵ ꓠꓬ ꓕꓱ ꓡꓱ ꓥ ꓕꓱ ꓡꓱ ꓐꓯ ꓔ ꓥ꓿ ꓪꓴꓸ ꓡꓰ ꓠꓲ ꓕꓱ ꓟ ꓔꓯ ꓣꓳ ꓔꓱꓹ ꓠꓬꓲ ꓕꓯ ꓠꓬ ꓘꓶꓽ ꓫꓵꓽ ꓡꓱ ꓗꓪ ꓙꓳ ꓔ ꓓꓴ ꓟ ꓠꓽ ꓠꓲ ꓣꓳ ꓐꓱ ꓶ ꓢꓪꓸ ꓟ ꓙꓲˍ ꓟ ꓮꓸ ꓫꓵ ꓥ꓿ ꓥ ꓠꓬ ꓣꓳ ꓐꓱ ꓶ ꓕꓽ ꓬꓰ ꓐꓯ ꓢꓲ ꓙꓳ ꓗꓽ ꓖꓶ ꓓꓴ ꓮꓸ ꓫꓵ ꓙꓳˍ ꓐꓯˍ ꓟ ꓕꓱ ꓟ ꓔꓯ ꓣꓳ ꓢꓷꓸ ꓠꓹ ꓟ ꓥ ꓪ ꓐꓯˍ ꓟ꓿ ꓪꓴꓸ ꓡꓰ ꓠꓬ ꓢꓳ ꓐꓯ ꓔ ꓟ ꓕꓲ ꓪ ꓔꓲ ꓕꓳ ꓶ 16 ꓕꓱ 1 ꓟꓶꓽ ꓗꓪ ꓕꓱ ꓡꓰ ꓐꓯˍ꓿ ꓬ-ꓦ ꓪ ꓔꓲ ꓣꓱꓽˍ ꓟ ꓦꓬꓼ ꓠꓬꓲ ꓗꓪ ꓐꓰ ꓐꓱ-ꓕꓷ-ꓡꓲ ꓢꓴ ꓡꓰ ꓦꓲ-ꓡꓶ ꓡꓰ ꓙꓱ-ꓡꓲ-ꓘꓳ ꓡꓳ ꓒꓱ ꓔꓯ ꓫꓬꓹ ꓜꓶꓻ ꓔ ꓡꓳ꓿ ꓬꓰ ꓧꓳꓽ ꓘꓪ ꓡꓰ ꓠꓴ ꓠꓶ ꓬꓲ ꓤ ꓬꓳ-ꓫꓴ ꓗꓪ ꓐꓰ ꓐꓯ ꓗꓷ ꓟ ꓡꓰ ꓐꓰ ꓦꓲ-ꓡꓶ ꓐꓰ ꓙꓱ-ꓡꓲ-ꓘꓳ ꓡꓳ ꓒꓱ ꓜꓶꓻ ꓕꓯ ꓬꓲ ꓤ ꓪꓴꓽ ꓮ-ꓐꓱ-ꓣꓴ ꓟꓶ ꓫꓵꓻ ꓢꓲ ꓡꓳ ꓒꓱ ꓗꓹ ꓘꓶꓽ ꓢꓯꓹ ꓕꓯ ꓬꓲ ꓤ ꓓꓰ ꓫꓱ ꓗꓴ ꓐꓶ ꓫꓵꓻ ꓡꓳ ꓐꓯ꓿ ꓬꓲ-ꓢꓷ-ꓡꓰ ꓪ ꓔꓲ ꓬꓹ-ꓦ ꓟꓸ ꓟꓲ ꓕꓱ ꓟ ꓗꓪ ꓬꓲ ꓟꓶꓽ ꓕꓲ ꓝꓲꓸ ꓟ ꓗꓪ 33 ꓝꓲꓸ ꓟ ꓔꓯ ꓡꓽ ꓢꓲ ꓪꓯꓼ ꓠꓲ ꓮꓽ ꓞꓳ ꓟ ꓠꓯꓼ ꓠꓲ ꓙꓱ-ꓡꓲ-ꓘꓳ ꓡꓳ ꓒꓱ ꓔꓯ ꓟꓳꓸ ꓟ ꓗꓪ ꓥ ꓐꓷ꓿ 29 ꓝꓲꓸ ꓗꓪ ꓪꓯꓼ ꓠꓲ ꓬꓹ-ꓦ ꓪ ꓔꓲ ꓟ 33 ꓝꓲꓸ ꓗꓪ ꓛꓲ ꓬꓹ-ꓢ ꓬꓴ-ꓔ ꓪ ꓔꓲ ꓣꓳ ꓟ 38 ꓘꓳꓼ ꓕꓲ ꓘꓳꓼ ꓗꓪ ꓳ-ꓟꓲ-ꓬ ꓬꓲ ꓤ ꓬꓹ-ꓦ ꓠꓬ ꓬꓲ-ꓢꓷ-ꓡꓰ ꓪ ꓔꓲ ꓣꓱꓽ ꓪꓴꓸ ꓔꓴ ꓢꓲ ꓢ-ꓟ-ꓡꓲ ꓗꓪ ꓪ ꓔꓲ 22 ꓘꓳꓼ ꓣꓱꓽ ꓡꓳ꓿ ꓢ-ꓟ-ꓡꓲ ꓗꓪ ꓕꓱ ꓟ ꓥ ꓢ-ꓟ-ꓡꓲ ꓗꓪ 22 ꓘꓳꓼ ꓜꓱꓽ ꓥ ꓪ ꓔꓲ ꓜꓱꓽ ꓟ ꓬꓹ-ꓦ ꓪ ꓔꓲ ꓕꓱ ꓟ ꓧꓶꓸ ꓕꓯ ꓟ ꓘꓶꓽ ꓫꓵꓽ ꓕꓳ ꓶ ꓣꓳ ꓔꓯ ꓜꓱꓽ ꓓꓴ ꓟ ꓠꓽ ꓠꓲ ꓮꓯ ꓧꓶ ꓐꓶ ꓐꓯ ꓥ ꓬꓹ-ꓦ ꓕꓱ ꓟ ꓔꓯ ꓮꓯ ꓧꓶ ꓐꓶ ꓬꓲ ꓟꓲ ꓟ ꓡꓶꓸ ꓗꓷ ꓟ ꓒꓶꓸ ꓓꓴ ꓥꓪ ꓠꓬ ꓮꓯ ꓧꓶ ꓐꓶ ꓐꓯ ꓚꓬꓹ ꓪꓴ ꓫꓵꓽ꓿ ꓪꓴꓸ ꓡꓰ ꓖꓶ ꓬꓹ-ꓦ ꓐꓯ ꓖꓶ ꓠꓲ ꓬꓹ-ꓦ ꓐꓯ ꓖꓶ ꓟꓽ ꓧ ꓐꓯ ꓖꓶ ꓐꓯ ꓠꓸ ꓥꓳ ꓕꓲ ꓟꓽ ꓟ ꓠꓬ ꓟꓽ ꓧ ꓔꓶ ꓟꓽ ꓔꓲ ꓥꓳ ꓬꓲ ꓠꓽ ꓠꓲ ꓥ ꓟꓽ ꓙꓲ ꓟ 22 ꓘꓳꓼ ꓣꓱꓽ ꓥ ꓐꓯ꓿ ꓬꓲ ꓠꓬ ꓬꓲ ꓧꓶꓸ ꓕꓯ ꓗꓪ ꓪ ꓔꓲ ꓣꓱꓽ ꓗꓳꓸ ꓗꓷ ꓢꓴ ꓐꓴ ꓢꓲ ꓟꓽ ꓞꓲ ꓥ꓿ ꓬꓲ ꓟꓲꓽ ꓕꓯ ꓗꓪ ꓪ ꓔꓲ ꓜꓱꓽ ꓢꓴ ꓕꓶ ꓮꓸ ꓙꓵ ꓟ ꓔ ꓠꓬꓲ ꓕꓽ ꓬꓲ ꓪꓽ ꓢꓲ ꓟꓽ ꓞꓲ ꓬꓯꓼ ꓧꓳꓽ ꓘꓪ ꓒꓬꓱꓽ ꓕꓯ ꓗꓪ ꓥꓶˍ ꓟ ꓬꓰˍ ꓡꓳ꓿ ꓮꓽ ꓘꓶꓸ ꓟꓽ ꓙꓲ ꓟ ꓪ ꓔꓲ ꓕꓲ ꓣꓳ ꓥ ꓕꓱ ꓡꓰ ꓐꓯ꓿ ꓬꓹ-ꓦ ꓠꓬ ꓙꓱ ꓣꓳ ꓐꓳ ꓕꓯꓽ ꓢꓲ ꓝꓴꓲ ꓬꓰ ꓢꓲ ꓢꓲ-ꓓꓳ ꓪ ꓔꓲ ꓬꓲ-ꓕꓷ-ꓑ-ꓡꓲ ꓬꓲ ꓮꓸ ꓟꓲꓽ ꓬꓲ-ꓫꓲ-ꓑꓰꓼ ꓔꓯ ꓫ ꓢꓲ ꓠꓬꓲ ꓑ-ꓡꓲ ꓢꓲ ꓐꓬꓱꓽ ꓔꓯ ꓪꓴꓸ ꓓꓵ ꓕꓱꓼˍ ꓡꓳ꓿ ꓬꓲ ꓡꓰ ꓢ-ꓟ-ꓡꓲ ꓗꓪ ꓑ-ꓡꓲ ꓠꓲꓽ ꓦꓲ ꓕꓲ ꓦꓲ ꓫꓬꓹ ꓢꓲ ꓕꓱ ꓪꓴ-ꓢ ꓡ ꓞꓳ ꓔꓬ ꓟꓵꓽ ꓗꓪ ꓢꓲ-ꓓꓳ ꓠꓽ ꓠꓲ ꓠꓬꓲꓸ ꓗꓪ ꓥ ꓢꓲ-ꓓꓳ ꓗꓪ ꓟ ꓪ ꓔꓲ ꓬꓲ ꓮꓸ ꓟꓲꓽ ꓟ ꓧꓪ ꓢꓲ ꓠꓲ ꓕꓱ ꓗꓪ ꓧꓳꓽ ꓔꓬ ꓡ ꓕꓽ ꓮꓽ ꓘꓶꓸ ꓬꓲ ꓠꓲꓽ ꓚꓱꓹ ꓔꓯ ꓮꓽ ꓘꓶꓸ ꓦ ꓡꓱ ꓕꓶꓻ ꓫꓵꓽ ꓕꓲ ꓟ ꓥ ꓐꓷ꓿ ꓬꓲ-ꓫꓲ-ꓑꓰꓼ ꓕꓱ ꓟ ꓮ ꓡꓲ ꓟꓽ ꓬꓲ ꓥꓶꓸ ꓫꓵꓽ ꓕꓲ ꓣꓳ ꓥ ꓐꓷ꓿ ꓬꓲ-ꓫꓲ-ꓑꓰꓼ ꓔꓯ ꓖꓳ ꓡꓱ ꓫ ꓔ ꓕꓽ ꓠꓽ ꓠꓲ ꓠꓲꓽ ꓦꓲ ꓕꓲ ꓟ ꓫꓬꓹ ꓢꓲ ꓖꓳ ꓟ ꓠꓯꓸꓼ ꓗꓪ ꓔꓲ ꓖꓴˍ ꓟꓲ ꓕꓲ ꓟ ꓜꓶˍ ꓡꓳ꓿ ꓝꓮꓲ ꓠꓬ ꓬꓰ-ꓫꓲ-ꓕꓷ ꓢꓲ ꓟ ꓐꓬꓱꓽ ꓜꓲ ꓘꓴˍ ꓟꓲ ꓕꓲ ꓟ ꓫꓬꓹ ꓢꓲ ꓬꓲ ꓧꓶꓸ ꓕꓯ ꓗꓪ ꓪ ꓔꓲ ꓣꓱꓽ ꓗꓳꓸ ꓗꓷ ꓢꓴ ꓐꓴ ꓢꓲ ꓟꓽ ꓞꓲ ꓬꓲ-ꓢꓷ-ꓡꓰ ꓐꓴ ꓬꓰ ꓧꓳꓽ ꓪ ꓪꓴ-ꓢ ꓔꓯ ꓠꓲꓹ ꓟ ꓦꓶꓻ ꓡ ꓝꓲˍ ꓡꓳ꓿ ꓪꓴ-ꓢ ꓔꓯ ꓠꓲꓹ ꓟ ꓦꓶꓻ ꓡ ꓝꓲˍ ꓟ ꓠꓬ ꓬ-ꓦ ꓪ ꓔꓲ ꓥꓳ꓿ ꓬ-ꓦ ꓪ ꓔꓲ ꓕꓲ ꓣꓳ ꓟ ꓠꓬ ꓮ ꓟꓶ ꓟ ꓣꓳ ꓕꓲ ꓑ ꓗꓪ ꓐꓯ ꓕꓯ ꓬꓲ ꓢꓲ ꓟ ꓠꓬ ꓬꓲ-ꓫꓲ-ꓑꓲ ꓥ꓾ ꓬꓲ ꓠꓬ ꓬ-ꓦ ꓥ꓾ ꓬꓲ ꓠꓬ ꓪ ꓔꓲ ꓒ ꓕꓱ ꓟ ꓔꓯ ꓪ ꓔꓲ ꓟ ꓜꓲ ꓞꓲ꓿ ꓮ ꓡꓲ ꓟ ꓠꓬꓲ ꓟ ꓞꓲ ꓕꓲ ꓣꓳ ꓟ ꓠꓲ ꓬꓲ ꓐꓬ ꓥ ꓐꓯ ꓥ꓿ ꓪꓴꓸ ꓕꓽ ꓗꓪ ꓛꓲ ꓟ ꓗꓸ ꓠꓯ ꓪꓴꓸ ꓟ ꓓꓯꓽ ꓢꓲ ꓥꓶ ꓫꓵ ꓖꓶ ꓓꓳ ꓡ꓿ ꓪꓴꓸ ꓡꓰ ꓟꓲ ꓪꓴꓸ ꓗꓪ ꓛꓲ ꓬꓲ ꓪꓽ ꓪꓴꓸ ꓕꓲ ꓦꓬꓼ ꓠꓬꓲ ꓗꓪ ꓛꓲ ꓟ ꓟꓽ ꓓ ꓦꓲ ꓦꓲ ꓔꓶ ꓡꓰ ꓟ ꓥꓶ ꓟ ꓐꓲ ꓜꓲ ꓡꓰ ꓢꓲ ꓟ ꓬ-ꓦ꓿ ꓪꓴꓸ ꓟ ꓔꓯ ꓢꓯꓼ ꓖꓶ ꓢꓲ ꓟ ꓠꓯ ꓠꓲ ꓬꓲ ꓢꓲ ꓟ ꓬꓲ-ꓫꓲ-ꓑꓲ꓿ ꓬꓲ-ꓫꓲ-ꓑꓲ ꓠꓲ ꓕꓱ ꓡꓱ ꓢꓯꓼ ꓖꓶ ꓟ ꓡꓰ ꓟꓽ ꓞꓲ꓿ ꓮ ꓙ ꓙ ꓠꓯ ꓠꓲ ꓬ-ꓦ ꓪ ꓔꓲ ꓠꓬ ꓬꓲ ꓠꓬ ꓟꓶ ꓛꓲ ꓟ ꓟꓽ ꓖꓪ ꓢꓲ ꓠꓲ ꓬꓲ ꓢꓲ ꓬꓯꓼ ꓖꓪ ꓖꓪ ꓬꓲ ꓪ꓾ ꓓꓳ ꓔꓶ ꓔꓶ ꓬꓲ ꓪ꓾ ꓬꓲ ꓢꓲ ꓟ ꓟ ꓢꓲ ꓔꓯ ꓙꓵꓽ ꓧꓪ ꓬꓲ ꓫꓵ꓿ ꓟꓽ ꓓ ꓪꓴꓸ ꓠꓱ ꓚꓳ ꓘꓴ ꓢꓲ ꓟ ꓠꓯ ꓬꓲ-ꓫꓲ-ꓑꓲ꓿ ꓬ-ꓦ ꓪ ꓔꓲ ꓟ ꓠꓯ ꓑꓴ ꓔꓶ ꓠꓶ ꓠꓶ ꓕꓱ ꓡꓱ ꓟꓶ ꓟꓶ ꓮ ꓐꓯ ꓠꓲ ꓠꓬꓹ ꓪ ꓡꓰ ꓔꓳ ꓫꓵ ꓮ ꓟꓯꓹ ꓧꓪ ꓡꓳꓸ ꓓꓳ ꓡ꓿ ꓮ ꓕꓯ ꓪꓴꓸ ꓠꓹ ꓓꓴ ꓟ ꓠꓯ ꓠꓲ ꓬ-ꓦ ꓪ ꓔꓲ ꓔꓯ ꓕꓲ ꓘꓶꓸ ꓠꓬ ꓘꓶꓸ ꓠꓹ ꓐꓷ ꓬꓲ-ꓡꓲ-ꓬ ꓠꓲ ꓮ ꓟꓶ ꓣꓳ ꓟꓳ ꓡ ꓥꓳ꓿ ꓪꓴꓸ ꓡꓰ ꓥ ꓟꓲ ꓘꓶꓸ ꓟꓽ ꓠ ꓔꓶ ꓟ ꓠꓯ ꓠꓲ ꓬꓲ-ꓫꓲ-ꓑꓲ ꓕꓲ ꓣꓳ ꓟ ꓠꓯ ꓠꓲ ꓮ ꓡꓲ ꓡꓲ ꓠꓲꓹ ꓟ ꓡꓶꓸ ꓡ ꓟꓽ ꓫꓳ꓿ ꓘꓶꓽ ꓫꓵꓽ ꓫꓵꓽ ꓗꓪ ꓣꓳ ꓔꓯ ꓐꓯ ꓕꓯ ꓦ ꓡꓱ ꓢꓴ ꓐꓰ ꓟꓽ ꓦ ꓡꓱ ꓢꓴ ꓠꓬ ꓠꓴ ꓕꓽ ꓕꓴ ꓡꓯꓽ ꓘꓳ ꓐꓯ ꓥ꓿ ꓦꓲ ꓕꓴ ꓗꓪ ꓔꓲ ꓟ ꓕꓽ ꓬꓰ ꓐꓯ꓿ ꓬ-ꓦ ꓪ ꓔꓲ ꓠꓬ ꓪꓴ-ꓢ ꓔꓯ ꓦ ꓡꓱ ꓢꓴ ꓐꓯ ꓠꓽ ꓐꓯ ꓥ ꓟꓲ ꓬꓲ-ꓢꓷ-ꓡꓰ ꓡ ꓞꓳ ꓥ ꓥ ꓟꓲ ꓬꓲ ꓠꓬ ꓪ ꓜꓲ ꓟꓽ ꓦ ꓡꓱ ꓟ ꓕꓲ ꓟ ꓔꓯ ꓣꓳ ꓕꓯ ꓪꓴꓸ ꓣꓳ ꓟ ꓮ ꓠꓬ ꓟꓽ ꓙꓲ ꓠꓬ ꓬꓲ ꓔꓯ ꓖꓶ ꓠꓷꓼ ꓣꓳ ꓫꓵꓽ꓿ ꓬꓲ ꓔꓯ ꓢꓲ ꓖꓳ ꓚꓵꓹ ꓓꓵꓽ ꓣꓳ ꓫꓵꓽ꓿ ꓟꓽ ꓙꓲ ꓟ ꓚꓱꓹ ꓗꓪ ꓟꓬ ꓑꓬ ꓓꓴ ꓓꓽ ꓟ ꓕꓲ ꓦꓲ ꓡ ꓞꓳ ꓒꓬꓱꓼ ꓕꓯ ꓠꓬ ꓕꓱ ꓡꓱ ꓗꓷ ꓡꓰ ꓠꓹ ꓐꓷ ꓐꓯ ꓟ ꓣꓳ ꓕꓱ ꓡꓱ ꓡꓳꓸ ꓓꓳ ꓡ꓿ ꓪꓴꓸ ꓡꓰ ꓮ ꓘꓶꓸ ꓠꓲꓹ ꓟ ꓦꓶ ꓓꓴ ꓬꓲ-ꓢꓷ-ꓡꓰ ꓟꓵꓽ ꓕꓱ ꓠꓴ ꓪꓽ ꓕꓱ ꓗꓪ ꓔꓱꓹ ꓠꓬꓲ ꓟꓵꓽ ꓙꓱꓽ ꓟ ꓘꓶꓸ ꓟꓽ ꓪꓴꓽ꓿ ꓠꓴ ꓪꓽ ꓶꓽ ꓤ ꓗꓪ ꓚꓳ ꓔꓱꓹ ꓠꓬꓲ ꓢꓴ ꓐꓴ ꓖꓶ ꓠꓲ ꓔꓱꓹ ꓠꓬꓲ ꓟꓳꓻ ꓥ ꓟꓽ ꓢꓷꓸ ꓕꓱ ꓗꓪ ꓪꓰ-ꓓꓲ-ꓳ ꓗꓪ ꓚꓳ ꓖꓶ ꓓꓱꓽ ꓠꓸ ꓥ ꓬꓲ ꓟꓽ ꓢꓷꓸ ꓙꓱꓽ ꓟ ꓕꓯ ꓒ ꓕꓬ ꓗꓪ ꓬꓲ ꓙꓱꓽ ꓓꓱꓽ ꓢꓴ ꓟ ꓕꓯ ꓕꓲ ꓘꓶꓽ ꓐꓯ ꓥꓳ ꓟ ꓕꓱ ꓟ ꓕꓯ ꓚꓵꓹ ꓠꓷꓼ ꓠꓸ ꓬꓲ ꓮ ꓔꓲ ꓣꓳ ꓟꓲ ꓠꓸ ꓬꓲ ꓕꓱ ꓟ ꓔꓯ ꓬꓲ-ꓢꓷ-ꓡꓰ ꓟꓵꓽ ꓟ ꓕꓱ ꓕꓲ ꓡꓯꓼ ꓟ ꓥ ꓫꓵ꓿ ꓐꓳ ꓗꓸ ꓕꓲ ꓕꓷ ꓟ ꓕꓱ ꓗꓪ ꓔꓳꓹ ꓐꓯ ꓮꓽ ꓙꓵ ꓑꓲꓸ ꓬꓲ ꓖꓳ ꓕꓱ ꓬꓲ ꓟꓵꓽ ꓟ ꓕꓲ ꓡꓯꓼ ꓥꓳ ꓕꓱ ꓕꓲ ꓡꓯꓼ ꓥꓳ ꓫꓵ꓿ ꓬꓲ-ꓢꓷ-ꓡꓰ ꓟꓵꓽ 12 ꓪꓳꓼ ꓟ ꓕꓲ ꓠꓬ ꓟ ꓟꓲ ꓠꓯ ꓗꓪ ꓟ ꓪꓴ-ꓢ ꓠꓲ ꓬꓲ-ꓢꓷ-ꓡꓰ ꓔꓯ ꓖꓴ ꓓꓴ ꓟ ꓕꓲ ꓡꓯꓼ ꓖꓴ ꓦꓳ ꓫꓵ꓿ ꓠꓬꓲꓸ ꓟꓲ ꓗꓪ ꓛꓲ ꓬꓲ-ꓢꓷ-ꓡꓰ ꓔꓯ ꓬꓲ ꓛꓳ ꓒ ꓞꓰꓹ ꓢꓰꓼ ꓖꓴ ꓡꓰ ꓝꓲ ꓢꓲ ꓠꓲ ꓕꓲ ꓜꓴꓽ ꓟ ꓠꓲ ꓡꓰ ꓬꓲ-ꓙꓲ ꓟ ꓡꓰ ꓮ ꓡꓲ ꓪꓴꓽ ꓙꓳ꓾ ꓙꓳ-ꓓꓯ ꓟ ꓡꓰ ꓮ ꓡꓲ ꓪꓴꓽ ꓙꓳ꓾ ꓢꓲ-ꓣꓲ-ꓬ ꓟꓵꓽ ꓟ ꓡꓰ ꓕꓱ ꓡꓱ ꓙꓳˍ ꓡꓯ-ꓐꓷ-ꓠꓷ ꓟꓵꓽ ꓟ ꓔ ꓔꓲ ꓬꓲ-ꓢꓷ-ꓡꓰ ꓟꓵꓽ ꓟ ꓮꓽ ꓡ ꓕꓲ ꓡꓰˍ ꓥꓳ꓿ ꓕꓲ ꓟꓵꓽ ꓟ ꓡꓰ ꓠꓲ ꓬꓲ ꓓꓯꓽ ꓢ ꓠꓬ ꓙꓳˍ꓿ ꓳ ꓟ ꓓꓯꓽ ꓢ ꓢꓳ-ꓓꓲ-ꓮ-ꓣꓷ-ꓐꓲ ꓟ ꓕꓱ ꓕꓲ ꓠꓬ ꓟ ꓙꓳˍ꓿ ꓬꓲ-ꓣ ꓟꓵꓽ ꓟ ꓕꓲ ꓠꓬ ꓙꓳˍ꓿ ꓬꓲ-ꓣ ꓟꓵꓽ ꓟ ꓕꓱ ꓒ-ꓫꓬ ꓟꓵꓽ ꓟ ꓠꓲ ꓕꓱ ꓒ-ꓫꓬ ꓟꓵꓽ ꓟ ꓕꓱ ꓡꓱ ꓙꓳˍ꓿ ꓕꓴ-ꓗꓲ ꓟꓵꓽ ꓟ ꓕꓱ ꓡꓱ ꓙꓳˍ꓿ ꓮꓽ ꓙꓵ ꓠꓬ ꓬꓲ-ꓡ-ꓑꓷ꓾ ꓬꓲ-ꓡ-ꓑꓷ ꓟ ꓥ ꓥ ꓐꓯ ꓬꓴ ꓠꓲ ꓐꓯ ꓥ ꓐꓯ ꓦ ꓡꓱ ꓚꓱꓹ ꓚ ꓚ ꓢꓲ ꓐꓯ ꓐꓯ ꓠꓽ ꓠꓲ ꓟꓴ-ꓢꓲ-ꓡꓲ ꓦ ꓡꓱ ꓢꓴ꓿ ꓕꓱ ꓠꓬꓲ ꓟ ꓙꓵꓽ ꓠꓽ ꓠꓲ ꓟꓴ-ꓢꓲ-ꓡꓲ ꓙꓳ ꓙꓳ ꓪꓴ-ꓢ ꓔꓯ ꓔꓱꓹ ꓔꓱꓹ ꓧꓪ ꓠꓹ ꓟ ꓪꓴ-ꓢ ꓠꓲ ꓕꓯ ꓟꓲ ꓪ ꓐꓯ ꓕꓽ ꓠꓽ ꓠꓲ ꓛꓽ ꓠꓳ ꓕꓲ ꓓꓰ ꓟ ꓥ ꓶ ꓥ ꓐꓯ ꓓꓴ ꓟ ꓠꓽ ꓠꓲ ꓕꓲ ꓟꓲ ꓠꓯ ꓡꓱꓸ ꓗꓪ ꓥꓪ ꓟꓲ ꓠꓯ ꓥ ꓥꓪ ꓡꓳ ꓒꓱ ꓥ ꓮ ꓗꓪ ꓡꓰ ꓟꓽ ꓐꓯ ꓔ꓿ ꓬꓲ-ꓢꓷ-ꓡꓰ ꓕꓲ ꓟꓽ ꓟ ꓔꓯ ꓡꓰ ꓥꓪ ꓔꓯ ꓥ ꓐꓯ ꓫꓴ ꓪꓴ-ꓢ ꓠꓲ ꓐꓯ ꓓꓴ ꓟ ꓥ ꓟꓵꓽ ꓟ ꓠꓴ ꓕꓽ ꓐꓹ ꓧꓳ ꓥ ꓐꓯ ꓥ ꓟꓵꓽ ꓟ ꓔꓯ ꓐꓹ ꓢꓲ ꓟ ꓔꓯ ꓥ ꓠꓲ ꓟꓸ ꓙꓽ ꓓꓴ ꓥ ꓐꓯ ꓥ꓿ ꓮ ꓟꓶ ꓠꓬꓲ ꓟꓲ ꓬꓲ-ꓢꓷ-ꓡꓰ ꓟꓵꓽ ꓟ ꓔꓯ ꓡꓰ ꓐꓯ ꓒ-ꓡꓲ-ꓢꓲ-ꓔꓲ ꓡ ꓞꓳ ꓔꓯ ꓐꓹ ꓪꓴꓽ ꓩꓴ ꓠ ꓔ ꓥ꓾ ꓖꓳ ꓜꓳ ꓔꓯ ꓐꓱ ꓪꓴꓽ ꓩꓴ ꓠ ꓔ ꓥ ꓐꓯ ꓓꓴ ꓟ ꓕꓲ ꓟꓲ ꓠꓯ ꓡꓱꓸ ꓠꓲ ꓕꓲ ꓠꓬꓲ ꓕꓲ ꓠꓬꓲ ꓗꓹ ꓫꓵ UN ꓗꓪ ꓗꓹ ꓫꓵ ꓓꓴ ꓟ ꓬꓲ-ꓢꓷ-ꓡꓰ ꓟꓵꓽ ꓟ ꓔꓯ ꓗꓹ ꓫꓵ ꓔ꓿ ꓟꓵꓽ ꓙꓱꓽ ꓟ ꓔꓯ ꓟꓳꓻ ꓡ ꓕꓽ ꓮ ꓡꓲ ꓪꓴꓽ ꓔꓳꓸ ꓫꓵꓽ ꓕꓲ ꓟꓵꓽ ꓟ ꓔꓯ ꓕꓲ ꓠꓬꓲ ꓔꓲ ꓐꓯ ꓠꓯꓼ ꓙꓳˍ ꓥ ꓐꓯ ꓫꓵ꓿ ꓕꓲ ꓟꓲ ꓠꓯ ꓡꓱꓸ ꓗꓪ ꓬꓲ-ꓢꓷ-ꓡꓰ ꓡ ꓞꓳ ꓔꓬ ꓟꓵꓽ ꓟꓽ ꓙꓳ꓾ ꓬꓴ-ꓔ ꓡ ꓞꓳ ꓔꓬ ꓟꓵꓽ ꓟꓽ ꓙꓳ꓿ ꓮ ꓠꓱ 3000 ꓘꓳꓼ ꓧꓶꓸ ꓔꓯ ꓡꓰ ꓪꓴ-ꓢ ꓠꓲ ꓖꓴꓽ ꓔ ꓓꓴ ꓟ ꓐꓳ ꓗꓸ ꓪꓴꓸ ꓓꓵ ꓕꓲ ꓟ ꓪꓴꓽ ꓔꓳꓸ ꓫꓵꓽ ꓕꓲ ꓟ ꓬꓲ ꓔꓯ ꓖꓶ ꓦ ꓠꓴ ꓟ ꓔꓯ ꓬꓲ ꓔꓯ ꓔꓬ ꓝꓲ ꓠꓲꓹ ꓟꓽ ꓫꓵ꓿ ꓬꓲ ꓛꓳ ꓞꓰꓹ ꓬꓲ ꓝꓲ ꓮꓸ ꓙꓵ ꓬꓲ ꓡꓴꓽ ꓐꓱ ꓗꓪ ꓙꓵ ꓓꓱꓽ ꓗꓷ ꓩꓴ ꓗꓷ ꓐꓯ ꓢꓲ ꓡꓰ ꓕꓱ ꓡꓱ ꓐꓯ ꓠꓬꓲ ꓟ ꓕꓲ ꓕꓲ ꓟꓵꓽ ꓟ ꓮ ꓠꓱ ꓬ-ꓦ-ꓪ ꓔꓲ ꓦꓬꓼ ꓠꓬꓲ ꓗꓪ ꓚꓳꓸ ꓠꓲ ꓟꓳ-ꓫꓲ ꓐꓴ ꓔꓯ ꓡꓽ ꓬꓲ ꓢꓲ ꓠꓲ ꓮ ꓟꓶ ꓬꓲ-ꓡꓲ-ꓬ ꓦꓬꓼ ꓠꓬꓲ ꓗꓪ ꓛꓲ ꓡ ꓕꓯ ꓚꓳ ꓡꓳ ꓡꓳ ꓟ ꓟꓵꓽ ꓠꓲ ꓥ ꓟꓲ ꓟ ꓠ ꓠ ꓓꓶꓽ ꓬꓰ ꓠꓯ ꓮꓸ ꓫꓵ ꓑꓶꓸ ꓓꓴ ꓕꓲ ꓟꓵꓽ ꓟ ꓔꓯ ꓪꓴꓸ ꓠꓬ ꓦꓴ ꓡꓯꓽ ꓘꓳ ꓛꓲ ꓐꓱ ꓫꓵ꓿ ꓙꓳ ꓕꓲ ꓟꓵꓽ ꓟ ꓔꓯ ꓗꓷ ꓦꓴ ꓧꓳ ꓠꓯ꓾ ꓖꓳ ꓕꓲ ꓗꓴ ꓟ ꓔꓯ ꓗꓷ ꓦꓴ ꓧꓳ ꓠꓯ꓾ ꓗꓳ ꓕꓲ ꓡꓯꓽ ꓧꓹ ꓟ ꓔꓯ ꓗꓷ ꓦꓴ ꓧꓳ ꓠꓯ꓾ ꓮꓸ ꓫꓵ ꓑꓶꓸ ꓓꓴ ꓬꓲ-ꓢꓷ-ꓡꓰ ꓟ ꓔꓯ ꓠꓬꓲꓸ ꓟꓲ ꓗꓪ ꓛꓲ ꓟꓽ ꓪꓴꓸ ꓠꓬꓲ ꓟꓽ ꓗꓴꓸ꓿ ꓕꓲ ꓘꓶꓽ ꓐꓯ ꓠꓲ ꓥ UN ꓗꓪ ꓞꓳ ꓜꓴ ꓗꓴꓷꓼ ꓗꓪ ꓕꓲ ꓘꓳꓼ ꓠꓯꓸꓼ ꓗꓪ ꓬꓲ ꓖ ꓟꓽ ꓙꓳ ꓟ ꓟꓲꓽ ꓬꓰ ꓢꓴ ꓥ ꓐꓯ ꓢꓲ ꓠꓲ UN ꓗꓪ ꓚꓳꓸ ꓠꓲ ꓗꓹ ꓫꓵꓸ ꓔ ꓓꓴ ꓟ ꓠꓽ ꓠꓲ ꓟꓲ ꓠꓯ ꓗꓴꓷꓼ ꓔꓯ ꓕꓼ ꓓꓴ ꓟ 120 ꓧꓪꓸ ꓛꓲ ꓕꓼ ꓐꓯ ꓡꓯ ꓥ꓿ ꓕꓲ ꓟꓲ ꓠꓯ ꓡꓱꓸꓼ ꓗꓪ 200 ꓗꓴꓷꓼ ꓙꓳˍ꓿ 200 ꓗꓴꓷꓼ ꓟ UN ꓟ ꓗꓪ ꓕꓱ ꓡꓱ ꓜꓲꓼ ꓡꓯꓽ ꓘꓳ ꓢꓲ ꓠꓲ ꓮ ꓡꓲ ꓟ ꓬꓲ ꓖ ꓟꓽ ꓙꓳ ꓟ ꓔꓯ ꓢꓲ ꓓꓳ ꓡ ꓓꓴ ꓟ ꓔꓯ ꓐꓯ ꓕꓽ ꓠꓽ ꓠꓲ ꓢꓲ-ꓡꓲ-ꓬ ꓟꓵꓽ ꓗꓪ ꓡꓰ ꓠꓲ꓾ ꓫꓲ-ꓡꓲ-ꓬ ꓟꓵꓽ ꓗꓪ ꓡꓰ ꓠꓲ ꓬꓲ ꓑ ꓫꓬꓼ ꓔꓯ ꓬꓲ ꓔꓱꓹ ꓬꓲ ꓠꓲ ꓢꓰꓼ ꓓꓴ ꓟ ꓫꓵꓽ ꓢꓯꓹ ꓟꓽ ꓞꓲ ꓢꓰꓼ ꓗꓷ ꓗꓪ ꓗꓳ ꓡ ꓟ ꓫꓵꓽ ꓦꓲ ꓘꓳꓼ ꓘꓴ ꓗꓪ ꓬꓲ ꓣꓳ ꓠꓴꓽ ꓗꓪ ꓕꓲ ꓠꓬꓲ ꓕꓲ ꓠꓬꓲ ꓗꓸ ꓧꓪ ꓓꓴ ꓟ ꓬꓲ ꓟꓶꓽ ꓟꓽ ꓞꓲ ꓢꓰꓼ ꓗꓷ ꓪ꓿ ꓮꓽ ꓜꓳ ꓬꓯꓼ ꓔꓯ ꓮ ꓡꓲ ꓐꓯ ꓢ ꓔ ꓑꓬ ꓐꓯ ꓢꓲ ꓠꓲ ꓑ ꓕꓳ ꓥꓰ ꓢꓲ ꓕꓱ ꓡꓰ ꓔꓳꓹ ꓔ ꓓꓴ ꓟ ꓔꓯ ꓬꓲ ꓔꓴ ꓟꓽ ꓞꓲ ꓢꓰꓼ ꓗꓷ ꓪ꓿ ꓟꓲ ꓠꓯ ꓞꓳ ꓜꓴꓻ ꓗꓪ ꓙꓳ ꓕꓲ ꓘꓶꓽ ꓡꓰ ꓟꓽ ꓐꓯ꓿ ꓒ-ꓡꓲ-ꓢꓲ ꓡ ꓞꓳ ꓠꓬ ꓮꓽ ꓟꓲ ꓫꓵ ꓟꓲ ꓬꓲ-ꓢꓷ-ꓡꓰ ꓡ ꓞꓳ ꓔꓯ ꓜꓲꓽ ꓜꓲꓽ ꓑꓰꓹ ꓑꓰꓹ ꓤ ꓟꓶ ꓡꓯꓸ ꓔꓯ ꓠꓬꓲꓽ ꓣꓳ ꓢ ꓣꓳ ꓔꓯ ꓐꓶ ꓢꓰꓽ꓿ ꓟꓲ ꓠꓯ ꓗꓪ ꓟ ꓜꓴꓻ ꓗꓴꓷꓼ ꓠꓲ ꓒ-ꓡꓲ-ꓢꓲ ꓡ ꓞꓳ ꓔꓯ ꓕꓲ ꓘꓶꓽ ꓡꓰ ꓟꓽ ꓐꓯ꓿ ꓳ ꓡꓱ ꓥ ꓟꓲ ꓬꓲ ꓠꓽ ꓠꓲ ꓓꓲ-ꓟꓽ-ꓗꓷ-ꓢꓲ ꓟꓵꓽ ꓔꓯ ꓐ ꓡ ꓕ ꓑꓳꓸ ꓠꓬ ꓞꓳ ꓫꓵꓽ ꓞꓳ ꓙꓰ ꓕꓱ ꓡꓱ ꓚꓰꓼ ꓢꓲ ꓠꓲ ꓮꓽ ꓙꓵ ꓕꓲ ꓡꓬ ꓕꓱ ꓡꓱ ꓙꓵꓽ ꓠꓹ ꓟ ꓐꓱ ꓢꓯꓼ ꓕꓵꓼ ꓠꓬ ꓠꓯ ꓬꓲ-ꓢꓷ-ꓡꓰ ꓒ ꓕꓱ ꓟ ꓖꓳ ꓡꓱ ꓥ ꓟꓲ ꓮꓽ ꓔꓲꓸ ꓕꓲ ꓫꓵꓽ ꓢꓴ ꓠꓲ ꓗꓸ ꓧꓪ ꓡ ꓐꓰ ꓬꓲ ꓠꓲ ꓖꓶ ꓪꓽ ꓛꓴꓽ ꓝꓴꓲ ꓡꓲ ꓖꓶ ꓟꓽ ꓥ ꓐꓯ ꓣꓳ ꓔꓯ ꓢꓰꓼ ꓡ ꓥ ꓟꓽ ꓢꓯ꓿ ꓳ ꓠꓴ ꓕꓱ ꓡꓱ ꓬꓰ ꓠ ꓟꓽ ꓔ ꓐꓯ ꓕꓲ ꓟꓲ ꓠꓯ ꓡꓱꓸꓼ ꓗꓪ ꓚꓳ ꓬꓲ ꓔꓯ ꓕꓼ ꓛꓲ ꓟ ꓠꓽ ꓕꓲ ꓘꓳꓼ ꓗꓪ 120 ꓧꓪꓸ ꓕꓼ ꓓꓴ ꓟ ꓠꓽ ꓟꓲ ꓠꓯ ꓗꓪ ꓟ ꓗꓴꓷꓼ ꓜꓴ ꓔꓯ ꓕꓼ ꓓꓴ ꓟ ꓮ ꓡꓲ ꓟ ꓔꓯ ꓢꓲ ꓢꓲ ꓕꓽ ꓐꓯ ꓓꓽ ꓠꓲ ꓬꓲ-ꓢꓷ-ꓡꓰ ꓔꓯ ꓕꓼ ꓓꓴ ꓟ ꓠꓽ ꓠꓲ 40 ꓧꓪꓸ ꓕꓼ ꓪꓴ ꓫꓵ꓿ ꓬꓲ ꓕꓲ ꓗꓴꓷꓼ ꓟ ꓔꓯ 40 ꓧꓪꓸ ꓠꓱꓸ ꓐꓯ 200 ꓗꓴꓷꓼ ꓟ ꓘꓴꓽ ꓗꓪ ꓮꓽ ꓘꓶꓸ ꓬꓲ ꓞꓳꓹ ꓔ ꓓꓴ ꓟ ꓔꓯ ꓕꓲ ꓗꓴꓷꓼ ꓟ ꓔꓯ ꓕꓲ ꓘꓶꓽ ꓠꓬꓲꓽ ꓘꓶꓽ ꓤ ꓓꓰ ꓬꓲ-ꓢꓷ-ꓡꓰ ꓠꓽ ꓠꓲ ꓢꓴ ꓢꓲ ꓟꓽ ꓞꓲ ꓑ ꓫꓬꓼ ꓔꓯ ꓮꓽ ꓘꓶꓸ ꓬꓲꓻ ꓙ ꓠꓹ ꓟ ꓮ ꓡꓲ ꓟ ꓔꓯ ꓥ ꓟꓲ ꓟꓽ ꓗꓸ ꓧꓪ ꓠꓹ ꓟ ꓮꓽ ꓘꓶꓸ ꓬꓰ ꓟꓴ ꓫꓵ꓿ ꓪꓴꓸ ꓡꓰ ꓖꓶ ꓕꓲ ꓟꓲ ꓠꓯ ꓡꓱꓸꓼ ꓬꓲ ꓔꓯ ꓔꓳꓼ ꓔꓬ ꓟ ꓘꓴꓽ ꓗꓪ ꓬꓲ ꓥ ꓟꓲ ꓬꓲ ꓚꓰ ꓚꓰ ꓢꓯꓸ ꓬꓲ ꓠꓹ ꓟ ꓐꓱ ꓙꓵꓽ ꓗ ꓳ ꓐꓶꓽ ꓕꓲ ꓔꓯ ꓛꓳ ꓢꓲ ꓠꓲ ꓢꓴ ꓔꓯ ꓟꓲꓽ ꓬꓰ꓿ ꓖꓳ ꓡꓱ ꓥ ꓟꓲ ꓟꓲ ꓠꓯ ꓟ ꓗꓴꓷꓼ ꓜꓴ ꓠꓬ ꓬꓲ ꓔꓯ ꓕꓲ ꓠꓬꓲ ꓕꓲ ꓠꓬꓲ ꓐꓯ ꓫꓵ꓿ ꓮꓽ ꓟꓲ ꓫꓵ ꓟꓲ ꓬꓲ ꓪꓽ ꓪꓽ ꓘꓴ ꓬꓲ ꓟ ꓔꓯ ꓢꓲꓽ ꓫꓬ ꓡꓰ ꓝꓲ ꓠꓹ ꓟ ꓐꓱ ꓟꓲꓽ ꓟ ꓕꓲ ꓟ ꓬꓰ ꓡ ꓕꓽ ꓮ ꓡꓲ ꓟ ꓡꓰ ꓟꓽ ꓫꓬ꓾ ꓮ ꓡꓲ ꓟ ꓡꓰ ꓟꓽ ꓠ ꓬꓰ꓿ ꓳ ꓡꓱ ꓥ ꓟꓲ ꓬꓲ ꓪꓽ ꓪꓽ ꓘꓴ ꓬꓲ ꓟ ꓗꓪ ꓟꓴ-ꓢꓲ-ꓡꓲ ꓪꓽ ꓘꓴ ꓬꓲ ꓟ ꓗꓪ ꓮ ꓕꓲ ꓟꓬ ꓕꓲ ꓟꓬ ꓜꓶꓻ ꓢꓲ ꓙꓽ ꓖꓶ ꓡꓯꓼ ꓕꓳ ꓠꓲ ꓑꓬ ꓔ ꓒ ꓔꓯ ꓡꓳ ꓠꓹ ꓟ ꓐꓱ ꓙꓽ ꓖꓶ ꓠꓬꓹ ꓐꓴ ꓫꓵ꓿ ꓮ ꓕꓯ ꓪꓽ ꓘꓴ ꓬꓲ ꓟ ꓗꓹ ꓘꓶꓽ ꓟ ꓗꓹ ꓢꓲ ꓠꓲ ꓟꓴ-ꓢꓲ-ꓡꓲ ꓪꓽ ꓘꓴ ꓬꓲ ꓟ ꓬꓲ ꓘꓴꓽ ꓗꓪ ꓠꓽ ꓠꓲ ꓑꓰꓹ ꓡꓳꓸ ꓑꓰꓹ ꓠꓲ ꓡꓽ ꓛꓴ ꓕꓲ ꓟꓴ ꓕꓲ ꓟꓴ ꓔꓯ ꓜꓶꓻ ꓠꓲ ꓬꓲ ꓠꓬꓹ ꓐꓷ ꓕꓱ꓿ ꓮ ꓕꓯ ꓬꓲ-ꓢꓷ-ꓡꓰ ꓒ ꓓꓰ ꓐꓯ ꓕꓱ ꓟ ꓠꓽ ꓠꓲ ꓬꓲ ꓢꓴ ꓬꓲ ꓖꓶ ꓐꓶ ꓧꓳꓽ ꓡ ꓥ ꓕꓱ ꓟ ꓟꓽ ꓜꓳ꓿ ꓮ ꓡꓲ ꓟ ꓡꓰ ꓕꓱ ꓡꓱ ꓬꓰ ꓟꓽ ꓓ꓿ ꓪꓽ ꓘꓴ ꓦꓲ ꓠꓬ ꓪꓽ ꓘꓴ ꓖꓴ ꓥ ꓐꓯ ꓢꓲ ꓠꓲ ꓟꓯꓼ ꓒ ꓟ ꓖꓰ ꓢꓲ ꓠꓲ ꓗꓹ ꓘꓶꓽ ꓟ ꓜꓽ ꓒꓴ ꓩꓴ ꓢꓲ ꓠꓲ ꓞꓳ ꓤ ꓟ ꓔꓯ ꓮꓽ ꓙꓵ ꓧꓳꓽ ꓓꓳ ꓡ ꓧꓳꓽ ꓓꓳ ꓡ ꓕꓽ ꓑꓰꓹ ꓡꓰ ꓤ ꓑꓰꓹ ꓡꓰ ꓧꓳ ꓠꓲ ꓬꓲ ꓪꓽ ꓔꓯ ꓡꓳ ꓓꓰ ꓡꓳ ꓠꓲ ꓬꓰ ꓡ ꓕꓽ ꓬꓲ ꓪꓽ ꓠꓲ ꓥ ꓟꓲ ꓮ ꓗꓪ ꓗꓪ ꓜꓯꓼ ꓬꓰ ꓠꓯ ꓪꓴꓸ ꓡꓰ ꓖ ꓡꓰ ꓟ ꓖꓶ ꓡ ꓛꓴ ꓖꓶ ꓟꓽ ꓐꓶ ꓡꓰ ꓖꓶ꓿ ꓳ ꓟ ꓪꓽ ꓘꓴ ꓟ ꓬꓲ ꓪꓽ ꓪꓽ ꓘꓴ ꓟ ꓔꓯ ꓮꓽ ꓔꓳ ꓔꓳ ꓬꓰ ꓓꓳ ꓟ ꓔꓯ ꓕꓲ ꓡꓰ ꓕꓽ ꓬꓲ ꓝꓲ ꓐꓯ ꓢꓲ ꓠꓲ ꓬꓲ ꓪꓽ ꓐꓱ ꓡꓳꓸ ꓙꓳ ꓫꓵ ꓬꓲ ꓪꓽ ꓪꓽ ꓘꓴ ꓟ ꓔꓯ ꓮ ꓟꓶ ꓠꓽ ꓠꓲ ꓕꓲ ꓕꓲ ꓟꓵꓽ ꓟ ꓙꓵꓻ ꓠꓲ ꓮ ꓡꓲ ꓐꓯ ꓐꓯ ꓕꓽ ꓮ ꓕꓱ ꓬꓲ-ꓢꓷ-ꓡꓰ ꓠꓽ ꓠꓲ ꓣꓳ ꓟꓴ-ꓢꓲ-ꓡꓲ ꓪꓽ ꓘꓴ ꓦꓲ ꓟ ꓔꓯ ꓛꓬꓻ ꓡ ꓪ ꓦꓪꓽ ꓬꓲ ꓪ ꓕꓯ ꓕꓲ ꓐꓱ ꓫꓵ ꓣꓳ ꓔꓴ ꓢꓲ ꓠꓲ ꓬꓲ-ꓢꓷ-ꓡꓰ ꓕꓱ ꓟ ꓔꓯ ꓬꓲ ꓛꓳ ꓞꓰꓻ ꓬꓲ ꓝꓲ ꓠꓽ ꓔ ꓥ ꓕꓲ ꓪꓽ ꓬꓲ ꓧꓳꓽ ꓔꓯ ꓛꓳ ꓒꓯꓹ ꓐꓴ ꓮ ꓠꓬ ꓙꓵꓻ ꓠ ꓮ ꓠꓬ ꓬꓰ ꓟꓴ ꓢꓲ ꓬꓰ ꓥ ꓟꓲ ꓥꓶˍ ꓟ ꓐꓱ ꓔꓳ ꓔꓳ ꓠꓲ ꓬꓲ ꓪꓽ ꓕꓴ ꓢꓲ ꓠꓲ ꓬꓰ ꓥ ꓟꓯꓸ ꓠꓽ ꓠꓲ ꓐꓬ ꓡꓰ ꓓꓳ ꓬꓲ ꓚꓱꓹ ꓕꓱ ꓡꓱ ꓮꓽ ꓘꓶꓸ ꓟꓳꓽ ꓥ ꓠꓲꓹ ꓟ ꓫꓸ ꓓꓴ ꓮꓽ ꓘꓶꓸ ꓙꓳ꓿ ꓬꓲ-ꓢꓷ-ꓡꓰ ꓪ ꓔꓲ ꓜꓱꓽ ꓢꓴ ꓐꓴ ꓥ ꓟꓲ ꓪꓴꓸ ꓓꓵꓽ ꓮꓽ ꓘꓶꓸ ꓛꓰꓻ ꓠ ꓠꓬ ꓠꓬꓲꓸ ꓟꓲ ꓬꓲ ꓪꓽ ꓗꓴꓷꓼ ꓗꓪ ꓕꓱ ꓡꓱ ꓡ ꓛꓲ ꓡ ꓓꓴ ꓟ ꓥ ꓟꓲ ꓓꓵꓽ ꓙ ꓟꓶ ꓓꓴ ꓥ꓿ ꓖꓳ ꓡꓱ ꓥ ꓟꓲ ꓠꓬꓲꓸ ꓟꓲ ꓣꓳ ꓢꓳ ꓠꓹ ꓟ ꓠꓬ ꓬꓲ-ꓡꓲ-ꓬ ꓟꓸ ꓟꓲ ꓗꓪ ꓐꓰ ꓪꓴꓸ ꓔꓴ ꓢꓲ ꓠꓲ ꓮ ꓟꓶ ꓐꓯ ꓣꓳ ꓦꓬꓼ ꓠꓬꓲ ꓗꓪ ꓖꓶ ꓔꓷꓹ ꓙꓰ ꓔꓷꓹ ꓡ ꓔꓲ ꓕꓱ ꓡꓱ ꓢꓳ ꓟꓶ ꓓꓴ ꓙꓳ ꓓꓴ ꓟ ꓠꓽ ꓠꓲ ꓕꓲ ꓪ ꓔꓲ ꓕꓳ 17 ꓕꓱ 1 ꓝꓲꓸ ꓗꓪ ꓔꓱꓹ ꓠꓬꓲ ꓡꓯ ꓬꓲ-ꓡꓲ-ꓬ ꓟꓸ ꓟꓲ ꓕꓱ ꓟ ꓗꓪ ꓣꓳ ꓓꓵꓽ ꓬꓰ ꓕꓯ ꓬꓲ-ꓢꓷ-ꓡꓰ ꓗꓴꓷꓼ ꓕꓱ ꓟ ꓚ ꓟꓲꓽ ꓠꓽ ꓠꓲ ꓮꓽ ꓡ 3000 ꓘꓳꓼ ꓡꓯꓼ ꓟꓰ ꓢꓲ ꓕꓱ ꓡꓱ ꓖꓬ ꓥ꓿ ꓬꓲ-ꓡꓲ-ꓬ ꓓꓳ ꓡ ꓟ ꓠꓽ ꓠꓲ ꓐ ꓚ ꓥ꓾ ꓐ ꓚ 850 ꓘꓳꓼ ꓕꓲ ꓙꓶꓻ ꓟ ꓗꓪ ꓥꓳ ꓥ꓿ ꓮ ꓟꓶ ꓡꓯꓼ ꓟꓰ ꓢꓲ ꓡ ꓐꓯ 2020 ꓘꓳꓼ ꓗꓪ ꓑꓯꓹ ꓬꓲ ꓕꓽ ꓠꓽ ꓠꓲ 2800 ꓘꓳꓼ ꓕꓱ ꓡꓱ ꓡꓳꓹ ꓡꓳ ꓫꓵꓽ ꓥꓳ꓿ ꓪꓴꓸ ꓕꓽ ꓗꓪ ꓚꓳꓸ ꓡꓰ ꓪꓴ-ꓢ ꓠꓬ ꓬꓲ-ꓢꓷ-ꓡꓰ ꓗꓴꓷꓼ ꓕꓱ ꓟ ꓔꓯ ꓶꓸ ꓡꓯꓽ ꓘꓳ ꓠꓬꓹ ꓓꓴ ꓟ ꓟꓸ ꓟꓲ ꓟ ꓣꓳ ꓐꓱ ꓶ ꓢꓳ ꓟꓶ ꓓꓴ ꓔꓯ ꓔꓱꓹ ꓠꓬꓲ ꓡꓯ꓿ ꓪꓴ-ꓢ ꓠꓲꓹ ꓟ ꓫꓵꓸ ꓟ 17 ꓕꓱ 1 ꓝꓲꓸ ꓗꓪ ꓕꓱ ꓡꓱ ꓐꓯ꓾ ꓖꓶ-ꓡꓲ-ꓬ ꓟꓵ ꓕꓲ-ꓫꓵ-ꓐ ꓡꓳ ꓒꓱ ꓗꓪ ꓔꓬ ꓢꓴ ꓬꓲ-ꓡꓲ-ꓬ ꓡꓰ ꓪ ꓔꓲ ꓬ-ꓦ ꓔꓯ ꓪ ꓔꓲꓳ꓾ ꓥꓪ ꓠꓬ ꓣꓳ ꓬꓲ-ꓢꓷ-ꓡꓰ ꓐꓴ ꓬꓰ ꓧꓳꓽ ꓘꓪ ꓪꓴ-ꓢ ꓟꓲ ꓗꓪ ꓐꓰ ꓠꓴ ꓔꓯ ꓐꓯ ꓖꓶˍ ꓠꓬꓲ ꓮ ꓟꓶ ꓖꓳ ꓑꓳꓸ ꓥꓪ ꓡꓰ ꓠꓴ ꓔꓯ ꓟꓽ ꓐꓯ ꓖꓶ ꓡ ꓕ ꓑꓳꓸ ꓣꓳ ꓟꓵꓽ ꓗꓪ ꓬꓹ ꓚꓵˍ ꓟꓲ ꓟꓽ ꓬꓯꓼ ꓡ꓾ ꓟꓶꓽ ꓦˍ ꓟꓲ ꓟꓽ ꓦ ꓡ ꓗꓷ ꓡꓰˍ ꓥꓳ ꓐꓯ ꓖꓶˍ ꓡꓳ꓿ ꓬꓲ-ꓡꓲ-ꓬ ꓠꓬ ꓖꓶ-ꓡꓲ-ꓬ ꓟꓵꓽ ꓗꓪ ꓚꓳ ꓕꓲ-ꓫꓵ-ꓐ ꓡꓳ ꓒꓱ ꓤꓹ ꓤ ꓕꓲ ꓟ ꓗꓪ ꓚꓳ ꓡ ꓐꓯˍ꓿ ꓬꓲ-ꓡꓲ-ꓬ ꓡꓰ ꓟ ꓥ꓾ ꓬꓲ ꓒ ꓬꓲ ꓟ ꓡꓰ ꓟ ꓥ꓾ ꓮ ꓠꓬ ꓘꓳꓼ ꓙꓳˍ ꓕꓽ ꓕꓱ ꓗꓪ ꓡꓺꓳ ꓫꓵꓽ ꓥ꓿ ꓬꓲ ꓪꓴ-ꓢ ꓟꓲꓽ ꓠꓱꓸ ꓐꓯ ꓮꓸ ꓫꓵ ꓬꓰ ꓠꓬꓲ ꓫꓵꓽ ꓥ꓿ ꓟꓷꓽ ꓠꓷꓹ ꓝꓸ ꓒ ꓟꓲ ꓮ ꓠꓬ ꓗꓪ ꓤꓹ ꓟꓶ ꓞꓳ ꓦꓴ ꓫꓵꓽ ꓕꓲ ꓣꓳ ꓥ ꓐꓯ ꓕꓽ ꓚ ꓟꓲ ꓕꓲ ꓘꓶꓽ ꓡꓰ ꓟꓽ ꓙꓳˍ꓿ ꓬꓲ-ꓡꓲ-ꓬ ꓕꓱ ꓟ ꓠꓽ ꓠꓲ ꓥ ꓥ ꓟꓶ ꓥ ꓡꓯꓼ ꓡꓯꓼ ꓟꓽ ꓗꓪ ꓚꓳ ꓕꓲ ꓔꓷꓹ ꓓꓳ ꓡ ꓢꓲ ꓠꓲ ꓕꓲ-ꓫꓵ-ꓐ ꓗꓪ ꓚꓳ ꓡ ꓥ ꓐꓯ ꓞꓹ ꓛꓬ ꓕꓲ ꓡꓰ ꓔꓷꓹ ꓩꓴ ꓡ ꓕꓽ ꓠꓽ ꓠꓲ ꓮ ꓡꓲ ꓗꓷ ꓞꓳ ꓟꓳ ꓞꓳ ꓔꓲ ꓕꓲ ꓪꓽ ꓠꓽ ꓥ ꓓꓴ ꓥ꓿ ꓣꓳ ꓢꓪꓸ ꓠꓬꓲ ꓥꓳ ꓐꓯ ꓠꓬ ꓮꓽ ꓡ ꓡꓲ ꓞꓲ ꓘꓳꓼ ꓛꓲ ꓕꓲ ꓙꓳ ꓠꓽ ꓙꓳˍ ꓡꓰ ꓟꓽ ꓢꓷ ꓥ꓿ ꓗꓸ ꓠꓯꓹ ꓫꓵꓹ ꓙꓲꓽ ꓔꓯ ꓢꓪꓽ ꓠꓬꓲ ꓕꓯ ꓮ ꓕꓯ ꓪ ꓔꓲ ꓒ ꓖꓽ ꓙ ꓔꓷꓹ ꓪꓴ ꓡ ꓢꓲ ꓠꓲ ꓬꓰ-ꓦ ꓪ ꓔꓲ ꓢ-ꓟ-ꓡꓲ ꓡꓳ ꓒꓱ ꓗꓪ ꓡ ꓢꓲ ꓠꓲ ꓪ ꓔꓲꓳ꓾ ꓮ ꓕꓯ ꓙꓲˍ ꓟ ꓓꓳꓽ ꓦ ꓩꓴ ꓡ ꓛꓲ ꓫꓬꓹ ꓕꓽ ꓟꓽ ꓥ ꓐꓷ꓿ ꓕꓱ ꓡꓱ ꓗꓳ ꓑꓳ ꓐꓯ ꓢꓲ ꓠꓲ ꓠꓲꓹ ꓟ ꓡꓶꓸ ꓖꓶ ꓟꓽ ꓐꓯˍ꓾ ꓠꓴ ꓝꓴꓲ ꓑꓶꓸ ꓓꓴ ꓖꓶ ꓟꓽ ꓐꓯˍ꓾ ꓕꓱ ꓡꓱ ꓗꓳ ꓑꓳ ꓥꓪ ꓐꓯ ꓘꓶ ꓟꓽ ꓙꓳ ꓕ ꓑꓳꓸ ꓠꓽ ꓠꓲ ꓥꓪ ꓠꓲ ꓔꓲ ꓟꓽ ꓐꓯ ꓡ ꓕ ꓑꓳꓸ ꓠꓽ ꓠꓲ ꓟꓲ ꓠꓯ ꓗꓪ ꓬꓲ ꓚꓵꓸ ꓖꓶ ꓟꓽ ꓚꓵꓸ ꓡ ꓪ꓿ ꓟꓴꓽ ꓤ ꓢꓯꓹ ꓤ ꓕꓱ ꓔꓯ ꓖꓶ ꓠꓲ ꓒ ꓒ ꓖꓶ ꓠꓴ ꓠꓯꓼ ꓠꓯꓼ ꓫꓱꓹ ꓠꓬꓲ ꓟꓽ ꓙꓳ ꓡ꓿ ꓟꓶꓽ ꓦ ꓖꓶ ꓟꓽ ꓡꓲ ꓡ꓿ ꓟꓵꓽ ꓛꓱꓹ ꓟꓵꓽ ꓗ ꓕꓱ ꓡꓱ ꓗꓷ ꓡꓰ ꓓꓴ ꓬꓰ ꓥ ꓐꓯ ꓓꓴ ꓟ ꓕꓱ ꓡꓱ ꓐꓯ ꓦꓲ ꓙꓳ꓿ ꓥꓪ ꓟꓽ ꓐꓯ ꓕ ꓑꓳꓸ꓿ ꓮ ꓕꓽ ꓖꓳ ꓢꓲ ꓟ ꓮꓸ ꓫꓵ ꓮ ꓡꓲ ꓟ ꓮꓸ ꓫꓵ ꓐꓯ ꓟꓴ ꓢꓴ ꓖꓶ ꓐꓯ ꓐꓯ ꓠꓹ ꓥꓳ ꓠꓲ ꓞꓳ ꓟꓯꓹ ꓒ ꓕꓱ ꓟ ꓐꓯ ꓢꓲ ꓠꓲ ꓪ ꓔꓲ ꓒ ꓠꓲꓹ ꓪ ꓟꓽ ꓚ ꓖꓪ ꓠꓯ ꓪ ꓔꓯ ꓬꓲ-ꓡꓲ-ꓬ ꓔꓯ ꓠꓽ ꓠꓲ ꓪꓴ-ꓢ ꓠꓲ ꓪ ꓟ ꓒ ꓕꓲ ꓗꓪ ꓡꓰ ꓬꓰ ꓐꓯ ꓠꓬꓲ ꓝꓲ ꓗꓪ ꓖꓳ ꓗꓸ ꓠꓯ ꓬꓯꓼ ꓘꓳ ꓘꓪ ꓡꓰ ꓬꓲ-ꓡꓲ-ꓬ ꓔꓯ ꓠꓴ ꓠꓬ ꓬꓴ-ꓔ ꓬꓲꓼ ꓟ ꓐꓶꓽ ꓓꓳ ꓔꓯ ꓟꓳꓸ ꓙꓰ ꓢꓲ ꓘꓶꓻ-ꓡꓲ-ꓕꓶ ꓡꓳ ꓗꓸ ꓘꓶꓽ ꓗꓪ ꓑꓬ ꓠꓬ ꓬꓰ꓿ ꓖꓳ ꓡꓱ ꓢꓲ ꓠꓴ ꓠꓬ ꓡꓳ ꓗꓸ ꓖꓳ ꓟ ꓗꓪ ꓟ ꓬꓰ ꓙꓬ ꓓꓳ ꓮꓸ ꓙꓰ ꓟ ꓓꓳ꓿ ꓠꓴ ꓖꓳ ꓗꓪ ꓔꓬ ꓕꓯ ꓠꓴ ꓔꓯ ꓜꓽ ꓓꓴ ꓔꓯꓹ ꓖꓶ ꓡ ꓠꓹ ꓟ ꓥꓪ ꓡꓰ ꓮꓸ ꓠꓯꓹ ꓓꓽ ꓟ ꓔꓯ ꓕꓵꓼ ꓪ ꓖꓶ ꓗꓷꓳ ꓐꓯˍ ꓡꓳ꓿ ꓬꓲ-ꓡꓲ-ꓬ ꓠꓬ ꓬꓲꓼ ꓧꓳꓽ ꓗꓪ ꓕꓵꓼ ꓪ ꓔꓯ ꓒꓵꓽ ꓛꓳ ꓢꓲ ꓬꓴ-ꓔ ꓬꓲꓼ ꓟ ꓐꓶꓽ ꓓꓳ ꓗꓪ ꓟ ꓘꓶꓻ-ꓡꓲ-ꓕꓶ ꓡꓳ ꓗꓸ ꓗꓪ ꓔꓬ ꓬꓰˍ ꓡꓳ꓿ ꓬꓲ ꓠꓬ ꓡꓳ ꓗꓸ ꓖꓳ ꓟ ꓗꓪ ꓟ ꓬꓲꓻ ꓙꓬ ꓓꓳ ꓢꓲ ꓔꓬ ꓕꓯ ꓮꓸ ꓠꓯꓹ ꓓꓽ ꓟ ꓡꓰ ꓠꓯꓼ ꓕꓲ ꓧꓪꓹ ꓟꓶꓼ ꓘꓶꓽ ꓕꓲ ꓧꓪꓹ ꓑꓸ ꓑꓸ ꓐꓰ ꓧꓪꓽ ꓔꓯꓹ ꓖꓶ ꓡ ꓡꓳ꓿ ꓟꓶ ꓤ ꓟꓽ ꓥ ꓠꓬ ꓟꓶꓽ ꓦ ꓟꓽ ꓦ ꓡ ꓠꓬꓲ ꓡꓳ ꓗꓸ ꓗꓪ ꓟ ꓬꓲꓻ ꓙꓬ ꓮꓽ ꓙꓵ ꓫꓱ ꓡꓰꓳ꓿ ꓡꓳ ꓗꓸ ꓟ ꓖꓶ ꓠꓲ ꓕꓱ ꓡꓱ ꓣꓴ ꓔꓬ ꓫꓵꓽ ꓕꓲ ꓟ ꓗꓪ ꓪꓴ-ꓢ ꓠꓲ ꓬꓲ ꓔꓯ ꓝꓲ ꓗꓷ ꓐꓷ꓿ ꓮ ꓕꓯ ꓕꓱ ꓟ ꓠꓽ ꓠꓲ ꓬꓴ-ꓔ ꓬꓲꓼ ꓟ ꓐꓶꓽ ꓓꓳ ꓔꓯ ꓟꓳꓸ ꓐꓯ ꓕꓽ ꓠꓽ ꓠꓲ ꓮꓽ ꓡ ꓕꓲ ꓕꓲ ꓟꓵꓽ ꓗꓪ ꓡꓳ ꓗꓸ ꓡꓳ ꓟ ꓕꓱ ꓗꓪ ꓕꓲ ꓟ ꓝꓴꓲ ꓡꓳꓸ ꓫꓵꓽ ꓙꓳˍ꓿ ꓕꓱ ꓗꓪ ꓝꓴꓲ ꓡ ꓕꓽ ꓕꓱ ꓗꓪ ꓮꓸ ꓙꓬ ꓡꓳ ꓗꓸ ꓕꓱ ꓗꓪ ꓝꓴꓲ ꓡꓳꓸ ꓫꓵꓽ ꓟ ꓡꓳ ꓗꓸ ꓤ ꓤ ꓤ ꓝꓴꓲ ꓡꓳꓸ ꓫꓵꓽ ꓙꓳˍ꓿ ꓕꓱ ꓟ ꓠꓬ ꓖ-ꓡꓲ-ꓡꓲ ꓬꓲ ꓡꓳ ꓐꓱ ꓗꓪ ꓮ ꓕꓯ ꓕꓱ ꓟ ꓡꓳ ꓗꓸ ꓟ ꓗꓪ ꓬꓲ-ꓡꓲ-ꓬ ꓔꓯ ꓕꓱ ꓗꓪ ꓙꓰ ꓚꓬ ꓠꓬꓲ ꓬꓲ ꓐꓯ ꓐꓷ ꓕꓱ ꓗꓪ ꓚꓬ ꓠꓬꓲ ꓢꓲ ꓠꓲ ꓥ ꓠꓲ ꓠꓴ ꓔꓯ ꓗꓪ ꓔꓬ ꓝꓲ ꓠꓲ ꓠꓴ ꓮꓸ ꓙꓬ ꓟꓳ ꓟ ꓓꓳ ꓥ꓾ ꓡꓳ ꓗꓸ ꓕꓱ ꓟ ꓓꓳ ꓥ꓾ ꓬꓲ ꓙꓬ ꓓꓳ ꓓꓻ ꓫꓵꓽ ꓥ꓿ ꓕꓲ ꓕꓲ ꓟꓵꓽ ꓗꓪ ꓞꓳ ꓤ ꓖꓶ ꓟꓽ ꓠꓬ ꓟꓵꓽ ꓛꓱꓹ ꓟꓵꓽ ꓗ ꓪꓴꓸ ꓗꓪ ꓠꓬꓹ ꓬꓲ ꓥ ꓐꓯ ꓡꓯ꓿ ꓢꓲ ꓜꓲ ꓙꓳˍ ꓖꓶ ꓟꓽ ꓐꓯˍ ꓟꓽ ꓙꓳˍ ꓖꓶ ꓟꓽ ꓐꓯˍ꓿ ꓮꓽ ꓘꓶꓸ ꓠꓽ ꓠꓲ ꓟꓽ ꓙꓳˍ ꓫꓵꓽ ꓢꓲ ꓠꓯꓸ ꓓꓽ ꓟ ꓠꓽ ꓠꓲ ꓟꓽ ꓙꓳ ꓫꓵꓽ ꓟꓵꓽ ꓥ꓿ ꓮ ꓕꓯ ꓬꓲ-ꓡꓲ-ꓬ ꓖꓳ ꓗꓪ ꓛꓲ ꓕꓽ ꓪꓴ-ꓢ ꓠꓲꓹ ꓔꓯ ꓐꓯ ꓔ ꓓꓴ ꓟ ꓠꓽ ꓠꓲ ꓠꓯꓼ ꓠꓯꓼ ꓠꓬ ꓠꓴ ꓔꓯ ꓮꓸ ꓠꓯ ꓡꓰ ꓜꓽ ꓟ ꓦ ꓪꓽ ꓡ꓾ ꓮꓸ ꓠꓯ ꓓꓽ ꓟ ꓐꓯˍ ꓟꓶ ꓘꓶꓽ ꓠꓯꓼ ꓥ ꓠꓲ ꓕꓵꓼ ꓪꓽ ꓖꓶ ꓗꓷ ꓥ ꓐꓯˍ꓿ ꓥꓪ ꓠꓴ ꓪꓽ ꓔꓯ ꓠ ꓠꓬꓲ ꓠꓲ ꓠꓬꓹ ꓗꓪ ꓚꓳ ꓪꓴ-ꓢ ꓤ ꓠꓱ ꓔꓯ ꓜꓽ ꓖꓶ ꓜꓽ ꓐꓱ ꓫꓵꓽ ꓘꓶꓽ ꓢꓲꓽ ꓫꓬ ꓕꓳ ꓗꓪ ꓠꓴ ꓪꓽ ꓠꓱꓸ ꓐꓯꓼ ꓮ ꓡꓲ ꓗꓪ ꓡꓳꓸ ꓟꓳˍ ꓓꓵꓽ ꓙ ꓛꓲ ꓡ ꓬꓲ ꓠꓬꓹ ꓟ ꓠꓲ ꓜꓽ ꓦ ꓪꓽ ꓡ ꓥ ꓐꓱ ꓫꓵꓽ ꓠꓬꓹ ꓗꓪ ꓚꓳ ꓠꓲ ꓪꓴ-ꓢ ꓠꓲ ꓚꓬꓴ ꓙ ꓟ ꓟꓲ ꓠꓴ ꓪꓽ ꓮ ꓡꓲ ꓗꓪ ꓵ ꓟꓶˍ꓿ ꓮ ꓕꓯ ꓠꓬꓹ ꓕꓱ ꓟ ꓠꓯꓸꓼ ꓗꓪ ꓢꓲꓽ ꓫꓬ ꓟ ꓠꓬꓹ ꓙꓳˍ ꓜꓽ ꓓꓳ ꓫꓵꓽ ꓮꓸ ꓖꓴꓽ ꓡꓰ ꓔꓳ ꓫꓵꓽ ꓟꓳ ꓓꓳꓽ ꓑꓶˍ ꓡꓰ ꓔ ꓓꓴ ꓟ ꓜꓽ ꓓ ꓥ꓿ ꓮꓸ ꓠꓯ ꓔꓯ ꓠꓽ ꓠꓲ ꓟꓽ ꓫꓬ ꓟ ꓢꓪ ꓥ꓿ ꓟꓽ ꓫꓬ ꓟ ꓢꓯꓸ ꓫꓵꓽ ꓥ ꓕꓱ ꓟ꓿ ꓮ ꓕꓯ ꓟꓽ ꓫꓬ ꓟ ꓢꓯꓸ ꓫꓵꓽ ꓥ ꓟ ꓡꓰ ꓟꓽ ꓞꓲ ꓮꓸ ꓠꓯ ꓕꓱ ꓟ ꓠꓽ ꓠꓲ ꓬꓲ ꓢꓴ ꓬꓲ ꓜꓻ ꓦꓴ ꓡꓯꓽ ꓘꓳ ꓢꓴ ꓥ꓿ ꓠꓴ ꓧꓪꓽ ꓕꓲ ꓘꓰꓸ ꓟꓳꓻ ꓠꓬꓹ ꓟꓽ ꓟꓶ꓾ ꓑ ꓑ ꓕꓲ ꓟ ꓟꓳꓻ ꓠꓬꓹ ꓟꓽ ꓟꓶ꓾ ꓬꓲ ꓠꓲ ꓖꓪ ꓟꓳꓻ ꓚꓳ ꓬꓲ ꓠꓬ ꓢꓶꓽ ꓟꓽ ꓘꓶꓸ ꓙꓵꓹ ꓫꓵꓽ ꓠꓬꓹ ꓕꓲ ꓟ ꓥ ꓟ ꓑꓶꓸ ꓓꓴ ꓮ ꓗꓪ ꓫꓵꓽ ꓕꓲ ꓟ ꓟꓳꓻ ꓠꓬꓹ ꓟꓽ ꓟꓶ꓾ ꓕꓲ ꓕꓳ ꓬꓯꓼ ꓡ ꓢꓲ ꓠꓲ ꓗꓪ ꓗꓪ ꓟꓶ ꓢꓲ ꓠꓲ ꓔꓷꓹ ꓓꓴꓽ ꓡ ꓢꓲ ꓠꓲ ꓠꓬꓲ ꓔꓯꓹ ꓬꓲ ꓢꓲ ꓠꓲ ꓗꓪ ꓖꓰ ꓜꓽ ꓬꓰ ꓥ꓿ ꓠꓴ ꓔꓯ ꓐꓹ ꓪꓴꓽ ꓡꓳ ꓫꓵꓽ ꓟꓽ ꓥ ꓐꓱ ꓫꓵꓽ꓿ ꓠꓬꓹ ꓕꓱ ꓟ ꓠꓬ ꓐꓹ ꓡꓯꓽ ꓘꓳ ꓡꓯ ꓣꓳ ꓕꓲ ꓠꓱ ꓢꓴ ꓜꓻ ꓕꓲ ꓓꓶꓽ ꓜꓽ ꓗꓹ ꓡꓯ ꓐꓯ ꓢꓲ ꓠꓲ ꓜꓻ ꓔꓯꓹ ꓜꓲꓼ ꓡꓳ ꓫꓵꓽ ꓠꓬꓹ ꓕꓲ ꓟ ꓟꓽ ꓥ ꓐꓱ ꓫꓵꓽ꓿ ꓕꓱ ꓟ ꓠꓬ ꓟꓬ ꓦꓯꓸ ꓟ ꓠꓬꓹ ꓕꓲ ꓫꓵꓽ ꓬꓲ ꓚꓲ ꓛꓬ ꓐꓱ ꓶ ꓡꓰ ꓓꓵꓽ ꓙꓳ꓾ ꓢꓴ ꓐꓱ ꓶ ꓟꓽ ꓓꓵꓽ ꓙ꓿ ꓟꓬ ꓦꓯꓸ ꓟ ꓠꓬꓹ ꓕꓲ ꓫꓵꓽ꓾ ꓟꓽ ꓫꓬ ꓟ ꓠꓬꓹ ꓕꓲ ꓫꓵꓽ꓿ ꓮ ꓕꓯ ꓬꓲ ꓚꓲ ꓛꓬ ꓐꓱ ꓶ ꓡꓰ ꓓꓵꓽ ꓙꓳ ꓫꓵꓽ꓿ ꓪꓴꓸ ꓡꓰ ꓗꓹ ꓕꓯ ꓪꓴ-ꓢ ꓠꓬ ꓮꓸ ꓠꓯ ꓓꓽ ꓟ ꓕꓱ ꓟ ꓔꓯ ꓜꓱꓽ ꓢꓲ ꓠꓲ ꓬꓲ-ꓡꓲ-ꓬ ꓔꓯ ꓫꓳ ꓓꓴ ꓬꓰ ꓐꓷ꓿ ꓮꓸ ꓫꓵ ꓑꓶꓸ ꓓꓴ ꓠꓬꓹ ꓠꓱꓸ ꓐꓯꓼ ꓕꓲ ꓫꓵꓽ ꓟꓽ ꓜꓱꓽ꓿ ꓓꓳꓽ ꓑꓶꓸ ꓕꓲ ꓟ ꓟꓲ ꓜꓱꓽ ꓠꓯ꓾ ꓜꓱꓽ ꓒ ꓓꓽ ꓟ ꓟꓲ ꓜꓱꓽ ꓠꓯ꓾ ꓜꓱꓽ ꓒ ꓜꓽ ꓜꓽ ꓟꓲ ꓜꓱꓽ ꓠꓯ꓾ ꓮꓸ ꓫꓵ ꓑꓶꓸ ꓓꓴ ꓮꓸ ꓠꓯ ꓕꓲ ꓫꓵꓽ ꓔꓯ ꓜꓱꓽ ꓛꓲ ꓐꓱ ꓫꓵꓽ꓿ ꓬꓲ-ꓡꓲ-ꓬ ꓠꓽ ꓠꓲ ꓬꓴ-ꓔ ꓡ ꓞꓳ ꓥ ꓢꓲ ꓪꓴ-ꓢ ꓠꓲꓹ ꓡꓶꓽ ꓛꓳ ꓢꓴ ꓕꓲ ꓫꓵꓻ ꓐ ꓖꓶ ꓡꓰ ꓓꓶ ꓟꓵꓽ ꓐꓯ ꓓꓽ ꓕꓲ ꓕꓲ ꓟꓵꓽ ꓗꓪ ꓕꓲ ꓕꓲ ꓟꓵꓽ ꓟ ꓠꓬ ꓖꓶ ꓡꓰ ꓓꓶ ꓟꓵꓽ ꓥ꓿ ꓕꓲ ꓫꓵꓻ ꓐ ꓠꓬ ꓮ ꓡꓲ ꓘꓴ ꓥ ꓡꓰ ꓮ ꓟꓶ ꓟ ꓬꓲꓼ ꓠꓬꓲ ꓗꓪ ꓐꓯ ꓐ ꓡ ꓢꓴ ꓮꓽ ꓘꓶꓸ ꓟꓽ ꓙꓳ꓿ ꓒꓲ-ꓡꓲ ꓖꓴ ꓡꓳ ꓒꓱ ꓤ ꓤ ꓥ ꓟ ꓑꓶꓸ ꓓꓴ ꓑꓲꓸ ꓬꓲ ꓖꓴ ꓘꓶꓽ ꓛꓲ ꓠꓲ ꓑꓲꓸ ꓬꓲ ꓖꓴ ꓬꓲ ꓠꓬ ꓕꓲ ꓗꓪ ꓚꓳ ꓡ ꓢꓲ ꓢ-ꓟ-ꓡꓲ ꓗꓪ ꓔꓷꓹ ꓩꓴ ꓡ ꓦꓯꓸ ꓠꓽ ꓠꓲ ꓗꓪ ꓔꓷꓹ ꓡ ꓬꓲ ꓢꓲ ꓠꓲ ꓮꓸ ꓙꓬ ꓡꓳ ꓗꓹ ꓟ ꓗꓪ ꓚꓬ ꓠꓬꓲ ꓓꓴ ꓟ ꓬꓴ-ꓔ ꓡ ꓞꓳ ꓟꓽ ꓥ ꓕꓽ ꓬꓲ-ꓢꓷ-ꓡꓰ ꓡ ꓞꓳ ꓟꓽ ꓥ ꓕꓽ ꓬꓲ ꓪꓽ ꓗꓳ ꓡꓳ ꓗꓪ ꓠꓽ ꓠꓲ ꓐꓶꓽ ꓞꓳ ꓔ ꓕꓲ ꓕꓽ ꓙ ꓡꓯꓽ ꓘꓳ ꓐꓱ ꓫꓵꓽ ꓦꓰꓼ ꓠꓬꓲ ꓥ꓿ ꓐꓶꓽ ꓞꓳ ꓠꓽ ꓠꓲ ꓟꓽ ꓫꓬ ꓠꓴ ꓐꓶꓽ ꓞꓳ ꓔꓯ ꓡꓯꓼ ꓒꓯꓹ ꓧꓪꓸ ꓗꓷ ꓟꓯ ꓠꓽ ꓠꓲ ꓦꓲ ꓘꓴ ꓡꓽ ꓡ ꓢꓲ ꓠꓲ ꓡꓯꓼ ꓒꓯꓹ ꓞꓲꓽ ꓠꓲ ꓗꓳ ꓓꓱ ꓞꓲꓽ ꓠꓲ ꓟꓶꓽ ꓘꓶꓽ ꓝꓲꓸ ꓗꓪ ꓚꓵ ꓠꓴ ꓟꓽ ꓫꓬ ꓟ ꓕꓱ ꓡꓰ ꓢꓪꓽ꓿ ꓐꓶꓽ ꓞꓳ ꓠꓬ ꓮꓸ ꓫꓵ ꓖꓶ ꓫꓱꓹ ꓮꓸ ꓫꓵ ꓖꓶ ꓜꓽ ꓢꓴ ꓐꓯ ꓕꓽ ꓠꓽ ꓠꓲ ꓬꓲ ꓔꓯ ꓠꓶꓽ ꓪ ꓡꓰ ꓠꓬꓲ ꓠꓴ ꓖꓶ ꓟꓽ ꓫꓬ ꓡ ꓥ ꓐꓯ ꓫꓵ꓿ ꓳ ꓡꓰ ꓔ ꓕꓽ ꓠꓲ ꓐꓶꓽ ꓞꓳ ꓔꓯ ꓠꓽ ꓠꓲ ꓟꓽ ꓙ ꓡꓯꓽ ꓘꓳ ꓫꓵ꓿ ꓬꓲ-ꓡꓲ-ꓬ ꓕꓱ ꓟ ꓠꓽ ꓠꓲ ꓬꓴ-ꓔ ꓡ ꓞꓳ ꓠꓯꓸꓼ ꓗꓪ ꓐꓴ ꓕꓱ ꓡꓰ ꓬꓲ-ꓢꓷ-ꓡꓰ ꓡ ꓞꓳ ꓒꓵꓹ ꓘꓴꓽ ꓗꓪ ꓡꓰ ꓙ ꓡꓯꓽ ꓘꓳ ꓔꓬ ꓕꓯ ꓮ ꓟꓶ ꓠꓽ ꓠꓲ ꓪꓴ-ꓢ ꓠꓲ ꓥ ꓠꓲ ꓠꓴ ꓔꓯ ꓜꓻ ꓟ ꓖꓴ ꓜꓽ ꓓꓴ ꓥ ꓐꓯ ꓢꓲ ꓠꓲ ꓠꓬ ꓮꓸ ꓙꓬ ꓘꓶꓽ ꓗꓪ ꓐꓰ ꓕꓽ ꓖꓬꓳ꓿ ꓠꓬ ꓖꓰ ꓕꓽ ꓠꓲ ꓮ ꓠꓯ ꓟ ꓠꓲ ꓤ ꓜꓻ ꓟ ꓔꓯꓹ ꓪ ꓡ꓾ ꓧꓪꓽ ꓡꓰ ꓔꓯꓹ ꓪ ꓡ꓾ ꓑ ꓑ ꓡꓰ ꓜꓽ ꓓꓴ ꓡꓰ ꓔꓯꓹ ꓪ ꓡ ꓕꓽ ꓣꓳ ꓢꓪ ꓠꓬꓲ ꓕꓽ ꓑ ꓑ ꓟ ꓡꓰ ꓗꓪ ꓚꓳ ꓠꓬꓲ ꓔꓯꓹ ꓡ ꓢꓲ꓾ ꓧꓪꓽ ꓟ ꓡꓰ ꓗꓪ ꓚꓳ ꓔꓯꓹ ꓡ ꓢꓲ꓿ ꓠꓴ ꓧꓪꓽ ꓠꓬꓲ ꓟꓲ ꓠꓯꓼ ꓠꓯꓼ ꓟ ꓕꓲ ꓐꓶꓽ ꓗꓲꓸ ꓡꓳ ꓦꓯꓸ ꓟꓶ ꓘꓶꓽ ꓕꓲ ꓐꓶꓽ ꓗꓲꓸ ꓡꓳ ꓛꓴꓽ ꓞꓲ ꓐꓯ ꓢꓲ ꓠꓲ ꓠꓴ ꓐꓱ ꓐꓯ ꓢꓲ ꓬꓲ-ꓡꓲ-ꓬ ꓔꓯ ꓔꓯꓹ ꓪꓰ ꓐꓯ ꓢꓲ ꓠꓴ ꓔꓯ ꓜꓳ ꓜꓳ ꓠꓬ ꓟꓽ ꓛꓬ ꓪ ꓦ ꓡ ꓟ ꓮ ꓗꓪ ꓚꓳ ꓧꓪꓽ ꓕꓲ ꓟ ꓔꓯꓹ ꓡ ꓥ꓿ ꓢꓴ ꓜꓽ ꓜꓽ ꓠꓹ ꓟ ꓐꓱ ꓧꓪꓽ ꓟ ꓕꓳ ꓢꓲ ꓔꓴ ꓗꓪ ꓛꓬ ꓟ ꓗꓪ ꓬꓲ ꓢꓲ ꓟ ꓟ ꓗꓴ ꓑꓳ ꓕꓲ ꓡꓰ ꓮ ꓔꓳ ꓟ ꓝꓲ ꓠꓬ ꓕꓽ ꓡ ꓡ ꓕꓽ ꓕꓱ ꓢꓪꓸ ꓡꓰ ꓠꓬꓲ ꓔꓯ ꓬꓲ ꓐꓶ ꓪꓴꓸ ꓡꓰ ꓥ ꓬꓲ ꓟꓽ ꓢꓷ꓿ ꓮ ꓔꓳ ꓡꓯꓼ ꓡꓯꓼ ꓟ ꓠꓬ ꓧꓪꓽ ꓕꓲ ꓘꓴꓸ ꓞꓰꓻ ꓡ ꓢꓲ ꓠꓲ ꓠꓬꓲ ꓟ ꓠꓲ ꓠꓬꓲ ꓡꓳ ꓫꓵꓽ ꓖꓶ ꓟꓽ ꓥ꓿ ꓑ ꓑ ꓖꓶ ꓠꓲ ꓜꓽ ꓓꓰꓽ ꓖꓼ ꓔꓯꓹ ꓪ ꓡ ꓐꓶ ꓕꓱ ꓑ ꓑ ꓖꓶ ꓗꓳ ꓟꓽ ꓛꓵ꓾ ꓡꓳꓸ ꓞꓳ ꓪ ꓖꓶ ꓗꓷ ꓟꓽ ꓛꓵ꓿ ꓖꓶ ꓬꓲ-ꓡꓲ-ꓬ ꓖꓶ ꓡꓲ ꓛꓲ ꓡꓲ ꓐꓽ ꓗꓪ ꓢꓲ ꓠꓬꓹ ꓕꓽ ꓮ ꓡꓲ ꓢꓲ ꓡꓳꓸ ꓞꓳ ꓗꓳ ꓠꓽ ꓮ ꓡꓲ ꓐꓯ ꓢꓲ ꓟꓲꓽ ꓬꓰ ꓠ ꓫꓪ ꓧꓶꓽ ꓔꓯꓹ ꓪ ꓡ ꓐꓯ ꓡꓰ ꓠꓶꓹ ꓛꓲ ꓞꓼ ꓐꓳ ꓗꓷ ꓛꓲ ꓢꓴ ꓠꓲ ꓕꓲ ꓕꓳ ꓗꓷ ꓠꓴ ꓔ ꓟ ꓗꓷ ꓓꓳ ꓙꓲꓽ ꓧꓶꓽ ꓗꓷ ꓟ ꓗꓷ ꓓꓳ ꓢꓲ ꓠꓲ ꓕꓱ ꓡꓱ ꓜꓽ ꓓꓰꓽ ꓖꓼ ꓔ ꓟ ꓗꓪ ꓬꓲ ꓔꓯ ꓕꓱ ꓡꓱ ꓠꓬꓲ ꓪꓳꓼ ꓡ ꓐꓶ ꓕꓱ ꓮ ꓠꓬ ꓗꓹ ꓛꓲ ꓕꓱ ꓟ ꓕꓱ ꓡꓱ ꓫꓵꓽ ꓗꓪ ꓣꓳ ꓠꓬꓹ ꓗꓹ ꓐꓯ ꓖꓶ ꓣꓳ ꓕꓲ ꓜꓶꓻ ꓟ ꓖꓶ ꓟꓲꓽ ꓡꓰ ꓬꓲ ꓟꓽ ꓛꓵ꓿ ꓧꓪꓽ ꓡꓰ ꓙꓳ꓾ ꓑ ꓑ ꓡꓰ ꓙꓳ꓾ ꓜꓽ ꓫꓳ ꓕꓱ ꓡꓱ ꓕꓲ ꓠꓬꓲ ꓕꓲ ꓠꓬꓲ ꓔ ꓗꓹ ꓠꓬꓲ ꓢꓲ ꓠꓲ ꓦꓬꓼ ꓠꓬꓲ ꓗꓳꓸ ꓓꓰ ꓗꓹ ꓥꓳ ꓡꓯ꓿ ꓳ ꓡꓱ ꓥ ꓟꓲ ꓠꓬꓹ ꓕꓱ ꓟ ꓬꓲ ꓔꓯ ꓜꓽ ꓟ ꓦ ꓛꓲ ꓡ ꓕꓽ ꓬꓲ-ꓡꓲ-ꓬ ꓓꓵꓽ ꓙꓽ ꓓꓴ ꓕꓲ ꓟ ꓙꓳ꓿ ꓮ ꓠꓯ ꓕꓱ ꓟ ꓠꓬ ꓟꓽ ꓫꓬ ꓟ ꓥ ꓓꓴ ꓟ ꓬꓲ ꓢꓲ ꓓꓳ꓿ ꓟꓽ ꓫꓬ ꓟ ꓠꓬꓹ ꓕꓲ ꓟ ꓠꓲ ꓠꓴ ꓔꓯ ꓧꓪꓽ ꓕꓲ ꓟ ꓕꓱ ꓡꓱ ꓠꓬꓲ ꓪꓴꓸ ꓖꓶ ꓡ ꓕꓽ ꓬꓲ ꓖꓶ ꓟꓽ ꓫꓬ ꓕꓽ ꓧꓪꓽ ꓟ ꓖꓶ ꓟꓽ ꓫꓬ ꓣꓳ ꓫꓵꓽ꓿ ꓪꓴꓸ ꓐꓯ ꓟꓽ ꓫꓬꓻ ꓟ ꓧꓪꓽ ꓜꓽ ꓠ ꓗꓷ ꓡꓰꓳ ꓫꓵ꓿ ꓑ ꓑ ꓟ ꓜꓽ ꓗꓷ ꓟꓽ ꓫꓬꓻ ꓟ ꓑ ꓑ ꓜꓽ ꓠ ꓗꓷ ꓡꓰꓳ ꓫꓵ꓿ ꓬꓴ-ꓔ ꓡ ꓞꓳ ꓬꓲ ꓡꓰ ꓗꓪ ꓐꓯ ꓥꓳ ꓟꓯꓸ ꓠꓽ ꓠꓲ ꓪꓴ-ꓢ ꓠꓲ ꓔꓲ ꓢꓲꓽ ꓫꓬ ꓟꓽ ꓖꓴ ꓡꓰ ꓟ ꓐꓯ ꓠꓯ ꓠꓻ ꓐꓶꓽ ꓓꓰ ꓓꓵꓽ ꓬꓰ ꓟ ꓠꓬ ꓣꓳ ꓠꓬꓲ ꓟꓽ ꓐꓯ ꓚꓽ ꓚꓽ ꓐꓯ ꓕꓽ ꓬꓲ ꓟꓷꓽ ꓠꓷꓹ ꓠꓲꓹ ꓠꓬꓲ ꓡꓳꓹ ꓫꓵ ꓠꓲ ꓟꓽ ꓬꓲ ꓮꓽ ꓡ ꓬꓲ ꓡꓯꓼ ꓫꓵ ꓕꓱ ꓕꓱ ꓡꓰ ꓚꓬꓹ ꓢꓲ ꓕꓱ ꓡꓰ ꓔꓯꓹ ꓡ ꓕꓽ ꓬꓲ ꓡꓯꓼ ꓫꓵ ꓟ ꓠꓽ ꓗꓷ ꓮꓸ ꓫꓵ ꓖꓶ ꓮꓸ ꓫꓵ ꓟꓽ ꓫꓵ ꓫꓵ ꓖꓶ ꓠꓲ ꓬꓲ ꓠꓽ ꓠꓬꓲ ꓤ ꓫꓵ ꓥꓳ ꓫꓵ ꓠꓲ ꓬꓲ ꓛꓵꓽ ꓛꓵꓽ ꓣꓳ ꓫꓵ ꓖꓶ ꓠꓬꓲ ꓤ ꓫꓵ ꓠꓲ ꓬꓲ-ꓡꓲ-ꓬ ꓚ ꓛꓲ ꓡ ꓕꓽ ꓧꓪꓽ ꓟ ꓡꓰ ꓠꓲ ꓬꓲ ꓐꓵꓽ ꓟ ꓥ ꓥ ꓞꓲ ꓠꓬꓲ ꓡꓰ ꓟꓽ ꓢꓲ ꓟꓽ ꓟꓽ ꓐꓯ ꓢꓲꓽ ꓫꓬ ꓕꓳ ꓗꓪ ꓮ ꓡꓲ ꓐꓰ ꓓꓵꓽ ꓙ ꓠꓬꓲ ꓠꓯ ꓠꓴ ꓠꓬ ꓬꓲ-ꓡꓲ-ꓬ ꓥ ꓐꓯ ꓡꓯ꓿ ꓠꓴ ꓡꓯꓸ ꓡꓰ ꓙꓽ ꓟꓶ ꓠ ꓔ ꓠꓬꓲ ꓟꓲ ꓜꓻ ꓟ ꓠꓽ ꓑ ꓑ ꓟ ꓖꓶ ꓔꓲ ꓤ ꓮꓽ ꓞꓳ ꓕꓲ ꓑ ꓢꓲ ꓗꓳ ꓦꓴ ꓫꓬꓼ ꓡꓰ ꓔ꓿ ꓦꓯꓼ ꓫꓬ ꓠꓯ ꓪ ꓠꓬꓲ ꓠꓽ ꓠꓲ ꓬꓲ ꓙꓳ ꓬꓲ ꓗꓸ ꓔꓳ ꓫꓵꓽ ꓧꓪ ꓑ ꓑ ꓕꓲ ꓟ ꓠꓬꓲ ꓔꓯ ꓪ ꓡ ꓪ꓿ ꓠꓬꓲ ꓟꓲ ꓠꓲ ꓧꓪ ꓟ ꓬꓲ ꓜꓲꓽ ꓔꓳ ꓫꓵꓽ ꓕꓲ ꓟ ꓠꓬꓲ ꓡ ꓪ꓿ ꓦꓯꓼ ꓫꓬ ꓠꓯ ꓪ ꓠꓬꓲ ꓠꓽ ꓠꓲ ꓮ ꓔꓲ ꓬꓲ ꓛꓵꓹ ꓛꓵꓽ ꓮ ꓡ ꓡ ꓬꓲ ꓐꓵꓽ ꓞꓱꓽ ꓠꓱ ꓡ ꓓꓴ ꓬꓰ ꓪ꓿ ꓳ ꓟ ꓕꓲ ꓟ ꓞꓲ ꓧꓪ ꓟ ꓔꓯ ꓔꓱꓹ ꓠꓬꓲ ꓐꓯ ꓖꓪ ꓬꓲ ꓡꓯꓼ ꓫꓱ ꓬꓲ ꓡꓯꓼ ꓫꓱ ꓘꓰꓽ ꓪ ꓔꓯ ꓖꓪ ꓠꓬꓲ ꓠꓷꓼ ꓬꓰ ꓡꓰ ꓟꓽ ꓢꓷ꓿ ꓪꓴꓸ ꓡꓰ ꓟꓲ ꓬꓲ-ꓡꓲ-ꓬ ꓖꓶ ꓠꓲ ꓮꓸ ꓔꓳꓸ ꓗꓪ ꓗꓳ ꓢꓲ ꓠꓲ ꓧꓪꓽ ꓟ ꓮꓸ ꓔꓳꓸ ꓖꓶ ꓗꓳ ꓐ ꓡ ꓟ ꓟꓵꓽ ꓥꓳ ꓫꓬꓼ ꓠꓲ ꓧꓪꓽ ꓟ ꓪꓴꓸ ꓡꓰ ꓛꓴ ꓤ ꓗꓳ ꓠꓯ ꓮꓸ ꓡꓴꓽ ꓖꓶ ꓟꓽ ꓙꓳ꓾ ꓜꓻ ꓚꓸ ꓓꓴ ꓖꓶ ꓜꓻ ꓖꓶ ꓟꓽ ꓙꓳ꓿ ꓕꓱ ꓟ ꓔꓯ ꓓꓰꓽ ꓪꓽ ꓪꓴꓽ ꓘꓳ ꓢꓲ ꓠꓲ ꓪꓴ-ꓢ ꓠꓲ ꓝꓲꓸ ꓟ ꓗꓪ ꓬꓲ ꓖꓰ ꓗꓷ ꓫꓵꓽ꓿ ꓬꓲ-ꓡꓲ-ꓬ ꓕꓱ ꓡꓱ ꓖꓰ ꓗꓷ ꓕꓯ ꓠꓽ ꓠꓲ ꓪꓽ ꓪꓴꓽ ꓘꓳ ꓓꓻ ꓫꓵꓽ ꓜꓽ ꓚꓱꓹ ꓓꓳ ꓚꓱꓹ ꓬꓲ ꓔꓯ ꓟꓽ ꓢꓪꓽ ꓖꓶ ꓦ ꓪꓴ-ꓢ ꓠꓲ ꓟ ꓠꓹ ꓟ ꓠꓹ ꓑ ꓑ ꓟ ꓡꓰ ꓪꓴ-ꓢ ꓠꓲ ꓓꓽ ꓣꓯꓸ ꓥꓳ ꓡꓲ ꓞꓲ ꓘꓳꓼ ꓟ ꓬꓲ-ꓢꓷ-ꓡꓰ ꓔꓯ ꓠꓯ ꓠꓯ ꓕꓲ ꓠꓯ ꓡꓰ ꓕꓲ ꓠꓯ ꓦꓱ ꓖꓶ ꓥ꓿ ꓬꓲ-ꓡꓲ-ꓬ ꓔꓯ ꓠꓽ ꓠꓲ ꓠꓬꓲ ꓟ ꓠꓽ ꓕꓲ ꓠꓬꓲ ꓡ ꓕꓲ ꓠꓬꓲ ꓟꓽ ꓡ ꓗꓷ ꓡ ꓐꓯ ꓡꓲ ꓬꓰ ꓐꓯ ꓥ꓿ ꓫꓸ ꓠꓯ ꓜꓽ ꓓꓴ ꓐꓯ ꓫꓸ ꓠꓯ ꓐꓱ ꓶ ꓟꓽ ꓙꓳ ꓕꓳ ꓗꓪ ꓠꓬꓲ ꓟꓲ ꓐꓱ ꓠꓬꓲ ꓟꓲ ꓦ ꓡ ꓠꓯ ꓠꓯ ꓠꓬ ꓠꓯ ꓠꓯ ꓐꓱ ꓟꓶ ꓘꓶ ꓠꓬ ꓟꓶ ꓘꓶ ꓐꓱ ꓕꓱ ꓡꓰ ꓦ ꓐ ꓬꓲ ꓟ ꓕꓱ ꓡꓱ ꓜꓽ ꓠꓹ ꓟ ꓪꓴ-ꓢ ꓠꓬ ꓬꓲ ꓔꓯ ꓕꓱ ꓡꓱ ꓔꓳꓸ ꓫꓵꓽ ꓗꓪ ꓝꓲ ꓗꓷ ꓕꓯ ꓬꓲ-ꓡꓲ-ꓬ ꓵ ꓠꓱ ꓐꓯ ꓔ ꓕꓲ ꓘꓶꓽ ꓡꓰ ꓟꓽ ꓵ ꓠꓱ꓿ ꓮꓸ ꓫꓵ ꓑꓶꓸ ꓓꓴ ꓟꓽ ꓵ ꓠꓱ ꓥ꓿ ꓕꓱ ꓟ ꓠ ꓠꓬꓲ ꓘꓶꓽ ꓣꓳ ꓐꓱ ꓮꓽ ꓟꓯꓹ ꓙꓳ ꓥ꓿ ꓮꓸ ꓫꓵ ꓑꓶꓸ ꓓꓴ ꓬꓲ ꓟꓽ ꓵ ꓠꓱ꓿ ꓬꓲ ꓜꓽ ꓟꓶ ꓝꓳꓺ ꓪꓴ-ꓢ ꓠꓲ ꓕꓱ ꓡꓱ ꓖꓶ ꓜꓽ ꓝꓳꓺ ꓬꓲ ꓔꓯ ꓟꓽ ꓖꓶ ꓜꓽ ꓝꓳꓺ꓿ ꓮ ꓠꓯ ꓠꓲ ꓦꓱ ꓫꓵꓽ ꓟꓽ ꓫꓬꓻ ꓟ ꓗꓪ ꓚꓳ ꓕꓱ ꓡꓱ ꓬꓲ ꓔꓯ ꓜꓽ ꓝꓲ ꓠꓹ ꓟ ꓐꓱ ꓮ ꓠꓬꓲ ꓫꓵꓽ ꓮ ꓠꓬꓲ ꓧꓪ ꓔꓳꓹ ꓜꓳꓽ ꓠꓬ ꓮ ꓡꓲ ꓗꓪ ꓡꓰ ꓟꓽ ꓐꓳ ꓔ ꓢꓲꓽ ꓫꓬ ꓔꓳ ꓗꓪ ꓟꓽ ꓐꓳ ꓔ ꓠꓬ ꓬꓲ ꓖꓶ ꓡꓯꓼ ꓡꓯꓼ ꓟ ꓗꓪ ꓚꓳ ꓕꓱ ꓡꓱ ꓪꓴ-ꓢ ꓠꓲ ꓝꓲ ꓩꓴ ꓡ ꓕꓯ ꓖꓬ ꓐꓯ ꓕꓽ ꓕꓲ ꓘꓶꓽ ꓡꓰ ꓟꓸ ꓝꓲ ꓐꓷ ꓟꓶꓽ ꓦ ꓟꓽ ꓡꓲ ꓡ ꓐꓯ ꓓꓰ ꓪꓴꓸ ꓡꓯꓼ ꓓꓰꓽ ꓠꓴ ꓐꓯ ꓬꓰ ꓐꓯ ꓕꓽ ꓪꓴꓸ ꓕꓲ ꓘꓶꓽ ꓟ ꓓꓰꓽ ꓐꓯ ꓬꓰ ꓐꓷ꓿ ꓜꓻ ꓟꓶ ꓔ ꓟ ꓟꓷꓽ ꓠꓷꓹ ꓝꓸ ꓒ ꓕꓲ ꓣꓳ ꓟꓽ ꓥ ꓢꓰꓽ꓿ ꓠꓬꓲꓸ ꓟꓲ ꓣꓳ ꓕꓲ ꓜꓶꓻ ꓗꓪ ꓕꓱ ꓗꓪ ꓛꓲ ꓟ ꓕꓯ ꓔꓲ ꓔꓱꓹ ꓠꓬꓲ ꓡꓯ꓿ ꓮ ꓟꓶ ꓮ ꓟꓶ ꓪꓴꓸ ꓡꓰ ꓖꓶ ꓕꓲ ꓘꓶꓽ ꓐꓯ ꓢꓯꓼ ꓠꓲ ꓬꓲ-ꓡꓲ-ꓬ ꓖꓪ ꓦ ꓐ ꓟꓬꓹ ꓟ ꓡ ꓦ ꓐ ꓛꓳ ꓟ ꓛꓲ ꓮꓸ ꓙꓬ ꓡꓳ ꓗꓸ ꓟ ꓗꓪ ꓠꓬꓹ ꓪ ꓡꓰ ꓔ꓿ ꓟꓶꓽ ꓦ ꓟ ꓟꓽ ꓜꓲꓼ ꓡ ꓕꓽ ꓮ ꓜ ꓜꓽ ꓮꓸ ꓙꓬ ꓟ ꓖꓶ ꓢꓱ ꓣꓳ ꓫꓬ ꓠꓲ ꓡꓳ ꓗꓸ ꓡꓳ ꓟ ꓖꓶ ꓮ ꓜ ꓠꓽ ꓠꓲ ꓬꓲ ꓙꓳ ꓬꓲ ꓗꓷ ꓔꓶꓸ ꓗꓷ ꓡꓰ ꓪ ꓕꓱ ꓮꓸ ꓙꓬ ꓟ ꓙꓳ ꓕ ꓑꓳꓸ ꓠꓽ ꓠꓲ ꓪꓴ-ꓢ ꓠꓲ ꓗꓪ ꓠꓬꓹ ꓝꓲ ꓐꓷ꓿ ꓠꓬꓲꓸ ꓟꓲ ꓣꓳ ꓦꓲ ꓠꓬꓲ ꓟ ꓔꓯ ꓕꓲ ꓪꓽ ꓓꓵꓽ ꓙ ꓠꓬꓲ ꓡꓯ꓿ ꓠꓬꓲꓸ ꓟꓲ ꓠꓴ ꓮꓸ ꓫꓵ ꓢꓳ ꓟꓶ ꓔ꓾ ꓠꓴ ꓮꓸ ꓫꓵ ꓜꓻ ꓟꓶ ꓔ꓾ ꓥꓪ ꓠꓽ ꓮꓸ ꓫꓵ ꓡꓰ ꓟꓽ ꓜꓻ ꓟꓶ ꓞꓳ ꓐꓯ ꓢꓴ ꓖꓶ ꓙꓳ꓾ ꓮꓽ ꓔꓲꓸ ꓟꓲꓽ ꓬꓰ ꓝꓳ ꓢꓴ ꓖꓶ ꓙꓳ꓿ ꓠꓬꓲꓸ ꓟꓲ ꓪꓴ-ꓢ ꓠꓴ ꓔꓯ ꓜꓱꓽ ꓐ ꓡ ꓠꓹ ꓟ ꓪꓴ-ꓢ ꓡꓰ ꓠꓴ ꓔꓯ ꓝꓲ ꓡ ꓐꓯ꓾ ꓟꓽ ꓬꓰ ꓝꓳ ꓫꓵꓽ ꓗꓪ ꓠꓴ ꓔꓯ ꓝꓲ ꓡ ꓐꓯ ꓠꓴ ꓖꓰ ꓫꓪ ꓠꓴ ꓖꓰ ꓑꓶꓸ꓿ ꓠꓬꓲꓸ ꓟꓲ ꓣꓳ ꓐꓱ ꓬꓲ-ꓡꓲ-ꓬ ꓟꓸ ꓟꓲ ꓗꓪ ꓙꓰ ꓬꓲ ꓪꓴꓸ ꓕꓲ ꓕꓳ ꓠ ꓠꓬꓲ ꓓꓳ ꓙꓳ ꓟ ꓠꓬ ꓠꓴ ꓡꓰ ꓬꓲ-ꓡꓲ-ꓬ ꓡꓰ ꓐꓰ ꓐ ꓡ꓿ ꓬꓲ-ꓡꓲ-ꓬ ꓠꓬ ꓔꓯ ꓖꓴ ꓓꓴ ꓗꓪ ꓖꓶ ꓟꓽ ꓢꓳ ꓦ꓾ ꓞꓲ ꓔ ꓙꓳ ꓗꓪ ꓖꓶ ꓢꓳ ꓦ ꓖꓶ ꓟꓽ ꓐꓯ꓾ ꓟꓸ ꓟꓲ ꓕꓳ ꓢꓳ ꓦ ꓖꓶ ꓟꓽ ꓐꓯ꓾ ꓢꓲꓽ ꓫꓬ ꓕꓳ ꓖꓶ ꓬꓲ ꓡꓯꓼ ꓒꓯꓹ ꓗꓪ ꓟꓽ ꓙꓳ꓿ ꓪꓴ-ꓢ ꓠꓲ ꓬꓲ ꓔꓯ ꓟꓲ ꓘꓪ ꓗꓪ ꓚꓳ ꓟꓸ ꓖꓪ ꓟꓽ ꓢꓷ꓾ ꓠꓸ ꓑꓳ ꓢꓯꓼ ꓐꓯ ꓙꓽ ꓙꓽ ꓬꓲ ꓔꓯ ꓝꓲ ꓥ ꓣꓳ ꓔꓯ ꓟꓽ ꓐꓯ ꓖꓶ ꓔ꓿ ꓪꓴ-ꓢ ꓐꓯ ꓘꓶ ꓛꓲ ꓡ ꓢꓲ ꓠꓲ ꓮ ꓡꓲ ꓐꓯ ꓠꓲ ꓮ ꓡꓲ ꓟꓸ ꓖꓶ ꓗꓷ ꓐꓯ ꓥ ꓕꓱ꓿ ꓠꓬꓲꓸ ꓟꓲ ꓣꓳ ꓔꓯ ꓪꓴ-ꓢ ꓠꓲ ꓠꓲꓹ ꓟ ꓡꓱ ꓔꓴ ꓖꓶ ꓢꓲ ꓠꓲ ꓠꓴ ꓗꓪ ꓖꓰ ꓠꓴ ꓫꓵꓽ ꓞꓳ ꓫꓵꓽ ꓔꓯ ꓟꓸ ꓬꓰ ꓐꓯ ꓕꓽ꓾ ꓪꓴ-ꓢ ꓥ ꓮꓸ ꓫꓵ ꓜꓽ ꓘꓪ ꓜꓽ ꓢꓲ ꓖꓰ ꓐꓯ꓾ ꓥ ꓔꓯ ꓢꓴ ꓟꓽ ꓚ ꓡ ꓐꓯ ꓡꓰ ꓣꓳ ꓠꓽ ꓪꓴ-ꓢ ꓔꓯ ꓒꓳꓹ ꓔꓳꓹ ꓘꓶꓽ ꓐꓯ ꓒꓳꓹ ꓘꓶꓽ ꓮꓽ ꓟꓯꓹ ꓐꓯ ꓐ ꓡ ꓥ꓿ ꓮ ꓕꓯ ꓟꓶ ꓟ ꓦꓬꓼ ꓠꓬꓲ ꓗꓪ ꓬꓲ-ꓡꓲ-ꓬ ꓡꓰ ꓐꓰ ꓟꓽ ꓫꓱꓸ ꓓꓴ ꓟ ꓠꓽ ꓠꓲ ꓪꓴ-ꓢ ꓔꓯ ꓪꓽ ꓪꓴꓽ ꓘꓳ ꓟ ꓗꓪ ꓟꓽ ꓔꓳꓹ ꓜꓳꓽ ꓚꓳ ꓟ ꓐꓰ ꓬꓲ ꓟꓽ ꓔꓳꓹ ꓜꓳꓽ ꓟ ꓡꓰ ꓐꓰ ꓣꓳ ꓖꓶ ꓟꓽ ꓔꓳꓹ ꓜꓳꓽ ꓠꓬꓲ ꓟꓽ ꓮꓽ ꓟꓯꓹ ꓙꓳ꓿ ꓣꓳ ꓮꓽ ꓐ ꓦꓲ ꓮ ꓟ ꓦꓲ ꓗꓪ ꓪꓴꓽ ꓡ ꓕꓱ ꓡꓱ ꓠꓬꓹ ꓪꓴꓽ ꓡ ꓕꓽ ꓮꓽ ꓐ ꓮ ꓟ ꓠꓲ ꓖꓶ ꓜꓽ ꓖꓶ ꓓꓳ ꓓꓴ ꓟ ꓔꓯ ꓣꓳ ꓜꓱꓽ ꓢꓲ ꓠꓲ ꓕꓱ ꓣꓳ ꓕꓱ ꓡꓱ ꓦꓬꓼ ꓠꓬꓲ ꓗꓳꓸ ꓡ ꓪ꓿ ꓫꓸ ꓠꓯ ꓪ ꓠꓬꓲ ꓣꓳ ꓖꓶ ꓟꓲꓽ ꓬꓰ ꓗꓴꓸ ꓡ ꓦ ꓟꓲ ꓔꓶ ꓤ ꓔꓶ ꓓꓳ ꓗꓪ ꓣꓳ ꓗꓳꓸ ꓓꓵ ꓣꓳ ꓦꓵ ꓐ ꓡ ꓪ꓿ ꓮꓽ ꓐ ꓮ ꓟ ꓠꓲ ꓦꓵ ꓟ ꓟꓽ ꓥ ꓥ꓿ ꓣꓳ ꓕꓲ ꓦꓲ ꓡ ꓞꓳ ꓠꓲ ꓣꓳ ꓔꓯ ꓦꓵ ꓟ ꓔꓳꓹ ꓙ ꓟ ꓗꓪ ꓐꓰ ꓟꓽ ꓥ ꓥ꓿ ꓡꓯꓼ ꓡꓯꓼ ꓟ ꓗꓪ ꓪꓴ-ꓢ ꓔꓯ ꓪꓽ ꓪꓴꓽ ꓘꓳ ꓠ ꓗꓷ ꓡꓰ ꓕꓯ ꓠꓴ ꓙꓵꓻ ꓠꓲꓹ ꓙꓳ꓿ ꓬꓲ-ꓡꓲ-ꓬ ꓖꓶ ꓠꓲ ꓬꓲ ꓦꓲ ꓗꓪ ꓜꓽ ꓚꓱꓹ ꓓꓳ ꓚꓱꓹ ꓠꓽ ꓬꓲ ꓔꓯ ꓖꓶ ꓙꓳˍ ꓥꓳ ꓟꓽ ꓥ ꓠꓬ ꓕꓲ ꓪꓴꓽ ꓠꓬ ꓪꓴꓽ ꓡ ꓟꓽ ꓠ꓿ ꓬꓲ ꓢꓲ ꓟ ꓙꓳˍ ꓖꓶ ꓟꓽ ꓐꓯ ꓙꓳˍ ꓢꓲ ꓫꓵꓻ ꓥ ꓬꓲ ꓟꓽ ꓢꓷ꓿ ꓮ ꓗꓪ ꓡꓰ ꓟꓽ ꓐꓯ꓿ ꓪꓴꓸ ꓡꓰ ꓟꓲ ꓬꓲ ꓕꓲ ꓟ ꓔꓱꓸ ꓐꓱ ꓶ ꓟ ꓬꓲ ꓗꓴ ꓓꓵꓽ ꓐꓱ ꓶ ꓓꓰꓽ ꓬꓲ ꓦꓵꓻ ꓐ ꓡ ꓐꓷ꓿ ꓟꓽ ꓦꓲ ꓟꓶ ꓫꓬꓹ ꓕꓱ ꓡꓲ ꓞꓲ ꓗꓴ ꓗꓪ ꓛꓲ ꓬꓲ ꓗꓴ ꓓꓵꓽ ꓬꓲ ꓦꓵꓻ ꓐ ꓡ ꓐꓷ꓿ ꓮꓸ ꓫꓵ ꓬꓰ ꓠꓽ ꓣꓳ ꓟꓽ ꓢꓷ꓿ ꓖꓳ ꓡꓱ ꓟꓲ ꓦꓬꓼ ꓠꓬꓲ ꓗꓳꓸ ꓐ ꓡ ꓐꓷ꓿ ꓮ ꓟꓶ ꓠꓽ ꓠꓲꓹ ꓟ ꓠꓯ ꓛꓬꓻ ꓦꓲ ꓢꓲ ꓢꓲ ꓠꓲ ꓠꓴ ꓪ ꓔꓲ ꓒ ꓔꓯ ꓕꓲ ꓘꓶꓽ ꓟꓸ ꓦꓲ ꓐ ꓠꓯ ꓠꓲ ꓪꓴꓸ ꓗꓪ ꓕꓽ ꓪꓽ ꓐꓷ ꓠꓬꓹ ꓥ꓿ ꓔꓷꓹ ꓡ ꓢꓲ ꓠꓲ ꓖꓪ ꓮ ꓙꓬ ꓡꓳ ꓗꓸ ꓘꓶꓽ ꓟ ꓗꓪ ꓠꓴ ꓠꓬꓹ ꓡꓯ ꓗꓪ ꓦꓲ ꓡꓲ ꓟꓽ ꓙꓳ ꓟꓳꓻ ꓖꓼ ꓡꓲ ꓟꓽ ꓙꓳ ꓟ ꓜꓶꓻ ꓗꓪ ꓮ ꓡꓲ ꓢꓲ ꓠꓲ ꓦꓲ ꓑꓲꓸ ꓓꓴ ꓥ ꓟꓶ ꓞꓹ ꓟꓽ ꓔꓶꓸ ꓫꓵꓻ ꓠꓹ ꓟ ꓡꓰ ꓬꓰ ꓐꓯ꓿ ꓮ ꓡꓳ ꓡꓰ ꓟꓽ ꓙꓳ ꓜꓽ ꓘꓪ ꓡꓰ ꓟꓽ ꓟꓯ ꓐꓯ ꓞꓲ ꓡꓰ ꓬꓲ ꓜꓰ ꓡꓰ ꓟꓯ ꓦ ꓟꓽ ꓟꓯ ꓦ ꓡꓰ ꓣꓳ ꓟꓽ ꓢꓷꓸ ꓢꓲ ꓢ ꓑꓬ ꓡꓰ ꓟꓽ ꓙꓳ꓿ ꓠꓱ ꓫꓵ ꓦꓲ ꓗꓪ ꓖꓰ ꓓꓴ ꓠꓴ ꓕꓳ ꓛꓬ ꓡꓰ ꓟꓽ ꓙꓳ꓿ ꓪꓴꓸ ꓡꓰ ꓔꓳꓸ ꓫꓵꓽ ꓗꓪ ꓪꓴꓻ ꓢꓲ ꓠꓲ ꓡꓯꓼ ꓡꓯꓼ ꓪ ꓖꓬ ꓐꓯ ꓢꓲ ꓝꓲ ꓩꓴ ꓕꓽ ꓬꓲ ꓖꓰ ꓫꓴꓽˍ ꓥ꓿ ꓕꓱ ꓟ ꓘꓶꓸ ꓓꓴ ꓙꓽ ꓟꓶ ꓓꓴ ꓬꓲ-ꓡꓲ-ꓬ ꓙꓵꓻ ꓠꓲꓹ ꓕꓱ ꓟ ꓔꓯ ꓬ-ꓗꓴ ꓕꓳ 5 ꓕꓱ ꓮ ꓠꓬ 15 ꓞꓲ 16 ꓝꓲ ꓗꓪ ꓐꓯ ꓕꓯ ꓬꓲ-ꓡꓲ-ꓬ ꓠꓬ ꓣꓳꓽ ꓡꓰ ꓐꓰ ꓢꓯꓼ ꓐꓽ ꓢꓴ ꓥ ꓐꓯ ꓥ ꓕꓱ꓿ ꓖꓳ ꓡꓱ ꓥ ꓟꓲ ꓬꓲ ꓠꓬ ꓪꓴ-ꓢ ꓔꓯ ꓠ ꓠꓹ ꓪꓴꓽ ꓫꓵꓽ ꓕꓲ ꓪꓽ꓿ ꓬꓲ-ꓡꓲ-ꓬ ꓠꓬ ꓪꓽ ꓘꓴ ꓗꓷ ꓕꓽ ꓟꓶꓽ ꓦ ꓟꓽ ꓡꓲ ꓕꓽ ꓡꓲ ꓡ ꓝꓲ ꓐꓯ ꓐꓯ ꓩꓴ ꓕꓽ ꓟꓶꓽ ꓦ ꓟꓽ ꓡꓲ ꓢ ꓘꓳꓼ ꓐꓷ꓿ ꓪꓴ-ꓢ ꓠꓲ ꓐꓯ ꓥ ꓐꓯ ꓢꓲ ꓪꓴ-ꓢ ꓐꓯ ꓘꓶ ꓚ ꓟꓸ ꓗꓷ ꓕꓯ ꓒꓬꓱꓼ ꓡ ꓬꓲ ꓟꓽ ꓢꓷ꓾ ꓦꓯꓸ ꓟꓽ ꓛꓱꓼ ꓡ ꓬꓲ ꓟꓽ ꓢꓷ꓾ ꓣꓳ ꓔꓯ ꓞꓳ ꓗꓶꓸ ꓒ ꓐꓯ ꓡ ꓬꓲ ꓟꓽ ꓢꓷ꓿ ꓪꓴꓸ ꓡꓰ ꓟꓲ ꓪꓴ-ꓢ ꓐꓯ ꓘꓶ ꓚꓵ ꓚꓵ ꓠ ꓠꓹ ꓟꓶ ꓢꓴ ꓕꓲ ꓣꓳ ꓠꓬ ꓢꓴ ꓔꓯ ꓐꓯ ꓖꓶ ꓐꓯ ꓕꓯ ꓟꓽ ꓐꓯ ꓖꓶ ꓟꓽ ꓓ꓿ ꓟꓷꓽ ꓠꓷꓹ ꓝꓸ ꓒ ꓬꓲ ꓬꓰ ꓢꓲ ꓠꓬ ꓕꓱ ꓟ ꓥꓳ꓿ ꓠꓬꓲꓸ ꓠꓬꓲ ꓣꓳ ꓠꓬ ꓟꓷꓽ ꓠꓷꓹ ꓝꓸ ꓒ ꓟꓽ ꓥ ꓐꓯ ꓟꓲ ꓪꓴ-ꓢ ꓐꓯ ꓶ ꓫꓸ ꓪ ꓝꓸ ꓙ ꓢꓴ ꓠꓽ ꓠꓲ ꓪꓴ-ꓢ ꓐꓯ ꓘꓶ ꓢꓴ ꓔꓯ ꓚ ꓟꓸ ꓢꓴ ꓠꓬ ꓣꓳ ꓮꓽ ꓙꓵ ꓕꓯ ꓢꓴ ꓗꓪ ꓚꓰꓹ ꓞꓹ ꓟ ꓬꓲ-ꓡꓲ-ꓬ ꓠꓬ ꓪꓴ-ꓢ ꓐꓯ ꓘꓶ ꓔꓯ ꓙꓵꓻ ꓠꓲꓹ ꓙꓳ ꓙꓳ ꓚ ꓟꓸ ꓦꓲ ꓠꓬ ꓪꓴ-ꓢ ꓠꓲ ꓮ ꓗꓪ ꓖꓰ ꓐꓯ ꓠꓬ ꓖꓰ ꓟ ꓡꓰ ꓐꓰ ꓣꓳ ꓥ ꓟꓲ ꓪꓴ-ꓢ ꓠꓲ ꓝꓲˍ ꓟ ꓗꓪ ꓙꓰ ꓠꓹ ꓟ ꓠꓲꓹ ꓟ ꓪꓴꓽ ꓠ ꓔ꓿ ꓬꓲ-ꓡꓲ-ꓬ ꓫꓱ ꓫꓱ ꓖꓪ ꓡꓳ ꓗꓸ ꓘꓶꓽ ꓗꓪ ꓖꓰ ꓢꓲ ꓠꓲ ꓜꓽ ꓓꓴ ꓚꓵ ꓢꓲ ꓠꓬꓲ ꓬꓰ ꓮ ꓠꓯꓹ ꓟ ꓠꓲ ꓓꓴ ꓔꓯ ꓜꓽ ꓔꓯꓹ ꓪ ꓡ ꓥ ꓥ ꓟꓽ ꓐꓯ꓿ ꓪꓴ-ꓢ ꓠꓲ ꓠꓴ ꓔꓯ ꓐꓯ ꓕꓽ ꓠꓲ ꓠꓴ ꓬꓰ ꓠ ꓔ꓾ ꓠꓴ ꓔꓯ ꓟꓽ ꓐꓯ ꓕꓽ ꓠꓴ ꓕꓽ ꓬꓰ꓿ ꓬꓲ-ꓡꓲ-ꓬ ꓔꓯ ꓝꓲ ꓔ ꓟ ꓠꓬ ꓬꓲ ꓐꓱ ꓶ ꓠꓬ ꓬꓲ ꓬꓰ ꓠ ꓔ꓿ ꓠꓬꓲꓸ ꓟꓲ ꓪꓴ-ꓢ ꓣꓳ ꓔꓯ ꓝꓲ ꓔ ꓟ ꓠꓬ ꓕꓲ ꓟꓲ ꓠꓯ ꓡꓱꓸ ꓗꓪ ꓶꓼ ꓓꓳ ꓫꓱꓹ ꓓꓳ ꓟꓸ ꓟꓲ ꓟꓸ ꓬꓲ ꓐꓯˍ꓿ ꓳ' ꓟ ꓬꓰˍ ꓟ ꓠꓯꓸꓼ ꓗꓪ ꓪꓴ-ꓢ ꓐꓯ ꓘꓶ ꓚ ꓛꓲ ꓠꓹ ꓟ ꓗꓪ ꓠꓴ ꓖꓰ ꓟꓽ ꓐ ꓡ ꓠꓬ ꓖꓰ ꓐ ꓡ ꓢꓴ ꓔꓯ ꓔꓳꓹ ꓙ ꓩꓴ꓿ ꓟꓲ-ꓫꓲ-ꓠꓷ-ꓣꓲ ꓝꓲˍ ꓟ ꓮ ꓑ ꓪꓴ ꓗꓪ ꓜꓲ ꓟꓵꓽ ꓗꓪ ꓚꓳ ꓖꓰ ꓓꓴ ꓟ ꓕꓯ 102 ꓘꓳꓼ ꓙꓳ ꓡ ꓪ꓿ 102 ꓘꓳꓼ ꓔꓯ ꓟ ꓕꓲ ꓘꓳꓼ ꓡꓰ ꓟꓽ ꓠꓽ ꓤ ꓟꓶ ꓠꓬꓲ ꓠꓬꓲꓸ ꓟꓲ ꓗꓪ ꓛꓲ ꓬꓲꓻ ꓡꓳ ꓡ ꓓꓴ ꓟ ꓗꓪ ꓜꓲ ꓟꓵꓽ ꓡꓳ ꓡ꓾ ꓧꓶꓽ ꓟꓵꓽ ꓡꓳ ꓡ꓾ ꓡꓳ ꓟꓲꓽ ꓟꓵꓽ ꓡꓳ ꓡ꓾ ꓕꓯ ꓟꓵꓽ ꓗꓪ ꓛꓲ ꓡ꓿ ꓮ ꓟꓶ ꓗꓸ ꓡ ꓟꓵꓽ ꓗꓪ ꓟꓸ ꓟꓲ ꓟꓸ ꓢꓴ ꓖꓶ ꓛꓲ ꓬꓰ ꓖꓴ ꓪ ꓕꓲ ꓣꓳ ꓡꓰ ꓢꓴ ꓣꓳ ꓪ ꓞꓳ ꓫꓵꓽ ꓞꓳ ꓙꓰ꓿ ꓡꓳ ꓟꓲꓽ ꓟꓵꓽ ꓗꓪ ꓥ ꓟꓲ ꓬꓲꓼ ꓘꓦꓲ ꓟꓵꓽ ꓗꓪ ꓚꓳ ꓛꓲ ꓟꓵꓽ ꓗꓪ ꓡ꓾ ꓠꓽ ꓖ ꓟꓵꓽ ꓗꓪ ꓡ꓾ ꓮꓽ ꓟꓯꓸ ꓟꓵꓽ ꓗꓪ ꓕꓱ ꓡꓱ ꓛꓲ ꓬꓰ ꓖꓴ ꓪ꓿ ꓮ ꓟꓶ ꓐꓶꓽ ꓟꓵꓽ ꓗꓪ ꓡꓰ ꓮꓽ ꓟꓯꓸ ꓛꓲ ꓬꓰ ꓪ꓿ ꓮꓸ ꓫꓵ ꓑꓶꓸ ꓓꓴ ꓪꓴ-ꓢ ꓠꓲ ꓝꓲˍ ꓟ ꓗꓪ ꓖꓰ ꓫꓳꓽ ꓟ ꓑꓶꓸ ꓓꓴ ꓪꓴꓸ ꓔꓴˍ ꓟ꓾ ꓪꓴꓸ ꓔꓴˍ ꓟ ꓟꓲꓽ ꓬꓰ ꓪ ꓡꓰ ꓪ꓿ ꓮꓽ ꓙꓵ ꓡꓱꓸꓼ ꓥꓪ ꓠꓴꓽ ꓒꓵꓽ ꓒ ꓐꓴ ꓠꓲ ꓮꓽ ꓐꓽ ꓕꓲ ꓑ ꓠꓲ ꓬꓰ ꓟꓽ ꓐꓯ꓿ ꓪꓴꓸ ꓡꓰ ꓟꓲ ꓟꓽ ꓪꓴꓸ ꓔꓴ ꓟ ꓠꓬ ꓬꓲ ꓤ ꓠꓬꓲ ꓬꓲ ꓤ ꓧꓳꓽ ꓡ ꓟ ꓟꓽ ꓙꓳ꓿ ꓬꓲ ꓡꓯꓼ ꓐꓬꓱꓼ ꓧꓹ ꓡ ꓟ ꓟꓽ ꓙꓳ꓿ ꓠ ꓡꓳꓸ ꓫꓳꓻ ꓟ ꓗꓪ ꓚꓳ ꓠꓲ ꓬꓲ ꓡꓯꓼ ꓧꓹ ꓧꓹ ꓡ ꓓꓴ ꓟ ꓠꓽ ꓠꓲ ꓬꓲ-ꓡꓲ-ꓬ ꓗꓪ ꓚꓳ ꓟꓲꓽ ꓬꓰ ꓓꓴ ꓟ ꓢꓲꓽ ꓫꓬ ꓕꓳ ꓗꓪ ꓬꓲ ꓠꓲ ꓬꓲ ꓩ ꓓꓴ ꓟ ꓠꓬꓲ ꓟꓲ ꓕꓲ ꓟꓲ ꓠꓯ ꓡꓱꓸꓼ ꓗꓪ ꓚ ꓛꓲ ꓓꓴ ꓟ ꓥꓳ꓿ ꓳꓸ ꓟ ꓐꓰ ꓕꓲ ꓡꓰ ꓠ ꓡꓳꓸ ꓟ ꓪꓴ-ꓢ ꓑ ꓫꓬꓼ ꓗꓪ ꓚꓳ ꓠꓬ ꓠ ꓡꓳꓸ ꓟ ꓑ ꓫꓬꓼ ꓕꓲ ꓣꓳ ꓗꓪ ꓚꓳ ꓠꓬ ꓪꓴ-ꓢ ꓟꓲꓽ ꓟ ꓠꓬ ꓮꓸ ꓙꓬ ꓚꓱꓹ ꓬꓲ ꓡꓯꓼ ꓮ ꓡꓲ ꓐꓯ ꓬꓲ ꓓꓴꓽ ꓟꓯꓹ ꓓꓴ ꓬꓲ ꓓꓳ ꓡ ꓐꓯ ꓓꓴ ꓟ ꓢꓲ ꓒꓽ ꓬꓰ-ꓢꓴ ꓠꓬ ꓡꓰ ꓐꓯ꓿ ꓠꓴ ꓪꓽ ꓠꓯꓸꓼ ꓗꓪ ꓐꓬ ꓫꓵ ꓓꓳ ꓡ ꓐꓯ ꓬꓲ ꓙꓰ ꓬꓲ ꓢꓯꓸ ꓓꓳ ꓡ ꓐꓯ ꓓꓴ ꓟ ꓠꓽ ꓠꓲ ꓣꓳ ꓗꓪ ꓚꓳ ꓠꓲ ꓮꓸ ꓙꓬ ꓬꓲ ꓓꓴꓽ ꓓꓳ ꓪ ꓡꓰ ꓶꓼ ꓓꓳ ꓫꓱꓹ ꓓꓳ ꓬꓲ ꓓꓴꓽ ꓓꓳ ꓡ ꓠꓹ ꓟ ꓮꓽ ꓙꓵ ꓠꓴ ꓬꓰ ꓟꓽ ꓐꓯ ꓥꓪ ꓬꓰ ꓟꓽ ꓐꓯ ꓬꓲ ꓬꓰ ꓢꓴ ꓓꓳ ꓡ ꓥ ꓐꓯ ꓫꓵ ꓠꓴ ꓬꓰ ꓠꓹ ꓔ ꓟ ꓠꓴ ꓬꓰ ꓪ ꓡꓰ ꓕꓽ ꓳ ꓜꓴꓻ ꓟ ꓠꓯꓸꓼ ꓗꓪ ꓪꓴ-ꓢ ꓠꓲ ꓕꓲ ꓪꓺꓼ ꓡꓱꓹ ꓔꓴ ꓢꓲ ꓠꓲ ꓬꓲ ꓪꓽ ꓬꓰ ꓠꓹ ꓟ ꓐꓱ ꓬꓲ ꓤ ꓠꓬꓲ ꓟ ꓤ ꓫꓵ ꓫꓵ ꓪ ꓬꓰ ꓥ꓿ ꓮ ꓕꓯ ꓢꓲ ꓒꓽ ꓬꓰ-ꓢꓴ ꓔꓯ ꓔꓳꓹ ꓜꓳꓽ ꓓꓴ ꓟ ꓟꓲꓽ ꓟ ꓟꓽ ꓬꓰ ꓪꓴꓸ ꓔꓴ ꓟꓽ ꓬꓰ ꓪꓴꓸ ꓔꓴ ꓧꓶꓸ ꓕꓯ ꓗꓪ ꓮ ꓠꓬꓲ ꓠꓬꓲ ꓡꓰ ꓛꓲ ꓗꓪ ꓪꓽ ꓘꓴ ꓬꓰ ꓐꓯ꓿ 40 ꓦꓬꓼ 40 ꓠꓬꓲ ꓪꓽ ꓘꓴ ꓥ꓿ ꓳ ꓟ ꓗꓸ ꓠꓯꓸ ꓢꓲ ꓡꓽ ꓡ ꓢꓲ ꓠꓲ ꓢꓲꓽ ꓫꓬ ꓟ ꓦ ꓐꓲ ꓞꓹ ꓢꓲ ꓠꓲ ꓪꓽ ꓠꓬꓲ ꓟ ꓟꓲꓽ ꓬꓰ ꓪꓴꓸ ꓔꓴ ꓖꓬ ꓟ ꓬꓰ-ꓢꓴ ꓔꓯ ꓗꓳ ꓓꓱ ꓔꓲꓹ ꓢꓲ ꓠꓲ 40 ꓠꓬꓲ ꓟ ꓕꓱ ꓟ ꓕ ꓑꓳꓸ ꓟ ꓠꓽ ꓠꓲ ꓪꓴ-ꓢ ꓟꓲꓽ ꓓꓽ ꓟ ꓬꓰ ꓡ ꓪ꓿ ꓧꓶꓸ ꓕꓯ ꓟ ꓗꓪ ꓬꓰ-ꓢꓴ ꓠꓲ ꓓꓵꓽ ꓙꓽ ꓟꓶ ꓓꓴ ꓢꓷꓸ ꓡꓰ ꓓꓴ ꓬꓰ ꓐꓯ ꓫꓵꓽ ꓕꓲ ꓟ ꓡꓰ ꓟꓽ ꓙꓳ꓿ ꓳ ꓡꓱ ꓠꓲ ꓬꓲ ꓥ ꓟꓲ ꓡꓲ ꓛꓲ ꓗꓪ ꓢꓲ ꓡꓲ ꓟ ꓪꓴ-ꓢ ꓠꓲꓹ ꓟ ꓕꓱ ꓟ ꓔꓯ ꓧꓪ ꓟꓶ ꓫꓱꓹ ꓟꓶ ꓡꓰ ꓕꓯ ꓢꓲ ꓠꓲ ꓪꓴ-ꓢ ꓓꓵꓽ ꓙꓽ ꓟꓶ ꓓꓴ ꓬꓰ ꓓꓳ ꓡ ꓥ꓿ ꓬꓲ-ꓡꓲ-ꓬ ꓥ ꓟꓲ ꓡꓲ ꓛꓲ ꓕꓲ ꓗꓪ ꓟꓽ ꓖꓰ ꓕꓽ ꓓꓵꓽ ꓙꓽ ꓟꓶ ꓓꓴ ꓧꓶꓸ ꓕꓯ ꓕꓲ ꓫꓵꓽ ꓡꓲ ꓣꓳ ꓫꓵꓽ ꓟꓽ ꓙꓳ꓿ ꓢꓲ ꓡꓲ ꓥꓳ꓿ ꓬꓰ-ꓢꓴ ꓥ ꓟꓲ 30 ꓘꓳ ꓐꓲ ꓡ ꓗꓪ ꓛꓲ ꓠꓬ ꓢꓲ ꓡꓲ ꓥꓳ꓿ ꓮꓸ ꓫꓵ ꓟꓲ ꓟꓲ ꓓꓳꓽ ꓟꓲꓽ ꓬꓰ ꓫꓵꓽ ꓕꓲ ꓟ ꓡꓰ ꓟꓽ ꓙꓳ꓿ ꓬꓲ ꓥ ꓟꓲ ꓪꓴ-ꓢ ꓔꓯ ꓧꓪ ꓟꓶ ꓡꓰ ꓠꓹ ꓟ ꓠꓬ ꓕꓱ ꓗꓪ ꓢꓳ ꓟꓶ ꓓꓴ ꓬꓰ ꓫꓵꓽ ꓖꓪ ꓟꓸ ꓟꓲ ꓕꓲ ꓘꓶꓽ ꓤ ꓟꓸ ꓟꓸ ꓦꓲ ꓓꓴ ꓟ ꓢ ꓢ ꓐꓯ ꓐꓯ ꓓꓰꓽ ꓥ ꓠꓯ꓿ ꓕꓱ ꓗꓪ ꓦ ꓐ ꓬꓲ ꓟꓽ ꓠꓬ ꓢꓲ ꓠꓲ ꓮ ꓐꓳ ꓪꓴ-ꓢ ꓮ ꓡꓯ ꓮꓸ ꓫꓵ ꓬꓲ ꓐꓯ ꓥ ꓦ꓿ ꓕꓱ ꓗꓪ ꓫꓵ ꓓꓴ ꓡꓰ ꓟꓽ ꓙꓳ ꓡꓯ ꓪꓴ-ꓢ ꓦ꓿ ꓮ ꓡꓲ ꓥ ꓮ ꓡꓲ ꓥ ꓕꓱ ꓡꓱ ꓐꓯ ꓠꓬꓲ ꓠ ꓕꓲ ꓟꓳꓻ ꓟ ꓥꓳ ꓫꓵ꓿ ꓢꓲ ꓒꓽ ꓬꓰ-ꓢꓴ ꓡꓲ ꓛꓲ ꓗꓪ ꓖꓰ ꓥ ꓟꓲ ꓡꓲ ꓞꓲ ꓠꓬꓲ ꓟ ꓠꓽ ꓠꓲ ꓕꓲ ꓠꓬꓲ ꓕꓲ ꓠꓬꓲ ꓪꓽ ꓘꓴ ꓖꓶ ꓠꓲ ꓐꓹ ꓐ ꓔꓯ ꓙ ꓡꓯꓽ ꓘꓳ ꓖꓶ ꓠꓲ ꓟꓳꓼ ꓡꓳꓹ ꓡꓰ ꓙ ꓡꓯꓽ ꓘꓳ ꓟꓶꓽ ꓘꓶꓽ ꓡꓰ ꓙ ꓡꓯꓽ ꓘꓳ ꓳ ꓟ ꓖꓶ ꓮ ꓡꓲ ꓥ ꓪꓴ-ꓢ ꓮ ꓡꓲ ꓥ ꓪꓴ-ꓢ ꓟꓽ ꓐꓯ ꓟꓽ ꓡꓱꓽ ꓕꓲ ꓫꓵꓽ ꓣꓱꓽ ꓠꓲꓹ ꓢꓴ ꓐꓯ ꓠꓴ ꓡꓲ ꓞꓲ ꓠꓬꓲ ꓖꓰ ꓔꓬ ꓠꓬꓲ ꓠꓯ ꓡꓲ ꓛꓲ ꓗꓪ ꓜꓽ ꓘꓴ ꓡꓰ ꓟꓽ ꓔꓯ ꓪꓽ ꓘꓴ ꓖꓶ ꓕꓲ ꓠꓬꓲ ꓟ ꓕꓲ ꓙꓵꓹ ꓠꓬꓲ ꓙꓵꓹ ꓠꓽ ꓠꓴ ꓘꓴ ꓐ ꓡ ꓥ꓿ ꓬꓲ ꓪꓴꓸ ꓕꓲ ꓠꓬꓲ ꓟ ꓠꓽ ꓕꓲ ꓠꓬꓲ ꓒ ꓟꓲ ꓖꓶ ꓘꓴ ꓐ ꓡ ꓥ꓿ ꓳ ꓗꓪ ꓙꓳ ꓗꓳ ꓑꓳ ꓟ ꓠꓽ ꓮꓽ ꓔꓲ ꓮꓽ ꓔꓲ ꓕꓱ ꓡꓰ ꓟꓳ ꓦ ꓦ ꓐꓯ ꓠꓲ ꓕꓱ ꓡꓰ ꓣꓳ ꓖꓶ ꓠꓲ ꓕꓱ ꓡꓰ ꓠꓲꓹ ꓟ ꓗꓪ ꓓꓵꓽ ꓙ ꓗꓹ ꓠꓬ ꓲ ꓟꓶ ꓗꓹ ꓠꓬ ꓜꓲꓽ ꓞꓲ ꓔꓳꓹ ꓗꓹ ꓠꓬ ꓕꓱ ꓡꓰ ꓗꓷ ꓡꓰ ꓥ ꓢꓲ ꓡꓲ ꓞꓲ ꓡꓲ ꓞꓲ ꓠꓬꓲ ꓟ ꓕꓲ ꓟ ꓗꓪ ꓠꓽ ꓠꓲ ꓠꓴ ꓠꓲꓹ ꓟ ꓗꓪ ꓮꓸ ꓫꓵ ꓙꓳ ꓖꓶ ꓟꓲ ꓓꓳ ꓡ ꓖꓴ ꓪ꓿ ꓱꓽ ꓠꓱ ꓠꓴ ꓔ ꓟ ꓖꓶ ꓱꓽ ꓠꓱ ꓖꓴ ꓡꓰ ꓪ꓿ ꓔꓳꓹ ꓠꓴ ꓔ ꓟ ꓖꓶ ꓔꓳꓹ ꓖꓴ ꓡꓰ ꓪ꓿ ꓬꓲ ꓟꓶ ꓗꓪ ꓠꓽ ꓠꓲ ꓪꓴ-ꓢ ꓮ ꓡꓲ ꓥ ꓐꓯ ꓠꓲ ꓮ ꓟꓶ ꓐꓯ ꓠꓽ ꓠꓲ ꓠꓴ ꓮ ꓡꓲ ꓐꓯ ꓮ ꓡꓲ ꓬꓰ ꓥꓳ꓿ ꓥ ꓠꓲꓹ ꓡꓶꓽ ꓟ ꓠꓲ ꓡꓳ ꓩ ꓥꓳ ꓐꓯ ꓓꓳ ꓟ ꓢꓲ ꓒꓽ ꓬꓰ-ꓢꓴ ꓥ ꓟꓲ ꓡꓲ ꓞꓲ ꓠꓬꓲ ꓕꓱ ꓟ ꓠꓯꓸꓼ ꓗꓪ ꓪꓴꓸ ꓡꓱ ꓫꓵꓽ ꓣꓳ ꓡꓰ ꓐꓰ ꓧꓪꓽ ꓗꓳ ꓧꓪꓽ ꓙꓳ ꓢꓴ ꓥ ꓟ ꓑꓶꓸ ꓓꓴ ꓠꓲ ꓪꓴꓸ ꓡꓱ ꓫꓵꓽ ꓔꓳꓹ ꓜꓳꓽ ꓠꓬꓲ ꓐꓶˍ ꓥꓳ꓿ ꓬꓲ ꓮ ꓡꓲ ꓐꓯ ꓓꓴ ꓟ ꓟꓽ ꓢꓷꓸ ꓠꓯ ꓥ ꓠꓲ ꓐꓯ ꓗꓽ ꓠꓬꓲ ꓪꓴꓸ ꓫꓵꓽ ꓕꓱ ꓟ ꓠꓽ ꓠꓲ ꓪꓴꓸ ꓡꓰ ꓔꓲ ꓔ ꓐꓶˍ ꓥꓳ꓿ ꓬꓰ-ꓢꓴ ꓠꓬ ꓣꓳ ꓡꓰ ꓐꓰ ꓧꓪꓽ ꓙꓳ ꓫꓵꓽ ꓙꓳ ꓢꓴ ꓥ ꓐꓯˍ ꓟ ꓦꓲ-ꓐꓱ-ꓣꓴ ꓕꓳ ꓗꓪ ꓐꓯˍ ꓥꓳ ꓕꓱ ꓠꓬꓲ ꓕꓱ ꓗꓪ ꓣꓳ ꓡꓰ ꓐꓰ ꓔꓳꓹ ꓜꓳꓽ ꓠꓬꓲ ꓟ ꓑꓶꓸ ꓓꓴ ꓪꓴ-ꓢ ꓔꓯ ꓖꓶ ꓠꓲ ꓱꓽ ꓠꓱˍ ꓟ ꓖꓶ ꓙꓳ ꓡ ꓟ ꓠꓲꓹ ꓟ ꓗꓪ ꓙꓳˍ ꓥ ꓢꓲ ꓮꓽ ꓙꓵ ꓐꓯ ꓖꓴ ꓡꓰ ꓕꓽ ꓢꓲ ꓠꓲ ꓬꓲ ꓟꓶꓽ ꓡꓱ ꓟ ꓗꓪ ꓠꓽ ꓠꓲ ꓢ-ꓓꓯ ꓠꓲ ꓜꓻ ꓠꓬꓲ ꓡ ꓕꓽ ꓪꓴ-ꓢ ꓐꓯ ꓘꓶꓽ ꓗꓪ ꓙꓳ ꓕꓼ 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 ꓢ ꓘꓶꓽ ꓔꓳꓹ ꓩꓴ ꓪ꓿ ꓜꓽ ꓓꓴ ꓗꓪ ꓚꓳ ꓠꓲ ꓧꓪꓸ ꓡꓰ ꓪ꓿ ꓟꓲ ꓓꓳꓽ ꓧꓪ ꓟ ꓗꓪ ꓚꓳ ꓧꓪꓸ ꓡꓰ ꓪ꓿ ꓮ ꓕꓯ ꓢꓲ ꓠꓲ ꓕꓲ ꓟꓲ ꓠꓲ ꓡꓱꓸ ꓗꓪ ꓞꓳ ꓤ ꓠꓴ ꓔꓯ ꓪꓴꓸ ꓓꓵ ꓕꓱ ꓡ ꓥꓳ ꓐꓯ ꓓꓴ ꓟ ꓖꓶ ꓥꓪ ꓪꓴꓸ ꓫꓵꓽ ꓔꓯ ꓟꓽ ꓧꓪ꓿ ꓪꓴ-ꓢ ꓠꓲꓹ ꓡꓶꓽ ꓡꓰ ꓧꓪ ꓥ ꓐꓯ ꓓꓴ ꓟ ꓬꓲ ꓟꓶꓽ ꓡꓱ ꓬꓰ ꓟ ꓗꓪ ꓢ-ꓓꓯ ꓠꓲ ꓔꓯ ꓢ ꓘꓶꓽ ꓗꓪ ꓜꓻ ꓠꓬꓲ ꓡ ꓟ ꓧꓪꓸ ꓬꓰ ꓟ ꓡꓲ ꓞꓲ ꓠꓬꓲ ꓟ ꓬꓲ ꓟꓶꓽ ꓗꓪ ꓢꓲ ꓧꓪꓸ ꓬꓰ ꓥ꓿ ꓪꓴꓸ ꓔꓴ ꓟ ꓗꓪ ꓟꓽ ꓐꓯˍ꓿ ꓬꓲ-ꓡꓲ-ꓬ ꓥ ꓟꓲ ꓦ ꓐ ꓟꓬ ꓟ ꓥ ꓕꓱ ꓗꓪ ꓟꓽ ꓐꓯˍ꓿ ꓢꓪꓽ ꓠꓬꓲ ꓕꓽ ꓡ ꓦ ꓐ ꓢ ꓟ ꓐꓰ ꓛꓳꓼ ꓟ ꓘꓴꓽ ꓗꓪ ꓠꓽ ꓠꓲ ꓕꓱ ꓗꓪ ꓠꓬꓲ ꓐꓷˍ꓿ ꓢꓲ ꓒꓽ ꓬꓰ-ꓢꓴ ꓡꓲ ꓛꓲ ꓗꓪ ꓡꓲ ꓞꓲ ꓠꓬꓲ ꓟ ꓕꓽ ꓐꓯ ꓢꓲ ꓠꓲ ꓬꓲ ꓜꓽ ꓟꓽ ꓜꓽ ꓜꓽ ꓠꓬꓲ ꓠꓲ ꓕꓱ ꓟ ꓜꓽ ꓜꓽ ꓪ ꓢꓲ ꓠꓲ ꓕꓲ ꓠꓬꓲ ꓠꓬꓲ ꓜꓽ ꓟ ꓟꓽ ꓗꓴꓸ ꓬꓲ ꓠꓹ ꓕꓲ ꓜꓽ ꓪ ꓠꓯ ꓮ ꓕꓲ ꓜꓽ ꓠꓲꓹ ꓶ ꓬꓰ ꓡꓰ ꓟꓽ ꓢꓲ ꓡꓲ ꓞꓲ ꓠꓬꓲ ꓦ ꓐ ꓠꓬꓲ ꓢ ꓟ ꓡꓰ ꓟ ꓗꓷ ꓬꓰ ꓕꓽ ꓜꓽ ꓠꓲꓹ ꓶ ꓬꓰ ꓥ ꓢꓲ ꓧꓪꓽ ꓟ ꓗꓷ ꓞꓽ ꓐꓳ ꓗꓷ ꓓꓴ ꓡꓰ ꓞꓽ ꓐꓳ ꓡꓰ ꓔꓯ ꓡ ꓟꓽ ꓐꓯ ꓬꓲ ꓕꓱ ꓠꓴ ꓧꓪ ꓞꓹ ꓐꓳ ꓟꓽ ꓟꓲ ꓠꓴ ꓪꓽ ꓧꓪ ꓜꓽ ꓠꓬꓲ ꓠꓯ ꓜꓽ ꓙꓬ ꓮ ꓗꓷ ꓜꓽ ꓟꓽ ꓙꓬ ꓟꓽ ꓥ꓿ ꓪꓴꓽ ꓛꓰ ꓪꓴꓽ ꓣꓲ ꓡꓰ ꓟꓽ ꓙꓳ꓿ ꓮꓸ ꓙꓬ ꓟ ꓠꓲ ꓐꓯ ꓢꓲ ꓕꓲ ꓡꓰ ꓦ ꓐꓹ ꓬꓲ ꓟ ꓠꓬꓲ ꓓꓴ ꓟ ꓠꓽ ꓠꓲ ꓗꓷ ꓬꓲ ꓪꓽ ꓧꓳꓽ ꓢ ꓚꓳ ꓗꓪ ꓠꓬꓹ ꓢꓴ ꓕꓱ ꓡꓱ ꓡ ꓟ ꓦꓲ ꓗꓪ ꓠꓬꓹ ꓢꓴ ꓕꓲ ꓜꓴ ꓟ ꓠꓽ ꓠꓲ ꓮ ꓔꓲ ꓔꓲ ꓜꓽ ꓢꓲ ꓖꓶ ꓠꓲ ꓦꓬꓼ ꓠꓬꓲ ꓗꓳ ꓗꓴ ꓔ ꓥ꓿ ꓪꓴꓸ ꓫꓵ ꓢꓳ ꓟꓶ ꓠꓹ ꓟ ꓧꓪ ꓗꓳ ꓓꓵ ꓕꓱ ꓟ ꓔꓯ ꓧꓹ ꓗꓷ ꓠꓹ ꓟ ꓐꓱ ꓶ ꓔꓲ ꓓꓵꓽ ꓙ ꓚꓱꓹ ꓟ ꓔꓯ ꓓꓰ ꓪꓴ-ꓢ ꓬꓰ ꓦ ꓡꓱ ꓚꓱꓹ ꓟ ꓗꓪ ꓓꓰ ꓕꓱ ꓡꓱ ꓓꓵꓽ ꓙ ꓠꓹ ꓟ ꓟꓸ ꓔꓳ ꓫꓵ꓿ ꓬꓲ-ꓡꓲ-ꓬ ꓝꓮꓲ ꓝꓮꓲ ꓕꓲ ꓫꓵ ꓕꓲ ꓗꓪ ꓡꓳꓸ ꓓꓳ ꓡ ꓓꓴ ꓟ ꓠꓽ ꓠꓲ ꓬꓲ-ꓡꓲ-ꓬꓰꓳ꓾ ꓠꓴ ꓕꓲ ꓣꓳ ꓠꓬꓲ ꓡꓰ ꓟꓲ ꓕꓱ ꓟ ꓬꓲ ꓢꓲ ꓠꓲ ꓠꓴ ꓟꓲ ꓓꓳ ꓕꓽ ꓓꓵꓽ ꓙ ꓥ꓿ ꓮ ꓟꓶ ꓠꓴ ꓟꓳꓻ ꓡ ꓓꓴ ꓬꓰ ꓪꓴꓸ ꓡꓰ ꓥ ꓟꓲ ꓕꓱ ꓟ ꓠꓴ ꓗꓪ ꓚꓳ ꓧꓪ ꓬꓰ ꓟ ꓟꓽ ꓙꓳ ꓐꓯ ꓟ ꓬꓲ ꓔꓯ ꓢꓳ ꓟꓶ ꓝꓲ ꓠꓹ ꓟ ꓠꓽ ꓠꓲ ꓪꓴ-ꓢ ꓔꓯ ꓡꓰ ꓪꓽ ꓪꓴꓽ ꓘꓳ ꓠꓹ ꓟ ꓠꓹ ꓐ ꓕꓲ ꓕꓲ ꓠꓬꓲ ꓡꓰ ꓕꓲ ꓠꓬꓲ ꓜꓽ ꓓꓴ ꓥ ꓟꓲ ꓬꓲ ꓪꓴ-ꓢ ꓔꓯ ꓪꓽ ꓪꓴꓽ ꓘꓳ ꓠ ꓗꓷ ꓡꓰ ꓪ꓿ ꓮ ꓟꓶ ꓕꓲ ꓟꓵ ꓕꓲ ꓟꓵ ꓗꓪ ꓖꓰ ꓢꓴ ꓟꓲ-ꓫꓲ-ꓠꓷ ꓕꓲ ꓡꓰ ꓬꓰ ꓢꓴ ꓙꓳ ꓔꓳꓹ ꓙ ꓟ ꓡꓰ ꓮꓽ ꓘꓶꓸ ꓟꓽ ꓙꓳ꓿ ꓚꓲ ꓛꓬ ꓟꓵꓽ ꓗꓪ ꓙꓳ ꓓꓳ ꓡ ꓟ ꓪꓴ-ꓢ ꓟꓲꓽ ꓬꓰ ꓢꓴ ꓙꓳ꓿ ꓔꓳꓹ ꓙ ꓢꓴ ꓡꓰ ꓟꓽ ꓙꓳ꓿ ꓕꓲ ꓔ ꓓꓴ ꓟ ꓗꓪ ꓪꓴ-ꓢ ꓠꓲ ꓠꓬꓲ ꓙ ꓐ ꓡ ꓐꓯ ꓕꓯ ꓔꓳꓹ ꓙ ꓢꓴ ꓟꓽ ꓙꓳ ꓕꓯ ꓥ ꓪꓴ-ꓢ ꓟꓲꓽ ꓬꓰ ꓟꓽ ꓠ ꓐꓯ ꓟ ꓠꓲꓹ ꓟ ꓮ ꓟꓶ ꓣꓳ ꓕꓲ ꓜꓲ ꓗꓪ ꓕꓲ ꓡꓱ ꓫꓵ ꓓꓳ ꓡ ꓥ꓿ ꓪꓴꓸ ꓡꓰ ꓥ ꓟꓲ ꓪꓴ-ꓢ ꓠꓲ ꓠꓴ ꓔꓯ ꓝꓲꓸ ꓕꓯ ꓪꓴ-ꓢ ꓠꓲ ꓠꓴ ꓔꓯ ꓖꓶ ꓜꓽ ꓐ ꓡ ꓥ꓿ ꓟꓸ ꓒ ꓣ ꓠꓲꓽ ꓐꓴ ꓠꓲ ꓥ ꓔꓯ ꓟꓽ ꓔꓳꓹ ꓙ ꓡ ꓧꓪ ꓠꓲ ꓥ ꓪꓴ-ꓢ ꓟꓲꓽ ꓬꓰ ꓟꓽ ꓠ ꓐꓯ ꓥ ꓔꓯ ꓙꓵꓻ ꓟꓴ ꓪ ꓡꓰ ꓔ꓿ ꓠꓴ ꓙꓵꓻ ꓠꓲꓹ ꓟꓽ ꓙꓳ ꓓꓴ ꓟ ꓥ ꓔꓯ ꓕꓽ ꓙꓵꓻ ꓟꓴ ꓟꓽ ꓐꓯ ꓓꓴ ꓟ ꓕꓱ ꓡꓱ ꓐꓯ ꓧꓳ ꓠ ꓔ꓿ ꓪꓴꓸ ꓡꓰ ꓕꓲ ꓣꓳ ꓛꓳꓽ ꓕꓳ ꓬꓲꓻ ꓙ ꓡꓯꓽ ꓘꓳ ꓠ ꓔ꓾ ꓬꓲꓻ ꓙ ꓡꓯꓽ ꓘꓳ ꓠ ꓔ꓿ ꓪꓴꓸ ꓟ ꓠꓬ ꓫꓵꓽ ꓤ ꓪꓴꓽ ꓤ ꓐꓴ ꓥꓳ꓿ ꓠꓴ ꓟꓲꓽ ꓬꓰ ꓓꓴ ꓟ ꓔꓯ ꓢꓴ ꓢꓷꓸ ꓡꓰ ꓕꓯ ꓠꓴ ꓔꓯ ꓖꓶ ꓔꓳꓹ ꓙ ꓓꓴ ꓟ ꓖꓶ ꓓꓳ ꓡ ꓗꓴꓸ ꓥ꓿ ꓪꓴꓸ ꓡꓰ ꓟꓲ ꓬꓲ ꓪꓴꓸ ꓔꓴ ꓓꓴ ꓟ ꓠꓬ ꓠꓴ ꓙꓵꓻ ꓠꓲꓹ ꓗꓪ ꓐꓰ ꓪꓴ-ꓢ ꓔꓯ ꓪꓽ ꓪꓴꓽ ꓘꓳ ꓠꓹ ꓟ ꓪꓴ-ꓢ ꓠꓴ ꓔꓯ ꓢꓳ ꓟꓶ ꓝꓲ ꓠꓲꓹ ꓫꓵ꓿ ꓥꓪ ꓔꓯ ꓖꓶ ꓢꓳ ꓟꓶ ꓝꓲ ꓠꓲꓹ ꓫꓵ꓿ ꓪꓴꓸ ꓡꓰ ꓠꓲ ꓕꓱ ꓟ ꓮꓽ ꓘꓶꓸ ꓓꓴꓽ ꓙꓽ ꓟꓶ ꓓꓴ ꓔꓳꓹ ꓜꓳꓽ ꓠꓬꓲ ꓢꓴ ꓖꓶ ꓣꓳ ꓗꓳ ꓡꓳ ꓗꓪ ꓙꓳˍ ꓥꓳ꓿ ꓕꓱ ꓟ ꓡꓰ ꓐꓰ ꓔꓳꓸ ꓫꓵꓽ ꓣꓳ ꓡꓰ ꓢꓴ ꓟꓸ ꓒ ꓐꓴ ꓮꓸ ꓫꓵ ꓡꓰ ꓟꓽ ꓙꓳ ꓢꓲ ꓗꓪ ꓬꓲ ꓫꓵꓽ ꓟꓵꓽ ꓗꓪ ꓖꓰ ꓔꓳꓹ ꓙ ꓢꓴ ꓡꓰ ꓟꓽ ꓙꓳ꓾ ꓜꓽ ꓓꓴ ꓡꓰ ꓟꓽ ꓙꓳ꓾ ꓛꓲ ꓔꓽ ꓔꓽ ꓓꓴ ꓡꓰ ꓟꓽ ꓙꓳ꓾ ꓢꓲ ꓒꓲꓽ ꓕꓱ ꓡꓰ ꓢꓲ ꓒꓲꓽ ꓟ ꓓꓶ ꓢꓲ ꓠꓲ ꓚꓲ ꓚ ꓞꓳ ꓢꓲ ꓛꓲ ꓔꓽ ꓔꓽ ꓠꓬ ꓛꓲ ꓔꓽ ꓟ ꓕꓱ ꓡꓰ ꓟꓽ ꓮ ꓡꓲ ꓐꓯ ꓧꓪꓽ ꓒꓲꓽ ꓚ ꓟ ꓕꓱ ꓡꓰ ꓖꓲ ꓡ ꓢꓯꓼ ꓠꓲ ꓢꓲ ꓒꓲꓽ ꓟ ꓠꓽ ꓕꓱ ꓡꓰ ꓥꓳ ꓟ ꓙ ꓖꓴ ꓫꓱꓽ ꓡꓰ ꓫꓱꓽ ꓟꓽ ꓠ ꓚ ꓑ ꓛꓲ ꓠꓲ ꓡꓰ ꓮ ꓠꓽ ꓪꓴꓸ ꓡꓰ ꓫꓸ ꓢꓲ ꓠꓲ ꓞꓱꓼ ꓜ ꓜꓽ ꓢꓲ ꓠꓲ ꓠꓽ ꓖꓼ ꓒ ꓠꓽ ꓖꓼ ꓒ ꓕꓯ ꓟꓸ ꓪꓴꓽ ꓫꓵ꓿ ꓬꓲꓼ ꓘꓹ ꓟꓵꓽ ꓗꓪ ꓬꓲ ꓢꓲ ꓜ ꓟꓽ ꓔꓳ ꓙ ꓥꓪꓸ ꓧꓪꓽ ꓕꓲ ꓠꓬꓲ ꓕꓲ ꓠꓬꓲ ꓜꓽ ꓮ ꓡꓲ ꓖꓶ ꓦꓬꓼ ꓠꓬꓲ ꓗꓳꓸ ꓟꓽ ꓠ ꓢꓲ ꓠꓲ ꓣꓳ ꓠꓽ ꓜ ꓜꓽ ꓢꓴ ꓥꓳ ꓫꓬ ꓠꓲ ꓪꓴꓸ ꓡꓰ ꓬꓲ ꓫꓵꓽ ꓟꓵꓽ ꓗꓪ ꓢꓯꓼ ꓟ ꓞꓰꓹ ꓢꓴ ꓡꓲ ꓢꓴ ꓣꓳ ꓪꓽ ꓮꓽ ꓟꓯꓹ ꓙꓳ꓿ ꓬꓰ-ꓢꓴ ꓟꓲ ꓑꓶꓸ ꓓꓴ ꓔꓶ ꓔ ꓟ ꓠꓲꓹ ꓟ ꓕꓱ ꓟ ꓮ ꓡꓲ ꓗꓪ ꓐꓰ ꓢꓳ ꓟꓶˍ꓿ ꓬꓲ-ꓡꓲ-ꓬ ꓡꓰ ꓔꓳꓸ ꓫꓵꓽ ꓘꓶꓽ ꓫꓵꓽ ꓫꓵꓽ ꓗꓪ ꓟ ꓝꓲ ꓓꓴ ꓐꓴˍ ꓡꓰ ꓔꓳꓸ ꓫꓵꓽ ꓗꓪ ꓚꓳ ꓣꓳ ꓥ ꓟꓲ ꓕꓱ ꓡꓱ ꓠꓲꓹ ꓟ ꓢꓳ ꓟꓶˍ ꓥ꓿ ꓪꓴꓸ ꓡꓰ ꓠꓬꓲ ꓬꓲ ꓟꓲ ꓬꓲ-ꓡꓲ-ꓬ ꓠꓽ ꓠꓲ ꓕꓱ ꓗꓪ ꓦ ꓐ ꓛꓳꓼ ꓟ ꓛꓲ ꓠꓬꓹ ꓗꓷ ꓕꓽ ꓠꓽ ꓠꓲ ꓞꓳ ꓤ ꓠꓽ ꓡꓰ ꓗꓷ ꓬꓰ ꓐꓯ ꓕꓯ ꓞꓳ ꓤ ꓟꓯꓹ ꓬꓰ ꓓꓴ ꓟ ꓠꓽ ꓠꓲ ꓪꓴꓸ ꓡꓰ ꓬꓲ ꓗꓴꓸ ꓕꓲ ꓗꓳꓹ ꓗꓪ ꓡꓳꓽ ꓦ ꓢꓲ ꓠꓲ ꓫꓸ ꓪ ꓕꓱ ꓛꓳꓽ ꓒꓯꓹ ꓟꓽ ꓙꓳ ꓕꓯ ꓟꓯꓹ ꓬꓰ ꓙꓳ ꓥ꓿ ꓪꓴꓸ ꓡꓰ ꓞꓳ ꓪꓴꓸ ꓪꓴꓸ ꓬꓰ ꓐꓯ ꓫꓵ ꓖꓪ ꓲ-ꓢꓯꓸ ꓗꓷ ꓡꓰ ꓫꓵ ꓥ꓿ Lose their mind ꓐꓯ ꓕꓯ ꓪꓴꓸ ꓠꓶ ꓟ ꓒꓲꓼ ꓬꓰ ꓐꓯ ꓫꓵ ꓮ ꓐꓯ ꓐꓯ ꓗꓷ ꓬꓰ ꓫꓵ ꓐ ꓐ ꓐ ꓕꓱ ꓡꓱ ꓗꓷ ꓬꓰ ꓐꓯ ꓫꓵ ꓞꓳ ꓤ ꓔꓯ ꓜꓲ ꓐꓯ ꓗꓷ ꓠꓲ ꓠꓴ ꓟꓬ ꓡꓰ ꓐꓯ ꓐꓯ ꓕꓲ ꓫꓸ ꓪ ꓡꓰ ꓕꓱ ꓟꓽ ꓗꓴꓸ ꓬꓰ ꓫꓵ ꓪꓴꓸ ꓠꓶ ꓟ ꓡꓰ ꓙ ꓒ ꓡ ꓑꓶꓸ ꓬꓰ ꓫꓵ꓿ ꓪꓴꓸ ꓡꓰ ꓠꓲ ꓟꓶ ꓫꓵ ꓠꓬ ꓜꓲ ꓖꓶ ꓟꓽ ꓙꓲ ꓐꓯ ꓓꓴ ꓟ ꓪꓴ-ꓢ ꓢꓷꓸ ꓟ ꓑꓶꓸ ꓓꓴ ꓠꓲ ꓮꓸ ꓙꓬ ꓟ ꓢꓴ ꓝꓲꓸ ꓟ ꓗꓪ ꓠꓽ ꓠꓲ ꓟꓽ ꓥ ꓐꓯ ꓪꓴ-ꓢ ꓡꓰ ꓮꓸ ꓙꓬ ꓟꓲ ꓓꓳ ꓡ ꓝꓲ ꓓꓰ ꓖ ꓠꓯ ꓮꓸ ꓫꓵ ꓛꓬ ꓟꓳ-ꓫꓲ ꓔꓯ ꓡꓰ ꓮꓸ ꓙꓬ ꓓꓳ ꓡ ꓝꓲ ꓟꓲ ꓠꓯ ꓚꓳ ꓢ-ꓟꓴ-ꓢ ꓠ ꓐꓱ ꓡꓰ ꓮꓸ ꓙꓬ ꓕꓲ ꓓꓴ ꓬꓲ ꓚꓲ ꓛꓬ ꓐꓱ ꓓꓳ ꓡ ꓝꓲ ꓡꓯ ꓖꓶ ꓪꓴ-ꓢ ꓠꓲ ꓕꓱ ꓗꓪ ꓠꓬꓹ ꓝꓲ ꓐꓯ ꓕꓽ ꓮꓸ ꓙꓬ ꓔꓯ ꓪꓴ-ꓢ ꓠꓲ ꓓꓳ ꓡ ꓟꓽ ꓐ ꓡ ꓓꓴ ꓟꓽ ꓙꓳ꓿ ꓪꓴꓸ ꓡꓰ ꓟꓲ ꓪꓴ-ꓢ ꓠꓲ ꓐꓯ ꓓꓴ ꓟ ꓠꓽ ꓠꓲ ꓮꓸ ꓙꓬ ꓟ ꓢꓴ ꓬꓰ ꓟ ꓐꓰ ꓕꓲ ꓡꓰ ꓠꓴ ꓮ ꓟꓶ ꓪꓽ ꓙꓴ ꓚꓲꓸ ꓠꓹ ꓟ ꓛꓲ ꓡ ꓪ꓿ ꓮ ꓟꓶ ꓠꓬꓲ ꓕꓳ ꓕꓲ ꓕꓳ ꓗꓪ ꓠꓴ ꓚꓲꓸ ꓡꓯ ꓐꓯ ꓓꓴ ꓟ ꓮ ꓟꓶ ꓕꓱ ꓗꓪ ꓠꓴ ꓮ ꓟꓶ ꓦ ꓐ ꓕꓲ ꓟ ꓠꓬꓲ ꓟ ꓔꓲ ꓠꓬꓲ ꓐꓯ ꓟꓯꓹ ꓗꓷ ꓟꓯꓹ ꓬꓰ ꓡ ꓠꓽ ꓔ ꓛꓲ ꓐꓯ ꓠꓲ ꓟꓽ ꓟꓯꓹ ꓬꓰ ꓢꓲ ꓕꓽ ꓟꓽ ꓪꓴꓸ ꓬꓰ ꓢꓲ ꓕꓽ ꓪꓴ-ꓢ ꓠꓲ ꓞꓳ ꓤ ꓠꓲꓹ ꓟ ꓕꓱ ꓟ ꓔꓯ ꓙꓽ ꓜꓲꓼ ꓟ ꓑꓶꓸ ꓓꓴ ꓮ ꓟꓶ ꓠꓽ ꓠꓲ ꓠꓴ ꓗꓪ ꓕꓱ ꓡꓱ ꓖꓰ ꓓꓻ ꓪ ꓐꓯ ꓓꓴ ꓪ꓿ ꓖꓪ ꓟ ꓖꓶ ꓖꓪ ꓙꓽ ꓖꓶ ꓔ ꓟ ꓕꓲ ꓟ ꓙꓳ ꓪꓴꓽ ꓫꓵ꓿ ꓕꓱ ꓗꓪ ꓪꓴ-ꓢ ꓠꓲ ꓮꓸ ꓠꓯꓹ ꓟ ꓔꓯ ꓙꓽ ꓖꓶ ꓟ ꓡꓰ ꓐꓰ ꓖꓪ ꓐꓶꓽ ꓞꓳ ꓟꓶꓽ ꓛꓵꓽ ꓟ ꓕꓲ ꓟ ꓔꓯ ꓪꓴ-ꓢ ꓠꓲ ꓙꓽ ꓖꓶ ꓟ ꓙꓳ ꓢꓲ ꓪꓴꓸ ꓟ ꓬꓲ-ꓡꓲ-ꓬ ꓦꓲ ꓢꓲ ꓟ ꓬꓰ ꓠꓹ ꓟ ꓐꓱ ꓙꓽ ꓖꓶ ꓟ ꓔꓯ ꓟꓽ ꓐꓯˍ ꓥ꓿ ꓪꓴꓸ ꓡꓰ ꓐꓶꓽ ꓞꓳ ꓗꓳ ꓡꓳ ꓗꓪ ꓙꓵꓻ ꓠꓲꓹ ꓙꓳ ꓫꓵꓽ ꓕꓲ ꓣꓳ ꓔꓯ ꓪꓴ-ꓢ ꓠꓲ ꓣꓳ ꓓꓳ ꓡ ꓢꓲ ꓠꓲ ꓬꓯꓼ ꓘꓶꓸ ꓫꓸ ꓟ ꓗꓪ ꓐꓰ ꓪꓴ-ꓢ ꓟꓲ ꓓꓳꓽ ꓓꓳ ꓡ ꓠꓹ ꓟ ꓕꓱ ꓟ ꓔꓯ ꓐꓯ ꓟꓳꓸ ꓖꓶˍ ꓟ ꓡꓰ ꓐꓰ ꓗꓹ꓿ ꓪ ꓕꓯ ꓢꓳ ꓟꓽ ꓫꓬ ꓟ ꓧꓪꓽ ꓜꓽˍ ꓟ ꓠꓬ ꓕꓲ ꓘꓶꓽ ꓐꓯ ꓠꓲꓹ ꓫꓵˍ ꓢꓶꓽ ꓥ ꓟ ꓟꓽ ꓛꓬ ꓦꓲ ꓢ ꓢꓲ ꓕꓽ ꓕꓱ ꓟ ꓔꓯ ꓕꓲ ꓐꓱ ꓙꓽ ꓜꓲꓼ ꓥꓳꓽ ꓡꓰ ꓟ ꓔꓯ ꓶꓻ ꓬꓯꓼ ꓟꓴꓽ ꓠꓽ ꓔ ꓮꓸ ꓫꓵ ꓥ ꓐꓯ ꓕꓯ ꓳ ꓣꓳ ꓜꓽ ꓚꓱꓹ ꓓꓳ ꓚꓱꓹ ꓠꓽ ꓢꓴ ꓟꓽ ꓢꓲꓽ ꓟꓽ ꓫꓬ ꓟ ꓬꓰˍ ꓟ ꓗꓪ ꓚꓳ ꓣꓴ ꓓꓳ ꓡ ꓢꓲ ꓠꓲ ꓣꓳ ꓔꓯ ꓪꓴ-ꓢ ꓔꓯ ꓔꓲ ꓣꓳ ꓡ ꓕꓳ ꓟ ꓖꓶ ꓜꓽ ꓓ ꓥ ꓐꓱ ꓫꓵꓽ ꓔꓲ ꓥ ꓐꓷ꓿ ꓕꓱ ꓟ ꓖꓶ ꓟꓽ ꓫꓬ ꓟ ꓕꓱ ꓟ ꓖꓶ ꓟꓽ ꓫꓬ ꓟ ꓜꓽ ꓓꓴ ꓪꓴꓸ ꓟ ꓖꓶ ꓟꓽ ꓫꓬ ꓟ ꓒꓴ ꓪꓴꓸ ꓫꓵꓽ ꓗꓪ ꓚꓳ ꓪꓴ-ꓢ ꓟꓲꓽ ꓬꓰ ꓓ ꓥ ꓕꓱ ꓡꓱ ꓟꓽ ꓐꓯˍ꓿ ꓪꓴꓸ ꓫꓵꓽ ꓔꓯ ꓗꓹ ꓘꓶꓽ ꓒꓴ ꓖꓶ ꓪꓴꓸ ꓫꓵꓽ ꓟꓽ ꓥ꓿ ꓮ ꓡꓲ ꓐꓯ ꓠꓬ ꓠꓱꓸ ꓐꓯꓼ ꓟꓸ ꓟꓲ ꓝꓲꓸ ꓗꓪ ꓐꓯ ꓕꓯ ꓪꓴꓸ ꓡꓰ ꓬꓰ ꓓꓴ ꓟ ꓠꓽ ꓠꓲ ꓟꓽ ꓓ ꓐꓱ ꓫꓵꓽ꓿ ꓮ ꓔꓯ ꓜꓽ ꓓꓴ ꓓꓳꓻ ꓓꓴ ꓕꓱ ꓟ ꓠꓽ ꓠꓲ ꓘꓶꓽ ꓫꓵꓽ ꓫꓵꓽ ꓗꓪ ꓣꓳ ꓔꓯ ꓐꓬꓱꓽ ꓝꓸ ꓕꓲ ꓟ ꓙꓳˍ ꓓꓴ ꓟ ꓒꓲ-ꓕꓱ꓾ ꓒꓲ-ꓕꓱ ꓔꓯ 10 ꓕꓱ ꓗꓪ ꓡꓰ ꓐꓯˍ꓿ ꓟꓳꓼ ꓡꓳ ꓜ ꓜꓽ ꓙꓲ ꓟ ꓟꓽ ꓛꓬ ꓕꓽ ꓬꓲ ꓠꓬ ꓮꓽ ꓟꓴ ꓪꓽ ꓘꓴ ꓠꓹ ꓟ ꓦꓲ ꓪꓴꓸ ꓓꓴ ꓓꓰ ꓗꓪ ꓓꓯ ꓕꓽ ꓮꓸ ꓫꓵ ꓟꓳˍ ꓐꓯˍ꓾ ꓦ ꓐꓬꓱꓽ ꓟꓳˍ ꓐꓯˍ ꓥ꓿ ꓮ ꓔꓯ ꓟꓴꓽ ꓗꓪ ꓗꓪ ꓚꓳ ꓠꓲ ꓟꓶ ꓛ ꓓꓽ ꓟ ꓕꓲ ꓟ ꓞꓰꓻ ꓡ ꓢꓲ ꓠꓲ ꓧꓪꓽ ꓫꓵꓽ ꓧꓪꓽ ꓙꓵꓽ ꓫꓬꓻ ꓟ ꓧꓪꓽ ꓜꓽ ꓓꓻ ꓫꓵꓽ ꓧꓪꓽ ꓟꓽ ꓫꓬꓻ ꓟ ꓜꓽ ꓟꓽ ꓓꓻ ꓫꓵꓽ ꓧꓪꓽ ꓖꓶ ꓮꓽ ꓙꓵ ꓗꓪ ꓙꓳˍ ꓐꓷ꓿ ꓮ ꓔꓯ ꓔꓱꓹ ꓠꓬꓲ ꓕꓽ ꓠꓽ ꓠꓲ ꓪꓴꓸ ꓟ ꓔꓯ ꓠꓽ ꓠꓲ ꓪꓴ-ꓢ ꓠꓲ ꓐꓯˍ ꓐꓯˍ꓿ ꓮ ꓒꓲ-ꓕꓱ ꓔꓴ ꓢꓲ ꓢꓰꓼ ꓢꓲ ꓜꓽ ꓐꓯˍ꓿ ꓮ ꓥꓪ ꓕꓯ ꓫꓵꓽ ꓮ ꓕꓽ ꓡꓰ ꓟꓽ ꓜꓽ ꓠꓬꓲ꓾ ꓥꓪ ꓮ ꓕꓽ ꓡꓰ ꓟꓽ ꓜꓽ ꓠꓬꓲ꓾ ꓢ ꓧꓪꓹ ꓕꓲ ꓧꓪꓹ ꓕꓱ ꓡꓰ ꓐꓯ ꓗꓷ ꓐꓷ꓿ ꓬꓲ ꓟꓶꓽ ꓗꓪ ꓪꓴ-ꓢ ꓠꓲ ꓐꓯ ꓠꓴ ꓠꓽ ꓠꓲ ꓪꓴ-ꓢ ꓡꓰ ꓢꓲꓽ ꓫꓬ ꓡꓰ ꓝꓲˍ ꓟ ꓔꓯ ꓟꓽ ꓫꓬ ꓕꓽ ꓐꓯ ꓐꓯ ꓔꓯ ꓐꓶꓽ ꓞꓳ ꓠꓬ ꓟꓽ ꓫꓬ ꓟ ꓞꓳ ꓫꓵꓽ ꓥ ꓟꓲ ꓪꓴ-ꓢ ꓠꓲ ꓢꓲꓽ ꓫꓬ ꓡꓰ ꓕꓯ ꓠꓬ ꓣꓳ ꓛꓳꓽ ꓒꓯꓹ ꓒꓬꓱꓼ ꓡ ꓓꓻ ꓥ ꓐꓯ ꓟ ꓬꓲ ꓔꓯ ꓔꓯ ꓐꓬꓱꓽ ꓗꓪ ꓐꓰ ꓪꓴꓸ ꓟ ꓦ ꓐꓬꓱꓽ ꓟ ꓟꓳꓸ ꓖꓶ ꓕꓯ ꓬꓲ ꓔꓯ ꓘꓴ ꓡ ꓢꓲ ꓖꓪ ꓘꓳ ꓡꓰ ꓠꓲꓹ ꓣꓳ ꓐꓶꓽ ꓞꓳ ꓒ ꓕꓲ ꓟ ꓚ ꓟꓸ ꓟꓲ ꓟꓸ ꓪꓽ ꓠꓹ ꓟ ꓐꓱ ꓘꓴ ꓡ ꓐꓷ꓿ ꓬꓲ ꓖꓪ ꓟꓸ ꓟꓲ ꓟꓸ ꓡ ꓖꓳ ꓟ ꓒꓳꓹ ꓬꓲꓼ ꓡ ꓪ꓿ ꓗꓸ ꓠꓯ ꓝꓲ ꓓꓴ ꓛꓳꓽ ꓒꓯꓹ ꓪꓰ ꓬꓲ ꓔꓯ ꓕꓼ ꓓꓴ ꓟ ꓠꓽ ꓠꓲ ꓠꓴ ꓠꓬ ꓟꓽ ꓫꓬ ꓟ ꓐꓶꓽ ꓞꓳ ꓦꓲ ꓗꓪ ꓓꓵꓽ ꓬꓲꓼ ꓢꓲ ꓜꓻ ꓕꓲ ꓓꓶꓽ ꓜꓽˍ ꓥ꓿ ꓠꓴ ꓬꓲ ꓖ ꓟꓽ ꓙꓳ ꓕꓱ ꓟ ꓠꓴ ꓪꓴ-ꓢ ꓡꓰ ꓔꓯ ꓞꓳ ꓬꓰ ꓥ ꓐꓯ꓿ ꓮ ꓔꓯ ꓬꓲ ꓠꓲ ꓐꓯ ꓬꓲ ꓠꓲ ꓐꓯ ꓓꓴ ꓟ ꓠꓽ ꓠꓲ ꓖꓯ ꓪꓴ-ꓢ ꓠꓲ ꓥ ꓔꓯ ꓝꓲˍ ꓕꓽ ꓬꓲ ꓪꓽ ꓔꓯ ꓪꓽ ꓘꓴ ꓕꓽ ꓢꓲꓽ ꓫꓬ ꓟ ꓦ ꓡꓰ ꓟꓶ ꓗꓳ ꓓꓵꓽ ꓡꓰ ꓔꓲꓹ ꓕꓽ ꓣꓳ ꓡꓰ ꓐꓰ ꓪꓴ-ꓢ ꓦ ꓡꓱ ꓢꓴ ꓒꓬꓱꓼ ꓡꓳ ꓡꓯ ꓖꓯ꓿ ꓪꓴꓸ ꓗꓪ ꓚꓳ ꓢꓲꓽ ꓫꓬ ꓡꓰꓳ ꓡꓯ ꓖꓯ ꓐꓯ ꓕꓯ ꓬꓰ-ꓢꓴ ꓠꓲ ꓥ ꓟꓲ ꓔ ꓟ ꓩꓴ ꓓꓰ ꓢꓴ ꓔꓯ ꓠꓶꓽ ꓟꓽ ꓓ꓿ ꓬꓲ ꓠꓻ ꓫꓵꓽ ꓠꓻ ꓙꓵꓽ ꓕꓱ ꓟ ꓠꓽ ꓠꓲ ꓢꓴ ꓔꓯ ꓚꓵꓸ ꓡ ꓥ ꓠꓶꓽ ꓟꓽ ꓓ ꓐꓱ ꓫꓵꓽ ꓥ꓿ ꓕꓱ ꓟ ꓑꓶꓸ ꓓꓴ ꓔ ꓟ ꓩꓴ ꓓꓰ ꓢꓴ ꓔꓯ ꓖꓪ ꓶꓽ ꓤ ꓠꓬꓲ ꓝꓲˍ ꓥ꓿ ꓕꓲ ꓧꓪꓹ ꓪ ꓠꓬ ꓢꓲ ꓒꓽ ꓬꓰ-ꓢꓴ ꓠꓬ ꓔ ꓟ ꓩꓴ ꓓꓰ ꓢꓴ 10 ꓣꓳ ꓟ ꓔꓯ ꓗꓪ ꓠꓴ ꓪꓽ ꓗꓳ ꓓꓵꓽ ꓠꓬ ꓔꓲ ꓒ ꓔꓯ ꓟꓳꓸ ꓖꓶ ꓬꓲ ꓐꓯ ꓢꓲ ꓝꓲ ꓘꓶꓽ ꓗꓪ ꓐꓰ ꓪꓽ ꓔꓯ ꓙꓰ ꓝꓲˍ ꓥ꓿ ꓕꓲ ꓧꓪꓹ ꓙꓳˍ ꓓꓴ ꓟ ꓘꓳ ꓕꓳ ꓗꓪ ꓐꓯ ꓕꓽ ꓠꓽ ꓠꓲ ꓬꓰ-ꓢꓴ ꓖꓽ ꓙꓬ ꓗꓪ ꓔꓲ ꓡꓻ ꓐꓯ ꓔ ꓟ ꓩꓴ ꓓꓰ ꓢꓴ ꓟ ꓬꓲ ꓔꓯ ꓓꓰꓽ ꓢꓲ ꓬꓲ ꓔꓯ ꓙꓱꓽ ꓡ ꓥ ꓐꓯ ꓥ ꓕꓱ ꓠꓶꓽ ꓟꓽ ꓓ ꓪꓳ ꓫꓵꓽ ꓥ꓿ ꓪꓴꓸ ꓡꓰ ꓠꓶꓽ ꓡ ꓐꓯ ꓬꓲ ꓔꓯ ꓡꓳ ꓓꓰ ꓡꓳ ꓢꓰꓽ ꓠꓽ ꓔ ꓮ ꓡꓲ ꓟ ꓠꓲ ꓬꓲ ꓔꓯ ꓡꓳ ꓓꓰ ꓡꓳ ꓢꓰꓽ ꓟꓽ ꓡꓳ ꓢꓰꓽ ꓮꓸ ꓫꓵ ꓑꓶꓸ ꓓꓴ ꓬꓰ-ꓢꓴ ꓠꓲ ꓬꓲ ꓙꓵꓻ ꓠꓲ ꓐꓯ ꓢꓲ ꓠꓴ ꓥꓪ ꓔꓯ ꓠꓲꓹ ꓫꓵˍ ꓠꓬ ꓠꓴ ꓠꓲꓹ ꓫꓵˍ ꓠꓬ ꓥꓪ ꓔꓯ ꓓꓻ ꓡꓰ ꓝꓲ ꓐ ꓡ ꓐꓯ ꓕꓯ ꓥꓪ ꓠꓲꓹ ꓫꓵˍ ꓥ ꓐꓯ ꓢꓲ ꓡꓯꓼ ꓒꓯꓹ ꓚꓰꓹ ꓖꓶ ꓪ꓿ ꓚꓰꓹ ꓖꓶ ꓕꓽ ꓕꓱ ꓬꓲ ꓠꓻ ꓟ ꓬꓰ-ꓢꓴ ꓔꓯ ꓚꓵꓸ ꓡ ꓪꓯꓼ ꓟꓽ ꓚꓵꓸ ꓬꓰ꓿ ꓬꓰ-ꓢꓴ ꓪꓽ ꓠꓬꓲ ꓟ ꓠꓬꓲ ꓬꓲ ꓔꓯ ꓢꓯꓸ ꓘꓳ ꓑꓳꓸ ꓓꓵꓽ ꓓꓳ ꓬꓲ ꓠꓻ ꓐꓶꓽ ꓓꓰ ꓟ ꓖꓼ ꓩꓴ ꓕꓽ ꓦꓯꓸ ꓠꓻ ꓟꓽ ꓙꓳ꓿ ꓠꓻ ꓟꓽ ꓙꓳ ꓕꓯ ꓬꓰ-ꓢꓴ ꓔꓯ ꓡꓲ ꓡꓳ ꓓꓰ ꓡꓳ ꓟꓽ ꓠ꓾ ꓖꓳ ꓟ ꓔꓯ ꓡꓲ ꓡꓳ ꓓꓰ ꓡꓳ ꓢꓰꓼ ꓟꓽ ꓠ ꓫꓵ ꓐꓴ ꓓꓴ ꓢꓲꓽ ꓫꓬ ꓡꓰꓳ ꓡꓯ ꓗꓷ꓿ ꓪꓴꓸ ꓡꓰ ꓠꓲ ꓢꓲꓽ ꓫꓬ ꓡꓰ ꓕꓯ ꓠꓬ ꓢꓲ ꓛꓲ ꓟꓽ ꓙꓳ ꓡꓰꓳ ꓫꓵ꓿ ꓪꓴꓸ ꓡꓰ ꓠꓲ ꓮ ꓠꓯ ꓟ ꓠꓲ ꓔꓯꓹ ꓩꓴ ꓡ ꓥ ꓟꓲ ꓪꓴ-ꓢ ꓠꓲ ꓢꓲꓽ ꓫꓬ ꓡꓰ ꓝꓲˍ ꓟ ꓬꓲ ꓟꓸ ꓟꓲ ꓕꓳ ꓗꓪ ꓓꓳˍ ꓥ꓿ ꓠꓯꓸ ꓟ ꓕꓱ ꓟ ꓔꓯ ꓣꓳ ꓕꓱ ꓡꓱ ꓧꓪꓸ ꓛꓲ ꓓꓴ ꓙꓳˍ ꓥ꓿ ꓢꓳ ꓟꓶ ꓓꓴ ꓙꓳˍ ꓐꓱ ꓫꓬ ꓠꓯꓸ ꓥ꓿ ꓘꓶꓽ ꓫꓵꓽ ꓡꓱ ꓘꓶꓽ ꓫꓵꓽ ꓫꓵꓽ ꓕꓱ ꓡꓰ ꓥꓳ ꓡꓯꓽ ꓘꓳ ꓞꓹ ꓟ ꓟꓸ ꓟꓲ ꓕꓱ ꓟ ꓔꓯ ꓠꓱꓸ ꓐꓯꓼ ꓖꓶ ꓙꓳˍ ꓓꓴ ꓥꓳ꓿ ꓪꓴꓸ ꓡꓰ ꓖꓶ ꓠꓬꓲ ꓟꓲ ꓬꓲ ꓤ ꓠꓬꓲ ꓡꓯꓼ ꓫꓵ ꓢꓳ ꓖꓰ ꓢꓲ ꓡꓯ꓿ ꓬꓲ ꓖꓳ ꓗꓪ ꓦ ꓐ ꓟꓬꓸ ꓟ ꓪꓴꓸ ꓡꓰ ꓠꓬꓹ ꓗꓷ ꓕꓽ ꓠꓽ ꓠꓲ ꓮꓸ ꓙꓬ ꓟ ꓖꓶ ꓢꓱ ꓡꓰꓳ ꓐꓯˍ ꓥ꓿ 7 ꓝꓲꓸ ꓗꓪ ꓥ꓿ 17 ꓕꓱ 7 ꓝꓲꓸ ꓗꓪ ꓪ ꓔꓯ 8 ꓝꓲꓸ ꓗꓪ ꓠꓽ ꓠꓲ ꓕꓲ ꓘꓳ ꓮꓸ ꓙꓬ ꓟ ꓢꓱ ꓕꓽ ꓫꓵꓽ ꓟꓽ ꓓꓳ ꓫꓬ ꓠꓲ ꓪꓴ-ꓢ ꓠꓲ ꓬꓲ ꓔꓯ ꓕꓱ ꓡꓰ ꓐꓯˍ꓿ ꓖꓳ ꓕꓯ ꓬꓰ ꓧꓳꓽ ꓧꓪꓽ ꓡꓰ ꓬꓲ-ꓡꓲ-ꓬ ꓔꓯ ꓠꓴ ꓠꓬ ꓢꓲ-ꓓꓳ ꓟꓵꓽ ꓢ-ꓡꓱ-ꓩ ꓡꓳ ꓒꓱ ꓗꓪ ꓙꓰ ꓢꓲ ꓖꓳ ꓗꓪ ꓔꓬ ꓬꓰ꓿ ꓢꓲ-ꓓꓳ ꓟꓵꓽ ꓮꓽ ꓞꓳ ꓬ-ꓦ-ꓪ ꓔꓲ ꓦꓲ ꓢꓲ ꓟ ꓟ ꓮꓸ ꓫꓵ ꓟꓵꓽ ꓗꓪ ꓚꓳ ꓘꓪ ꓔꓯ ꓡ ꓐꓯˍ꓿ ꓕꓱ ꓗꓪ ꓟꓽ ꓐꓳ ꓦ꓿ ꓢꓲ-ꓓꓳ ꓡꓳ ꓒꓱ ꓗꓪ ꓚꓳ ꓠꓲ ꓬꓲ-ꓫꓲ-ꓑꓲ ꓢꓲ-ꓓꓳ ꓪ ꓔꓲ ꓖꓳ ꓟ ꓥ ꓐꓯˍ ꓥ ꓕꓱ꓿ ꓢꓲ-ꓓꓳ ꓪ ꓔꓲ ꓟ ꓪ ꓔꓲ ꓒ ꓬꓲ ꓤ ꓟꓶ ꓬꓲ-ꓫꓲ-ꓑꓲ ꓮꓽ ꓘꓶꓸ ꓟꓽ ꓧ ꓢꓲ ꓟ ꓥꓳ꓿ ꓪ ꓕꓯ ꓟꓶ ꓬꓲ-ꓡꓲ-ꓬ ꓔꓯ ꓝꓲ ꓩꓴ ꓓꓴ ꓟ ꓠꓽ ꓠꓲ ꓢꓲ-ꓓꓳ ꓟꓵꓽ ꓗꓪ ꓔꓲ ꓖꓰ ꓝꓲ ꓐꓴ ꓕꓱ꓿ ꓛꓴꓽ ꓙꓳ ꓢꓴ ꓬꓲ ꓘꓶꓻ ꓟ ꓗꓪ ꓠꓲꓽ ꓤ ꓩꓴ ꓤ ꓔꓯ ꓪꓴꓸ ꓓꓵ ꓕꓱ ꓓꓴ ꓟ ꓬꓲ ꓘꓶꓻ ꓚꓽ ꓚꓽ ꓟ ꓗꓪ ꓝꓲ ꓩꓴ ꓐꓷ꓿ ꓗꓷ ꓠꓱꓸ ꓐꓯꓼ ꓗꓪ ꓖꓶ ꓝꓲ ꓩꓴ ꓠꓯ ꓗꓸ ꓠꓯ ꓢꓲ ꓒꓽ ꓬꓰ-ꓢꓴ ꓠꓬ ꓡꓰ ꓐꓯˍ꓿ ꓧꓶꓸ ꓕꓯ ꓬꓲ-ꓡꓲ-ꓬ ꓦꓬꓼ ꓠꓬꓲ ꓗꓪ ꓦꓲ ꓟꓶꓽ ꓢꓴ ꓟꓶꓽ ꓛꓵꓽ ꓟ ꓖꓼ ꓘꓶꓸ ꓙꓳˍ ꓥ꓿ ꓳ ꓡꓱ ꓥ ꓟꓲ ꓪꓴ-ꓢ ꓠꓬ ꓬꓲ-ꓡꓲ-ꓬ ꓔꓯ ꓬꓲ-ꓢꓷ-ꓡꓰ ꓟꓶꓽ ꓛꓵꓽ ꓟ ꓚ ꓟꓽ ꓝꓲ ꓩꓴˍ꓿ ꓐꓶꓽ ꓟ ꓟꓶꓽ ꓛꓵꓽ ꓟ ꓚ ꓝꓲ ꓩꓴˍ ꓐꓯ ꓕꓯ ꓬꓰ-ꓢꓴ ꓔꓯ ꓮꓽ ꓡ ꓡꓳ ꓓꓰ ꓡꓳ ꓢꓰꓼ ꓡ ꓓꓴ ꓟ ꓐꓶꓽ ꓞꓳ ꓔꓯ ꓖꓶ ꓪꓴ-ꓢ ꓠꓲꓹ ꓠꓵˍ ꓥ ꓐꓯ ꓓꓴ ꓟ ꓐꓯ ꓓꓳ ꓡ ꓔꓬ ꓫꓵꓽ ꓬꓰ-ꓢꓴ ꓠꓲ ꓮ ꓠꓯ ꓥ ꓟꓲ ꓐꓶꓽ ꓞꓳ ꓔꓯ ꓔꓯꓹ ꓓꓴ ꓟ ꓮ ꓠꓯ ꓗꓪ ꓚꓳ ꓥ ꓟꓲ ꓪꓴ-ꓢ ꓟꓲꓽ ꓬꓰ ꓠꓹ ꓟ ꓐꓱ ꓔꓳꓹ ꓙ ꓚꓱꓹ ꓡ ꓠ ꓔ꓿ ꓟꓶꓽ ꓛꓵꓽ ꓟ ꓥ ꓟꓲ ꓪꓴ-ꓢ ꓠꓲ ꓖꓳ ꓟ ꓔꓯ ꓚꓬꓴ ꓠꓹ ꓟ ꓪꓴ-ꓢ ꓬꓲ ꓔꓯ ꓓꓵꓽ ꓙ ꓙ ꓖꓳˍ ꓥ꓿ ꓬꓲ-ꓡꓲ-ꓬ ꓔꓯ ꓥ ꓟꓲ ꓬꓲ ꓔꓬ ꓖꓳ ꓗꓪ ꓝꓲ ꓩꓴ ꓕꓽ ꓪꓴꓸ ꓣꓳ ꓟ ꓥ ꓟꓲ ꓪꓴ-ꓢ ꓔꓯ ꓒꓳꓹ ꓬꓲꓼ ꓡ ꓠꓹ ꓟ ꓪꓴ-ꓢ ꓔꓯ ꓢꓳ ꓟꓶ ꓠꓹ ꓟ ꓐꓱ ꓪꓴꓸ ꓣꓳ ꓟ ꓚ ꓝꓲ ꓩꓴˍ ꓥ꓿ ꓳ ꓟ ꓡꓰ ꓐꓰ ꓡ ꓠꓹ ꓟ ꓦꓬꓼ ꓠꓬꓲ ꓗꓪ ꓬꓰ-ꓢꓴ ꓡ ꓕꓯ ꓕꓲ ꓟꓲ ꓠꓯ ꓡꓱꓸ ꓗꓪ ꓐꓶꓽ ꓞꓳ ꓗꓳ ꓡꓳ ꓗꓪ ꓪꓴ-ꓢ ꓟꓲꓽ ꓬꓰ ꓢꓴ ꓝꓲ ꓩꓴ ꓠꓹ ꓟ ꓐꓱ ꓶ ꓕꓱ ꓕꓱ ꓠꓽ ꓟꓽ ꓫꓬ꓾ ꓕꓱ ꓕꓱ ꓠꓽ ꓪꓴ-ꓢ ꓟꓸ ꓟꓲ ꓟꓸ ꓟꓽ ꓒꓵꓽ꓿ ꓕꓽ ꓐꓯ ꓐꓯˍ ꓟ ꓬꓲ ꓬꓲꓼ ꓢꓶꓽ ꓕꓲ ꓗꓪ ꓙꓳˍ꓿ ꓪꓴ-ꓢ ꓐꓯ ꓘꓶ ꓝꓲ ꓩꓴ ꓢꓲ ꓠꓲ ꓬꓲ ꓪꓽ ꓠ ꓠꓹ ꓟꓶ ꓢꓲ ꓘꓳ ꓣꓴ ꓕꓯ ꓬꓲ ꓪꓽ ꓥ ꓟꓲ ꓢꓲꓽ ꓫꓬ ꓡꓰ ꓚꓬꓴ ꓟꓶ ꓓꓴ ꓙꓳ ꓡ ꓥ꓿ ꓪꓴ-ꓢ ꓟꓲ ꓓꓳꓽ ꓓꓳ ꓡ ꓥ꓿ ꓪꓴ-ꓢ ꓠꓲꓹ ꓡꓶꓽ ꓐꓲ ꓜꓲꓼ ꓡꓰˍ ꓟ ꓡꓳꓸ ꓓꓳ ꓡ ꓓꓴ ꓬꓰ꓿ ꓳꓸ ꓟ ꓔꓯ ꓣꓳ ꓔꓱꓹ ꓠꓬꓲ ꓕꓯ ꓕꓱ ꓡꓱ ꓐꓯˍ꓿ ꓖꓳ ꓕꓯ ꓬꓰ ꓧꓳꓽ ꓘꓪ ꓡꓰ ꓬꓰ-ꓡꓲ-ꓬ ꓔꓯ ꓠꓴ ꓠꓬ ꓢꓲ-ꓓꓳ ꓟꓵꓽ ꓢꓲ ꓡꓶ ꓒ ꓡꓳ ꓒꓱ ꓗꓪ ꓙꓰ ꓢꓲ ꓖꓳ ꓗꓪ ꓔꓬ ꓬꓰ꓿ ꓠꓴ ꓔꓯ ꓦꓵꓻ ꓙ ꓠꓹ ꓟ ꓥꓪ ꓡꓰ ꓖꓳ ꓗꓪ ꓟ ꓟꓶꓽ ꓛꓵꓽ ꓟ ꓕꓲ ꓣꓳ ꓔꓯ ꓕꓵꓼ ꓪꓽ ꓖꓶ ꓗꓷꓳ ꓐꓯˍ ꓡꓳ꓿ ꓟꓶꓽ ꓛꓵꓽ ꓟ ꓕꓲ ꓣꓳ ꓔꓯ ꓕꓵꓼ ꓪꓽ ꓖꓶ ꓗꓷꓳ ꓐꓯˍ꓿ ꓪꓴ-ꓢ ꓠꓲ ꓠꓽ ꓠꓲ ꓕꓵꓼ ꓪꓽ ꓖꓶ ꓗꓷ ꓐꓷ꓿ ꓪꓴꓸ ꓡꓰ ꓖꓶ ꓟꓶꓽ ꓛꓵꓽ ꓟ ꓟ ꓖꓶ ꓟꓽ ꓢꓷꓸ ꓔ ꓢꓲꓽ ꓐꓷ꓿ ꓮꓸ ꓫꓵ ꓑꓶꓸ ꓓꓴ ꓬꓲ ꓪꓴ-ꓢ ꓔꓯ ꓟꓽ ꓢꓷꓸ ꓔ꓿ ꓐꓯ ꓠꓲꓹ ꓫꓵ ꓓꓴ ꓟ ꓕꓵꓼ ꓪꓽ ꓖꓶ ꓗꓷ ꓐꓯ ꓕꓯ ꓠꓽ ꓠꓲ ꓪꓴꓸ ꓗꓪ ꓠꓴ ꓔꓯ ꓦꓵꓻ ꓙ ꓠꓹ ꓟ ꓐꓱ ꓠꓲꓹ ꓟ ꓙꓳ ꓢꓴ ꓕꓲ ꓣꓳ ꓙꓳˍ꓿ ꓪꓴꓸ ꓣꓳ ꓟ ꓔꓯ ꓥ ꓠꓲ ꓢꓲ ꓦ ꓥ꓿ ꓠꓴ ꓔꓯ ꓦꓵꓻ ꓠꓹ ꓟ ꓪꓴꓸ ꓣꓳ ꓟ ꓔꓯ ꓙꓽ ꓖꓶ ꓦ ꓥ꓿ ꓠꓴ ꓖꓰ ꓠꓬ ꓐꓯ ꓢꓲ ꓟꓶꓽ ꓛꓵꓽ ꓟ ꓕꓲ ꓣꓳ ꓔ ꓕꓲ ꓬꓲ ꓤ ꓠꓱ ꓕꓲ ꓣꓳ ꓙꓳˍ ꓐꓷ꓿ ꓬꓲ ꓤ ꓬꓲ ꓦꓲ ꓢꓲ ꓒꓽ ꓟ ꓠꓲ ꓫꓵꓻ ꓛꓲ ꓟꓽ ꓐꓯˍ ꓟꓽ ꓠꓬꓲˍ ꓐꓷ꓿ ꓮ ꓕꓽ ꓪꓴꓸ ꓗꓪ ꓙꓽ ꓖꓶ ꓔ ꓥ ꓐꓯ ꓢꓲ ꓠꓲ ꓬꓲ-ꓡꓲ-ꓬ ꓠꓬ ꓢꓲ ꓡꓶ ꓒ ꓗꓪ ꓙꓰ ꓐꓷ ꓕꓱ꓿ ꓮ ꓕꓽ ꓡꓰ ꓟꓽ ꓖꓰ ꓠꓬꓲ ꓫꓵꓽ ꓐꓶꓽ ꓞꓳ ꓟꓵꓽ ꓗꓪ ꓢꓲ-ꓓꓳ ꓟꓵꓽ ꓗꓪ ꓠꓽ ꓬꓲ-ꓡꓲ-ꓬ ꓠꓽ ꓟꓽ ꓖꓰ ꓠꓬꓲ ꓟ ꓠꓬꓲ ꓟꓲ ꓪꓴ-ꓢ ꓟꓲꓽ ꓬꓰ ꓢꓴ ꓖꓶ ꓠꓲ ꓖꓰ ꓠꓬꓲ ꓟ ꓟꓵꓽ ꓗꓪ ꓡꓰ ꓟꓽ ꓙꓰˍ ꓡꓯ ꓗꓷ꓿ ꓮꓸ ꓫꓵ ꓟꓵꓽ ꓗꓪ ꓖꓶ ꓪꓴ-ꓢ ꓟꓲꓽ ꓬꓰ ꓟ ꓗꓪ ꓙꓰ ꓐꓯ ꓕꓽ ꓠꓽ ꓠꓲ ꓠꓴ ꓖꓰ ꓫꓳꓹ ꓠꓴ ꓖꓰ ꓟꓽ ꓫꓳ ꓖꓰ ꓫꓳ ꓟꓽ ꓫꓳ ꓟ ꓪꓴ-ꓢ ꓠꓴ ꓔꓯ ꓖꓶ ꓤ ꓠꓬꓲ ꓡ ꓥ꓿ ꓪꓴ-ꓢ ꓪꓽ ꓥ ꓠꓽ ꓐꓶꓽ ꓞꓳ ꓟꓵꓽ ꓗꓪ ꓠꓽ ꓮꓸ ꓫꓵ ꓧꓪ ꓬꓰ ꓕꓯ ꓕꓱ ꓗꓪ ꓒ ꓕꓲ ꓒ ꓠꓶꓽ ꓟ ꓣꓳ ꓟꓵꓽ ꓡꓰ ꓮꓸ ꓫꓵ ꓐꓯ ꓖꓴ ꓓꓯ ꓕꓱ ꓗꓪ ꓟꓸ ꓬꓰ ꓠꓲ ꓠꓯ ꓕꓱ ꓗꓪ ꓖꓬ ꓠꓲ ꓠꓯ ꓥ ꓕꓯ ꓕꓱ ꓗꓪ ꓔꓳꓹ ꓙ ꓬꓰ ꓙ ꓢꓴ ꓙꓳ ꓐꓯ ꓕꓱ ꓗꓪ ꓚꓬ ꓠꓬꓹ ꓬꓰ ꓠꓲ ꓥ ꓟꓽ ꓪꓴꓸ ꓕꓱ ꓗꓪ ꓵ ꓠꓬꓹ ꓬꓰ ꓠꓲ ꓬꓲ-ꓡꓲ-ꓬ ꓵ ꓠꓱ ꓐꓯ ꓐꓯ ꓵ ꓠꓱ ꓠꓳ꓿ ꓪꓴ-ꓢ ꓔ ꓔꓲ ꓐꓯ ꓧꓳ ꓡꓯ ꓘꓳ ꓐꓯ ꓐꓯ ꓧꓳ ꓡꓯ ꓘꓳ ꓠꓳ꓿ ꓳ ꓡꓱ ꓖꓶ ꓬꓲ-ꓡꓲ-ꓬ ꓔꓯ ꓓꓵꓽ ꓙ ꓟꓶ ꓓꓴ ꓠꓽ ꓠꓲ ꓟꓽ ꓐꓯ ꓧꓳ ꓡꓯ ꓘꓳ ꓐꓬ ꓖꓰ ꓐꓯ ꓕꓯ ꓠꓬ ꓥ ꓪ ꓐꓯ ꓢꓲ ꓠꓲ ꓮ ꓠꓯ ꓟ ꓠꓲ ꓦ ꓐ ꓥꓪ ꓛꓳꓽ ꓟ ꓕꓱ ꓡꓱ ꓖꓶ ꓜꓽ ꓕꓽ ꓬꓲ ꓔꓳꓹ ꓜꓳꓽ ꓬꓲ ꓕꓽ ꓪꓴ-ꓢ ꓠꓲ ꓐꓯ ꓕꓽ ꓥ ꓪ ꓐꓯ ꓢꓲ ꓠꓲ ꓟꓽ ꓠꓬ ꓚꓬ ꓚꓬ ꓖꓰ ꓗꓴꓸ ꓬꓲ ꓐꓶ ꓕꓱ ꓬꓲ ꓠꓬ ꓢ-ꓡꓶ-ꓩ ꓗꓪ ꓙꓰ ꓢꓲ ꓡꓳ ꓒꓱ ꓗꓹ ꓘꓶꓽ ꓗꓪ ꓛꓲ ꓬꓲ ꓕꓯ ꓡꓳ ꓒꓱ ꓗꓹ ꓘꓶꓽ ꓓꓴꓽ ꓗꓪ ꓛꓲ ꓬꓲ ꓕꓯ ꓥ꓿ ꓬꓲ ꓪꓽ ꓡꓳ ꓒꓱ ꓠꓽ ꓠꓲ ꓕꓱ ꓡꓰ ꓚꓳꓸ ꓔꓳꓸ ꓫꓵꓽ ꓡꓳ ꓒꓱ ꓮꓽ ꓘꓶꓸ ꓟꓽ ꓪꓴꓽ ꓥ ꓟꓲ ꓡꓳ ꓓꓰ ꓤ ꓜꓶꓻ ꓢꓲ ꓠꓲ ꓕꓱ ꓡꓰ ꓡꓳ ꓒꓱ ꓛꓴꓽ ꓙꓳ ꓢꓴ ꓔꓯ ꓗꓽ ꓠꓹ ꓟ ꓐꓱ ꓶ꓿ ꓪꓴꓸ ꓡꓰ ꓗꓽ ꓐ ꓡ ꓠꓹ ꓟ ꓡꓳ ꓒꓱ ꓜꓶꓻ ꓔ ꓟ ꓥ ꓐꓷ꓿ ꓢꓲ ꓚꓳ ꓧꓪ ꓔꓬ ꓟ ꓟꓶꓽ ꓛꓵꓽ ꓟ ꓕꓲ ꓣꓳ ꓔꓯ ꓔꓳꓹ ꓜꓳꓽ ꓡꓰ ꓠꓬ ꓥꓪ ꓔꓯ ꓬꓰ ꓙꓰ ꓮꓽ ꓔꓲꓸ ꓖꓶ ꓓꓳ ꓡꓯ ꓐꓯ ꓖꓶˍ ꓡꓳ꓿ ꓮ ꓕꓯ ꓟꓶꓽ ꓛꓵꓽ ꓟ ꓕꓲ ꓟ ꓔꓯ ꓟꓳꓻ ꓬꓰ ꓕꓽ ꓠꓽ ꓠꓲ ꓥ ꓔꓯ ꓔꓳꓹ ꓙ ꓢꓴ ꓟ ꓕꓲ ꓣꓳ ꓟ ꓥ ꓟꓽ ꓥ꓿ ꓮ ꓡꓲ ꓢꓲ ꓬꓲ-ꓡꓲ-ꓬ ꓢꓷꓸ ꓔ꓿ ꓕꓱ ꓟ ꓥꓳ ꓬꓲ-ꓡꓲ-ꓬ ꓖꓶ ꓟꓽ ꓐꓯ ꓖꓳ ꓐꓷˍ꓿ ꓬꓲ-ꓡꓲ-ꓬ ꓖꓶ ꓕꓱ ꓡꓱ ꓥ ꓥ ꓟꓽ ꓥ꓿ ꓕꓱ ꓡꓱ ꓣꓳ ꓖꓶ ꓠꓲ ꓕꓱ ꓡꓱ ꓖꓼ ꓫꓷꓹ ꓙꓰ ꓫꓷꓹ ꓕꓱ ꓡꓱ ꓫꓷꓹ ꓬꓰ ꓪ ꓡꓰ ꓬꓲ ꓖꓶ ꓠꓲ ꓕꓱ ꓡꓱ ꓟꓵꓽ ꓬꓲ ꓫꓵꓽ ꓗꓪ ꓛꓲ ꓕꓽ ꓠꓽ ꓠꓲ ꓖꓪ ꓛꓲ ꓛꓲ ꓠꓲ ꓮꓸ ꓙꓬ ꓖꓶ ꓟꓽ ꓙꓳ ꓙꓳ꓿ ꓮꓸ ꓙꓬ ꓟ ꓡꓰ ꓢꓴ ꓣꓳ ꓫꓬ ꓠꓲ ꓓꓽ ꓖꓴ ꓕꓲ ꓟ ꓗꓪ ꓮꓸ ꓙꓬ ꓟꓯꓻ ꓦ ꓟꓽ ꓟꓯꓻ ꓦ ꓡꓰ ꓣꓳ ꓟꓽ ꓢꓷ꓿ ꓠꓬ ꓢꓴ ꓡꓳ ꓒꓱ ꓗꓪ ꓛꓲ ꓕꓽ ꓠꓽ ꓢ-ꓡꓱ-ꓩ ꓐꓯ ꓓꓴ ꓟ ꓠꓽ ꓠꓲ ꓪꓽ ꓡꓳ ꓒꓱ ꓖꓳ ꓟ ꓠꓽ ꓠꓲ ꓠꓬꓲꓸ ꓕꓲ ꓟꓵꓽ ꓗꓪ ꓢꓲ ꓗꓷ ꓡꓰ ꓥ꓿ ꓬꓲ-ꓢꓷ-ꓡꓰ ꓟꓵꓽ ꓔꓯ ꓐꓯ ꓕꓲ ꓠꓬꓲꓸ ꓕꓲ ꓟ ꓢꓲ-ꓓꓳ ꓟꓵꓽ ꓗꓪ ꓐꓯ ꓕꓯ ꓠꓬꓲꓸ ꓢꓲ ꓕꓱ ꓡꓱ ꓗꓷ ꓬꓰ ꓥ꓿ ꓕꓲ ꓠꓬꓲ ꓠꓬꓲꓽ ꓠꓬꓲ ꓙ ꓖꓴ ꓗꓪ ꓢꓲ ꓗꓷ ꓬꓰ ꓥ꓿ ꓮ ꓕꓯ ꓜꓽ ꓘꓪ ꓡꓰ ꓟꓽ ꓙꓳ꓿ ꓮ ꓠꓯ ꓟ ꓠꓲ ꓠꓴ ꓔꓯ ꓖꓼ ꓢꓲ ꓗꓪ ꓦ ꓡ ꓥ ꓟꓽ ꓢꓷ ꓟꓽ ꓐꓯ ꓟꓸ ꓖꓳ ꓡ꓿ ꓙ ꓖꓴ ꓜꓽ ꓘꓪ ꓟ ꓡꓰ ꓟ ꓠꓲ ꓧꓪ ꓖꓳ ꓙꓳ ꓐꓯ ꓕꓱ ꓗꓪ ꓣꓳ ꓔꓯ ꓟꓽ ꓟꓸ ꓡ꓿ ꓪꓴꓸ ꓡꓰ ꓥ ꓟꓲ ꓪꓴ-ꓢ ꓠꓲꓹ ꓔꓯ ꓐꓯ ꓖꓳ ꓔ ꓓꓴ ꓟ ꓠꓽ ꓠꓲ ꓮꓸ ꓙꓬ ꓓꓳ ꓠ ꓔ ꓓꓴ ꓟ ꓬꓲ ꓢꓷꓸ ꓔ ꓜꓽ ꓜꓽ ꓠ ꓔ ꓓꓴ ꓟ ꓪꓴ-ꓢ ꓙꓽ ꓜꓲꓼ ꓔ ꓓꓴ ꓟ ꓔꓱꓹ ꓠꓬꓲ ꓥ ꓡ ꓢꓲ ꓠꓲ ꓬꓰ ꓧꓪ ꓧꓪ ꓡꓰ ꓬꓲ ꓔꓯ ꓐꓯ ꓓꓴ ꓟ ꓢ-ꓡꓱ-ꓩ ꓡꓳ ꓒꓱ ꓗꓪ ꓙꓰ ꓢꓲ ꓖꓳ ꓗꓪ ꓔꓬ ꓬꓰ ꓠꓴ ꓔꓯ ꓦꓵꓻ ꓙ ꓠꓹ ꓟ ꓥꓪ ꓡꓰ ꓟꓶꓽ ꓛꓵꓽ ꓟ ꓕꓲ ꓣꓳ ꓔꓯ ꓕꓵꓼ ꓪ ꓖꓶ ꓗꓷ ꓐꓯ꓿ ꓠꓴ ꓔꓯ ꓦꓵꓻ ꓠꓹ ꓟ ꓬꓲ-ꓡꓲ-ꓬ ꓔꓯ ꓦꓵꓻ ꓠ ꓔ ꓐꓯ ꓓꓴ ꓟ ꓬꓲ ꓪꓴꓸ ꓕꓲ ꓘꓶꓽ ꓔꓬ ꓖꓴ ꓐꓰ ꓦꓵꓻ ꓠ ꓔ ꓓꓴ ꓟ ꓪꓴ-ꓢ ꓙꓽ ꓜꓲꓼ ꓐꓷ꓿ ꓪꓴ-ꓢ ꓟꓲꓽ ꓬꓰ ꓢꓴ ꓕꓲ ꓗ ꓖꓬ ꓕꓽ ꓔꓬ ꓖꓴ ꓙꓳ ꓠ ꓔ꓾ ꓜꓽ ꓘꓪ ꓙꓳ ꓠ ꓔ꓾ ꓜꓽ ꓘꓪ ꓠꓬ ꓠꓴ ꓟꓯꓻ ꓢꓲ ꓖꓬ ꓟ ꓖꓶ ꓙꓳ꓾ ꓗꓪ ꓠꓴ ꓐꓱ ꓙꓽ ꓖꓶ ꓦ ꓡꓳ ꓟ ꓖꓶ ꓙꓳ꓿ ꓮ ꓡꓲ ꓕꓲ ꓫꓵꓽ ꓖꓶ ꓪꓴ-ꓢ ꓜꓱꓽ ꓐ ꓡ ꓥꓳ꓿ ꓬꓲ-ꓡꓲ-ꓬ ꓔꓯ ꓟꓳꓸ ꓐꓯ ꓕꓯ ꓠꓽ ꓠꓲ ꓪꓴ-ꓢ ꓠꓲꓹ ꓔꓯ ꓝꓲ ꓕꓯ ꓠꓽ ꓠꓲ ꓜꓽ ꓘꓪ ꓖꓶ ꓡꓯꓽ ꓘꓪ ꓩ ꓖꓶ ꓟꓽ ꓐꓯˍ꓿ ꓠꓬꓲꓸ ꓙꓽ ꓖꓶ ꓦ ꓥ ꓢꓲ ꓐꓯˍ ꓐꓷ꓿ ꓪꓴꓸ ꓡꓰ ꓙꓽ ꓖꓶ ꓦ ꓐꓯ ꓢꓲ ꓖꓰ ꓕꓯ ꓠꓽ ꓠꓲ ꓕꓱ ꓛꓲ ꓬꓲ ꓪ ꓮꓸ ꓙꓬ ꓔꓲ ꓖꓴ ꓡꓯ ꓐꓯˍ ꓪ꓿ ꓮ ꓕꓯ ꓮꓸ ꓙꓬ ꓔꓲ ꓖꓶ ꓓꓳ ꓡꓯ ꓐꓯ ꓖꓶ ꓐꓷ꓿ ꓢꓲ ꓢꓲ ꓚꓳ ꓧꓪ ꓔꓬ ꓟ ꓗꓪ ꓤ ꓟꓶ ꓤ ꓖꓳ ꓕꓲ ꓣꓳ ꓠꓬ ꓬꓲꓻ ꓙꓬ ꓣꓴ ꓙꓬ ꓐꓰ ꓙꓰ ꓔꓬ ꓕꓯ ꓬꓲ ꓡꓰ ꓳ ꓑꓸ ꓑꓸ ꓟꓲ ꓮꓽ ꓔꓲ ꓔꓯꓹ ꓖꓶ ꓡꓯ ꓐꓯ ꓖꓶˍ ꓡꓳ꓿ ꓕꓱ ꓗꓪ ꓕꓲ ꓘꓶꓽ ꓐꓯ ꓢꓲ ꓤ ꓟꓶ ꓤ ꓟ ꓠꓬ ꓓꓵꓽ ꓙ ꓠꓬꓲ ꓥ꓿ ꓤ ꓟꓶ ꓤ ꓕꓱ ꓟ ꓠꓬ ꓣꓳ ꓠꓲꓹ ꓠꓬꓲ ꓠꓹ ꓕꓽ ꓠꓽ ꓠꓲ ꓡꓳ ꓒꓱ ꓬꓲ ꓘꓶꓽ ꓗꓪ ꓕꓱ ꓗꓪ ꓡꓳ ꓒꓱ ꓟ ꓕꓱ ꓡꓰ ꓕꓲ ꓟ ꓙꓳ ꓐꓯ ꓡꓯ꓿ ꓡꓳ ꓒꓱ ꓗꓹ ꓘꓶꓽ ꓗꓪ ꓬꓲ ꓐꓽ ꓗꓪ ꓡ ꓢꓲ ꓠꓲ ꓕꓱ ꓗꓪ ꓬꓲ ꓠꓽ ꓠꓲ ꓕꓱ ꓗꓪ ꓢꓲ ꓚꓴ ꓖꓳ ꓔꓬ ꓐꓷ꓿ ꓮꓸ ꓙꓬ ꓟ ꓖꓴ ꓡꓯ ꓐꓯ ꓕꓽ ꓬꓲ ꓔꓯ ꓮꓸ ꓙꓬ ꓣꓳ ꓬꓲ ꓠꓹ ꓟ ꓐꓱ ꓬꓲ ꓦꓲ ꓗꓪ ꓕꓱ ꓡꓱ ꓡꓻ ꓬꓲ ꓓꓴ ꓬꓰ ꓕꓽ ꓡꓻ ꓬꓲ ꓓꓴ ꓕꓽ ꓜꓽ ꓖꓶ ꓑ ꓑ ꓖꓶ ꓔꓲ ꓔꓯꓹ ꓪ ꓡꓯ ꓐꓯ ꓕꓽ ꓠꓽ ꓠꓲ ꓬꓲ-ꓡꓲ-ꓬ ꓠꓽ ꓠꓲ ꓬꓲ ꓐꓽ ꓗꓪ ꓩꓴ ꓠꓬꓲ ꓟ ꓔꓯ ꓫꓱꓹ ꓢꓴ ꓦꓲ ꓗꓪ ꓔꓳ ꓔꓳ ꓓꓵꓽ ꓬꓲ ꓟꓽ ꓚꓰ꓿ ꓬꓲ ꓖꓶ ꓪꓴ-ꓢ ꓠꓲ ꓔꓴ ꓗꓪ ꓥꓪ ꓔꓯ ꓠꓬꓹ ꓝꓲ ꓐꓯ ꓥ ꓬꓲ ꓟꓽ ꓢꓷ꓿ ꓪꓴꓸ ꓗꓪ ꓪꓴ-ꓢ ꓠꓲ ꓬꓲ ꓔꓯ ꓬꓲꓼ ꓠꓬꓲꓸ ꓖꓶ ꓟ ꓖꓶ ꓟꓽ ꓐꓯ ꓢꓲ ꓮꓳ ꓔꓯ ꓑ ꓑ ꓖꓶ ꓕꓲ ꓘꓰꓹ ꓤ ꓔꓯꓹ ꓪ ꓡꓯ ꓐꓯ ꓗꓷ ꓕꓯ ꓬꓲ ꓢꓲ ꓚꓴ ꓤ ꓟ ꓔꓯꓹ ꓢꓲ ꓠꓲ ꓦꓲ ꓘꓴꓽ ꓗꓪ ꓖꓳ ꓡꓰ ꓬꓰ ꓕꓲ ꓑꓹ ꓟ ꓗꓪ ꓮꓸ ꓙꓬ ꓕꓲ ꓘꓶꓽ ꓓꓰꓽ ꓑ ꓑ ꓓꓰꓽ ꓟ ꓗꓪ ꓚꓳ ꓠꓲ ꓤ ꓟꓶ ꓤ ꓟ ꓠꓲ ꓕꓱ ꓡꓱ ꓐꓯ ꓖꓶ ꓡꓳ꓿ ꓖꓳ ꓕꓯ ꓤ ꓟꓶ ꓤ ꓖꓳ ꓟ ꓡꓰ ꓥꓪ ꓠꓬ ꓢꓯꓸ ꓔꓬ ꓟ ꓬꓰ ꓧꓳꓽ ꓧꓪ ꓠꓴ ꓪꓴ-ꓢ ꓟꓲ ꓗꓪ ꓐꓰ ꓪꓵꓼ ꓙꓱꓽ ꓠꓬꓲ ꓥ ꓠꓽ ꓠꓲ ꓐꓯ ꓞꓰꓹ ꓑꓶꓸ ꓥ ꓐꓱ ꓫꓵ꓾ ꓠꓴ ꓪꓴ-ꓢ ꓟꓲ ꓟ ꓔꓯ ꓐꓱ ꓫꓵ꓾ ꓥ ꓪꓴ-ꓢ ꓟꓽ ꓐꓱ ꓫꓵ꓿ ꓬꓲ ꓪꓽ ꓕꓱ ꓡꓱ ꓐꓯ ꓚꓰꓼ ꓐꓷ꓿ ꓬꓰ ꓧꓳꓽ ꓧꓪ ꓠꓴ ꓪꓴ-ꓢ ꓟꓲ ꓗꓪ ꓚꓳ ꓥ ꓪꓵꓼ ꓥꓳ꓿ ꓙꓱꓽ ꓘꓶꓽ ꓶꓻ ꓥꓪ ꓐꓯ ꓐ ꓡ ꓥ ꓥꓪ ꓦꓬꓼ ꓙ ꓟꓽ ꓙꓳ꓿ ꓠꓴ ꓔꓯ ꓥ ꓫꓵꓽ ꓖꓶ ꓙꓽ ꓓꓴ ꓟꓽ ꓙꓳ꓿ ꓮꓽ ꓔꓳ ꓗꓶꓸ ꓠꓬꓲ ꓫꓵꓽ ꓖꓶ ꓟꓽ ꓥ꓾ ꓥ ꓠꓴ ꓔꓯ ꓖꓶ ꓟꓽ ꓓ ꓐꓱ ꓫꓵꓽ ꓖꓶ ꓟꓽ ꓥ꓿ ꓬꓲ ꓟꓸ ꓟꓲꓽ ꓟ ꓬꓲ ꓢꓲ ꓕꓱ ꓡꓱ ꓓꓳ ꓫꓵꓽ꓿ ꓥꓪ ꓠꓴ ꓔꓯ ꓖꓶ ꓟꓽ ꓓ ꓟ ꓠꓲꓹ ꓟ ꓠꓬ ꓟꓽ ꓥ꓿ ꓥꓪ ꓠꓬ ꓑ ꓑ ꓟꓽ ꓙꓳ ꓐꓱ ꓫꓵꓽ꓿ ꓥꓪ ꓠꓬ ꓥꓪ ꓦꓲ ꓗꓪ ꓫꓪ ꓧꓶ ꓕꓲ ꓡꓯꓼ ꓚꓳ ꓤ ꓮꓽ ꓛꓬ ꓞꓶ ꓮꓽ ꓔꓲꓸ ꓤ ꓓꓻ ꓢꓰꓽ ꓟ ꓦꓱꓹ ꓗꓷ ꓢꓲ ꓠꓲ ꓑ ꓑ ꓗꓳ ꓗꓷ ꓠꓹ ꓟ ꓢꓲ ꓚꓳ ꓧꓪ ꓡ ꓟ ꓥꓳ꓿ ꓥꓪ ꓐꓰ ꓥꓪ ꓤ ꓥꓪ ꓠꓴꓽ ꓠꓬꓲꓽ ꓟꓸ ꓡ ꓠꓬ ꓖꓳ ꓟ ꓤ ꓖꓳ ꓟ ꓗꓳ ꓤ ꓗꓷ ꓠꓬ ꓮꓸ ꓫꓵ ꓥꓳ ꓡꓳꓸ ꓓꓴ ꓟꓽ ꓙꓳ ꓦꓲ ꓟꓶꓼ ꓫꓵ ꓓꓴ ꓡꓰ ꓥꓳ ꓐꓯ ꓡꓳ ꓕꓱ꓿ ꓳ ꓡꓱ ꓐꓯ ꓟꓶꓽ ꓛꓵꓽ ꓟ ꓕꓱ ꓟ ꓖꓶ ꓠꓲ ꓦꓲ ꓟꓶꓽ ꓫꓵ ꓜꓻ ꓕꓲ ꓜꓽ ꓡꓰ ꓜꓰꓻ ꓟ ꓗꓪ ꓬꓲ-ꓡꓲ-ꓬ ꓔꓯ ꓥ ꓟꓲ ꓠꓯꓼ ꓠꓯꓼ ꓟꓶꓽ ꓘꓶꓽ ꓠꓯꓼ ꓠꓯꓼ ꓟꓶꓽ ꓘꓶꓽ ꓕꓱ ꓡꓰ ꓜꓻ ꓟ ꓖꓶ ꓜꓻ ꓟ ꓐꓰ ꓕꓲ ꓡꓰ ꓟꓶꓽ ꓛꓵꓽ ꓟ ꓕꓱ ꓟ ꓥ ꓟꓲ ꓬꓲ ꓟꓶꓽ ꓡꓱꓻ ꓬꓰ ꓟ ꓕꓲ ꓜꓽ ꓟ ꓗꓪ ꓛꓲ ꓡ ꓐꓷ꓿ ꓬꓲ ꓪꓽ ꓠꓬꓲ ꓟꓸ ꓡ ꓑ ꓑ ꓕꓲ ꓚꓬꓼ ꓜꓰꓻ ꓟ ꓗꓪ ꓫꓸ ꓠꓯꓼ ꓡ ꓐꓯ ꓡꓰ ꓠꓲ ꓢꓴ ꓦꓬꓼ ꓘꓶꓸ ꓦꓲ ꓟꓶ ꓟ ꓗꓪ ꓛꓲ ꓡ ꓪ꓿ ꓮꓽ ꓟꓲ ꓡ ꓐꓯ ꓡꓰ ꓠꓲ ꓮꓽ ꓔꓲꓸ ꓟꓬꓽ ꓓ ꓢꓲꓽ ꓥ꓿ ꓑ ꓑ ꓕꓲ ꓚꓬꓼ ꓜꓰꓻ ꓟ ꓗꓪ ꓬꓲ ꓔꓯ ꓕꓱ ꓡꓱ ꓧꓳꓽ ꓛꓲ ꓡ꓿ ꓬꓲ-ꓡꓲ-ꓬ ꓔꓯ ꓖꓳ ꓡꓱ ꓖꓳ ꓗꓪ ꓧꓳꓽ ꓛꓲ ꓡ ꓕꓯ ꓮ ꓕꓽ ꓢꓲ ꓬꓲ-ꓡꓲ-ꓬ ꓔꓯ ꓚ ꓟꓸ ꓖꓶ ꓡ ꓪ꓿ ꓮ ꓕꓯ ꓪꓴꓸ ꓕꓲ ꓑꓹ ꓗꓪ ꓥ ꓬꓲ ꓟꓽ ꓢꓷꓸ ꓪꓴ-ꓢ ꓠꓲ ꓬꓲ-ꓡꓲ-ꓬ ꓔꓯ ꓟꓶꓽ ꓛꓵꓽ ꓟ ꓥ ꓙꓽ ꓖꓶ ꓦ ꓐꓯ ꓢꓲ ꓟ ꓕꓲ ꓣꓳ ꓟ ꓥꓴ ꓥ꓿ ꓕꓲ ꓣꓳ ꓟ ꓥꓴ ꓥ꓿ ꓐꓯ ꓕꓯ ꓠꓴ ꓕꓱ ꓡꓱ ꓐꓯ ꓖꓳ ꓥ꓾ ꓖꓳ ꓡꓱ ꓐꓯ ꓖꓳ ꓥ ꓖꓶ ꓣꓱꓽ ꓔꓯ ꓕꓱ ꓗꓪ ꓟꓽ ꓐꓳ ꓔ꓿ ꓬꓲ-ꓡꓲ-ꓬ ꓠꓲ ꓕꓲ ꓙꓳ ꓪꓴ-ꓢ ꓗꓪ ꓚꓳ ꓠꓲ ꓠꓲꓹ ꓟ ꓗꓪ ꓬꓲ ꓠꓬꓲ ꓖꓶ ꓟ ꓗꓪ ꓚꓳ ꓔꓲ ꓥ ꓗꓴ ꓠꓯ ꓮ ꓡꓲ ꓗꓪ ꓚꓳ ꓐꓯ ꓐ ꓡ ꓬꓲ ꓕꓱ ꓡꓱ꓿ ꓬꓲ ꓕꓱ ꓡꓱ ꓐꓯ ꓖꓶ ꓫꓵ ꓥꓪ ꓠꓴ ꓟꓽ ꓙꓳ꓿ ꓫꓸ ꓠꓯ ꓠꓬ ꓫꓵꓻ ꓓꓴ ꓥꓳ꓿ ꓥꓳ ꓡꓳꓸ ꓓꓴ ꓟꓽ ꓙꓳ ꓪ꓿ ꓥꓪ ꓠꓴ ꓠꓬ ꓫꓵꓻ ꓓꓴ ꓟ ꓔꓯ ꓕꓱ ꓡꓱ ꓩꓴ ꓠꓬꓲ ꓟ ꓡꓰ ꓔꓲ ꓜꓰꓻ ꓪ ꓐꓯ꓿ ꓬꓲ ꓪꓽ ꓟꓵꓽ ꓗꓪ ꓖꓶ ꓦꓲ ꓟꓶ ꓘꓳꓼ ꓓꓳ ꓓꓴ ꓟ ꓡꓰ ꓟꓽ ꓞꓲ ꓟꓶ ꓛꓵꓽ ꓟ ꓠꓽ ꓠꓲ ꓞꓳ ꓑ ꓤ ꓟꓽ ꓠꓬ ꓠꓬ ꓦꓵꓻ ꓙ ꓢꓴ ꓟꓽ ꓙꓳ ꓫꓵ꓿ ꓬꓲ-ꓢꓷ-ꓡꓰ ꓗꓳ ꓡꓳ ꓗꓪ ꓡꓰ ꓮꓸ ꓓꓲꓽ ꓫꓸ ꓙꓵ ꓟ ꓣꓳ ꓕꓱ ꓡꓱ ꓟꓸ ꓟꓲ ꓢꓳ ꓝꓳˍ ꓥꓳ꓿ ꓮꓽ ꓘꓶꓸ ꓢꓳ ꓝꓳˍ ꓥꓳ꓿ ꓐꓶꓽ ꓞꓳ ꓐꓴ ꓗꓳ ꓡꓳ ꓗꓪ ꓥ ꓟꓲ ꓦꓵꓻ ꓙ ꓢꓴ ꓟꓽ ꓙꓳ ꓕꓯ ꓕꓲ ꓔ ꓐꓷˍ꓿ ꓖꓳ ꓕꓯ ꓬꓲ-ꓡꓲ-ꓬ ꓡꓰ ꓠꓴ ꓕꓽ ꓙꓽ ꓫꓸ ꓐꓯ ꓖꓶ꓿ ꓬꓲ ꓪꓴꓸ ꓕꓲ ꓘꓶꓽ ꓬꓲ ꓔꓯ ꓕꓱ ꓐꓯ ꓖꓶ꓾ ꓠꓴ ꓕꓽ ꓙꓽ ꓫꓸ꓿ ꓬꓲꓼ ꓙꓰ ꓢꓲ ꓫꓪ ꓘꓶꓽ ꓖꓳ ꓟ ꓡꓰ ꓥꓪ ꓔꓯ ꓧꓶꓸ ꓕꓯ ꓑ ꓑ ꓕꓲ ꓑꓬ ꓫꓬꓹ ꓔꓯꓹ ꓶ ꓡꓯ꓿ ꓖꓳ ꓗꓸ ꓠꓯꓸ ꓢꓲ ꓠꓴ ꓪꓽ ꓠꓬꓲꓽ ꓟꓸ ꓡ ꓐꓱ ꓶ ꓫꓬꓹ ꓤ꓿ ꓮ ꓐꓶ ꓟꓷꓽ ꓠꓷꓹ ꓝꓸ ꓒ ꓕꓱ ꓟ ꓥ ꓟꓽ ꓬꓲ ꓠꓽ ꓟꓷꓽ ꓠꓷꓹ ꓝꓸ ꓒ ꓥ ꓫꓬꓹ ꓟꓽ ꓢꓷꓸ ꓠꓯ ꓞꓳ ꓟꓳꓽ ꓒ ꓐꓯ ꓞꓲ ꓐꓲ ꓤ ꓖꓪ ꓢꓲ ꓕꓲ ꓟ ꓔꓷꓹ ꓛꓲ ꓡꓳ ꓕꓱ ꓤ ꓖꓴ ꓡꓯꓸ ꓥ ꓬꓲ ꓟꓽ ꓢꓷꓸ ꓞꓳ ꓟꓳꓽ ꓤ ꓕꓲ ꓟ ꓔꓯ ꓔꓷꓹ ꓛꓲ ꓡꓳ ꓕꓯ ꓬꓲ ꓪꓽ ꓠꓬꓲꓽ ꓟꓸ ꓡ ꓜꓽ ꓓꓴ ꓟ ꓠꓽ ꓠꓲ ꓬꓲ ꓪꓽ ꓟꓷꓽ ꓠꓷꓹ ꓚꓳ ꓕꓱ ꓡꓱ ꓮꓽ ꓡ ꓜꓽ ꓓꓴ ꓬꓰ ꓟ ꓗꓪ ꓠꓬꓲ ꓔꓯꓹ ꓬꓲ ꓢꓲ ꓠꓲ ꓬꓲ ꓟꓷꓽ ꓠꓷꓹ ꓢꓲ ꓗꓷ ꓪꓴꓽ ꓡꓯ꓿ ꓞꓳ ꓑ ꓤ ꓕꓱ ꓟ ꓞꓳ ꓑ ꓡ ꓖꓽ ꓕꓲ ꓣꓳ ꓟ ꓥꓪ ꓠꓴꓽ ꓟꓶꓽ ꓛꓵꓽ ꓟ ꓚ ꓢꓲ ꓜꓻ ꓧꓪ ꓜꓽ ꓡ ꓓꓴ ꓟ ꓮ ꓡꓲ ꓬꓲ ꓫꓵꓽ ꓥ ꓐꓯ ꓓꓴ ꓟ ꓟꓲ ꓓꓳꓽ ꓒ ꓙꓬ ꓥꓳ꓿ ꓬꓲ-ꓡꓲ-ꓬ ꓠꓲ ꓕꓱ ꓡꓱ ꓬꓰ ꓠꓽ ꓟꓶꓽ ꓛꓵꓽ ꓟ ꓟꓷꓽ ꓠꓷꓹ ꓚꓳ ꓣꓴ ꓟꓽ ꓚꓰꓼ꓿ ꓫꓸ ꓢꓴ ꓡꓯꓼ ꓒꓯꓹ ꓗꓪ ꓚꓳ ꓦꓴ ꓟꓽ ꓚꓰꓼ ꓓꓳ ꓫꓵꓽ꓿ ꓳ ꓡꓱ ꓖꓶ ꓬꓲ-ꓡꓲ-ꓫꓸ ꓠꓲ ꓠꓽ ꓠꓲ ꓪꓴꓸ ꓡꓰ ꓟꓽ ꓓꓴꓽ ꓙ ꓐꓷ꓿ ꓳ ꓥ ꓪꓽ ꓖꓬ ꓪꓴꓸ ꓐꓯ ꓠꓴ ꓪꓴꓸ ꓠꓬꓲ ꓔꓲ ꓫꓸ ꓐꓯ ꓫꓸ ꓔ ꓐꓯ ꓕꓽ ꓘꓶꓻ ꓡꓶꓽ ꓥ ꓐꓯ ꓓꓰꓽ ꓓꓰꓽ ꓟ ꓬꓲ ꓪꓴꓸ ꓡꓰ ꓟꓽ ꓐꓯ ꓐꓷ ꓕꓱ꓿ ꓕꓲ ꓙꓳ ꓬꓲ ꓔꓯ ꓐꓯ ꓢꓲ ꓠꓲ ꓪꓴꓸ ꓡꓰ ꓐꓯ ꓠꓴ ꓦꓲ ꓘꓪ ꓖꓰ ꓠꓴ ꓑ ꓑ ꓟ ꓫꓬꓹ ꓬꓲ ꓢꓲ ꓪꓴꓸ ꓟ ꓪꓴꓸ ꓟ ꓗꓳ ꓔꓯꓹ ꓡꓯ ꓥꓪ ꓔꓯ ꓧꓶꓸ ꓕꓯ ꓕꓲ ꓚꓬ ꓫꓬꓹ ꓪꓳ ꓡꓯ꓿ ꓪꓴꓸ ꓕꓽ ꓢꓲ ꓠꓲ ꓠꓴ ꓡꓽ ꓬꓲ ꓢꓲ ꓠꓲ ꓪꓴꓸ ꓕꓽ ꓢꓲ ꓠꓴ ꓤ ꓠꓴ ꓠꓬꓲ ꓟꓸ ꓡ ꓟ ꓕꓲ ꓚꓬ ꓫꓬꓹ ꓤ ꓬꓲ꓿ ꓮ ꓐꓶ ꓬꓲ-ꓡꓲ-ꓬ ꓳ ꓞꓳ ꓟꓳ ꓒꓽ ꓳ ꓕꓲ ꓚꓬ ꓡꓰ ꓙꓳ ꓐꓯ ꓥꓳ ꓡ ꓖꓯ ꓠꓴ ꓮ ꓡꓲ ꓐꓰ ꓠꓬꓲ ꓚꓬ ꓠꓽ ꓔꓴ ꓗꓪ ꓠꓽ ꓟꓽ ꓙꓳ ꓟ꓿ ꓠꓴ ꓐꓱ ꓫꓬꓹ ꓕꓽ ꓥ ꓪꓴꓽ ꓐꓱ ꓗꓪ ꓟꓽ ꓙꓳ ꓬꓲ ꓟꓽ ꓢꓯꓼ ꓖꓯ ꓠꓴ ꓮ ꓫꓵ ꓟꓶ ꓥꓳ ꓠꓸ ꓑꓳ ꓐꓳ ꓥ ꓬꓲ ꓕꓲ ꓚꓬ ꓡꓰ ꓙꓳ ꓐꓯ ꓥꓳ ꓡ ꓖꓯ ꓕꓲ ꓡꓯ ꓕꓲ ꓣꓱꓽ ꓙꓳ ꓓꓴ ꓕꓲ ꓣꓱꓽ ꓟ ꓠꓴ ꓔꓯ ꓫꓬꓹ ꓢꓯꓸ ꓪ ꓠꓴ ꓮ ꓫꓵ ꓙꓽ ꓐꓯ ꓥ꓿ ꓮ ꓬꓲ ꓞꓳ ꓟꓳ ꓕꓲ ꓟ ꓮ ꓠꓬ ꓔꓲ ꓠꓸ ꓑꓳ ꓡꓲꓹ ꓟꓲ ꓐꓯ ꓠꓲ ꓟꓽ ꓐꓯ ꓟꓽ ꓡꓱ ꓣꓳ ꓥꓳ ꓐꓯ ꓠꓯ ꓕꓱ ꓡꓱ ꓓꓵꓽ ꓙꓽ ꓠ ꓔ꓿ ꓕꓲ ꓧꓪꓹ ꓧꓪ ꓠꓬ ꓪꓴ-ꓢ ꓠꓬ ꓣꓳ ꓔꓯ ꓥ ꓟꓲ ꓟꓲ ꓐꓬꓱꓼ ꓘꓶꓽ ꓝꓲ ꓡ ꓕꓯ ꓢꓴ ꓣꓴ ꓖꓼ ꓙꓰ ꓗꓪ ꓕꓱ ꓟꓽ ꓗꓸ ꓘꓳ ꓫꓵꓽ ꓕꓱ ꓠ ꓗꓹ ꓣꓳ ꓫꓵꓽ ꓙꓳ꓿ ꓕꓱ ꓟꓽ ꓗꓸ ꓘꓳ ꓟ ꓕꓱ ꓠ ꓗꓹ ꓬꓲ ꓕꓽ ꓣꓳ ꓕꓱ ꓟꓽ ꓑꓶꓸ ꓕꓽ ꓗꓷ ꓡꓰ ꓝꓲ ꓐꓯ ꓓꓴ ꓟ ꓕꓱ ꓡꓱ ꓓꓵꓽ ꓙꓽ ꓓꓴ ꓙꓳ꓿ ꓮꓸ ꓫꓵ ꓑꓶꓸ ꓓꓴ ꓬꓲ ꓔꓯ ꓟꓶꓽ ꓛꓵꓽ ꓟ ꓔꓯ ꓟꓲ ꓪꓴ-ꓢ ꓠꓲ ꓙꓵꓻ ꓠꓲꓹ ꓙꓳˍ ꓟꓽ ꓙꓳˍ ꓬꓲ ꓔꓯ ꓖꓶ ꓠꓲ ꓤꓹ ꓠꓬꓲˍ ꓟ ꓡꓰ ꓐꓰ ꓮꓸ ꓙꓵ ꓡꓳ ꓗꓸ ꓘꓶꓽ ꓗꓪ ꓠꓴ ꓠꓬꓹ ꓬꓲ ꓠꓬ ꓐꓯ ꓕꓽ ꓕꓱ ꓟ ꓐꓶꓽ ꓞꓳ ꓟ ꓥ ꓠꓲ ꓬꓲ ꓪꓴ-ꓢ ꓐꓯ ꓘꓶꓽ ꓟꓽ ꓢꓷꓸ ꓠꓲ ꓳ ꓡꓱ ꓥ ꓟꓲ ꓬꓲ-ꓡꓲ-ꓬ ꓠꓲ ꓬꓲ ꓔꓯ ꓐꓯ ꓕꓽ ꓠꓴ ꓖꓶ ꓕꓱ ꓟ ꓜꓽ ꓘꓪ ꓟ ꓣꓴ ꓢꓲ ꓠꓲ ꓥ ꓕꓯ ꓘꓶꓸ ꓔꓯ ꓖꓶ ꓜꓽ ꓡꓯ꓿ ꓬꓲ ꓫꓪꓽ ꓟꓽ ꓫꓪꓽ ꓙꓵꓻ ꓠꓲꓹ ꓙꓳˍ ꓟꓽ ꓙꓳˍ ꓐꓯ ꓓꓴ ꓟ ꓔꓯ ꓬꓲ ꓔꓯ ꓤꓹ ꓠꓬꓲ ꓟꓽ ꓙꓳ ꓫꓵ꓿ ꓮ ꓕꓯ ꓟꓶꓽ ꓛꓵꓽ ꓟ ꓟ ꓠꓯ ꓮ ꓡꓲ ꓐꓯˍ ꓐꓯ ꓕꓽ ꓟꓽ ꓠꓬ ꓚꓬ ꓚꓬ ꓔꓲ ꓠ ꓡꓳꓹ ꓐꓷˍ ꓞꓳ ꓟꓽ ꓒ ꓟ ꓔꓯ ꓬꓲ ꓪꓽ ꓟꓵꓽ ꓗꓪ ꓕꓲ ꓘꓶꓽ ꓙꓳˍ ꓓꓴ ꓟ ꓠꓽ ꓠꓲ ꓞꓳ ꓪꓴꓽ ꓫꓱ ꓫꓱ ꓫꓵꓽ ꓞꓳ ꓑ ꓤ ꓕꓲ ꓣꓳ ꓡ ꓢꓲ ꓠꓲ ꓣꓳ ꓔꓯ ꓝꓲ ꓘꓶꓽ ꓕꓲ ꓟ ꓙꓳˍ ꓠꓬ ꓞꓳ ꓑ ꓤ ꓘꓶꓽ ꓔꓯ ꓠ ꓠꓹ ꓟ ꓬꓲ ꓡꓯꓼ ꓔꓲ ꓙꓳˍ ꓫꓵꓽ꓿ ꓤ ꓟꓶ ꓤ ꓠꓬ ꓙꓵꓽ ꓪ ꓠꓬ ꓔꓲ ꓣꓳˍ ꓫꓵꓽ꓿ ꓪꓴꓸ ꓡꓰ ꓠꓲ ꓬꓲ-ꓡꓲ-ꓬ ꓠꓲ ꓥ ꓔꓯ ꓘꓶꓸ ꓕꓯ ꓔꓲ ꓖꓶ ꓜꓽ ꓡꓯ ꓐꓯ ꓐꓯ ꓥ ꓥ ꓞꓲꓼ ꓟꓽ ꓥ ꓡꓰ ꓫꓬꓹ ꓠꓯꓹ ꓦꓲ ꓟꓶ ꓫꓵ ꓓꓴ ꓥꓳ ꓫꓬꓼ ꓠꓲ ꓠꓬꓲꓸ ꓟꓲ ꓗꓪ ꓚꓳꓸ ꓡꓰ ꓦꓲ ꓟꓶ ꓪꓴꓸ ꓔꓴ ꓖꓰ ꓡꓯ꓿ ꓬꓲ ꓔꓯ ꓢꓲ ꓖꓴ ꓡꓯ ꓐꓯ ꓕꓯ ꓪꓰ ꓤ ꓥꓳ ꓫꓬꓼ ꓠꓲ ꓪꓰ ꓤ ꓔꓯ ꓦꓵꓻ ꓟ ꓬꓲ ꓡꓰ ꓙꓳ ꓥ꓿ ꓪꓰ ꓤ ꓟ ꓔꓯ ꓖꓶ ꓜꓽ ꓠ ꓡꓳꓼ ꓥꓳ ꓐꓯ ꓓꓴ ꓟ ꓬꓲ ꓖꓶ ꓕꓱ ꓡꓱ ꓓꓵꓽ ꓙ ꓛꓲ ꓢꓲ ꓠꓲ ꓪꓴꓸ ꓐꓯ ꓥ ꓞꓲꓼ ꓐꓯ ꓢꓲ ꓠꓲ ꓦꓲ ꓗꓪ ꓖꓰ ꓢꓲ ꓠꓲ ꓬꓲ-ꓡꓲ-ꓬ ꓕꓲ ꓘꓶꓽ ꓐꓯ ꓔ ꓟ ꓙꓳ ꓟ ꓗꓪ ꓚꓳ ꓬꓲꓼ ꓔꓯ ꓑꓸ ꓠꓽ ꓡꓰ ꓥ꓿ ꓥꓪ ꓐꓱ ꓶ ꓫꓬꓹ ꓖꓶ ꓮ ꓕꓽ ꓢꓲ ꓠꓴ ꓪꓽ ꓐꓱ ꓶ ꓫꓬꓹ 14 ꓝꓲꓸ ꓗꓪ ꓕꓲ ꓡꓰ ꓐꓯ 14 ꓝꓲꓸ ꓥꓪ ꓗꓪ ꓪꓯ ꓠꓲ ꓥ꓿ ꓮ ꓡꓲ ꓐꓯ ꓠꓬ ꓬꓲ-ꓢꓷ-ꓡꓰ ꓐꓴ ꓬꓰ ꓘꓳ ꓘꓪ ꓪꓴ-ꓢ ꓡꓰ ꓥꓪ ꓡꓰ ꓟꓶꓽ ꓦ ꓦ ꓡ ꓝꓸ ꓕꓲ ꓠꓬꓲ ꓗꓪ ꓛꓲ ꓬꓲ ꓪꓴꓸ ꓗꓪ ꓟ ꓫꓸ ꓧꓶꓽ ꓟꓲ ꓐꓬꓻ ꓗꓪ ꓟ ꓮꓽ ꓚꓬ ꓞꓲꓹ ꓟꓲ ꓟꓽ ꓖꓴ ꓡꓰ ꓝꓲ ꓐꓯ ꓡꓳ ꓐꓰ ꓐꓯ ꓖꓶ ꓡꓳ꓿ ꓤ ꓟꓶ ꓤ ꓠꓬ ꓬꓲ-ꓡꓲ-ꓬ ꓐꓯ ꓟ ꓡꓰ ꓐꓰ ꓬꓰ ꓡꓳ꓿ ꓬꓲ ꓠꓬ ꓕꓲ ꓠꓬꓲ ꓐꓱ ꓶ ꓕꓲ ꓠꓬꓲ ꓬꓲ-ꓡꓲ-ꓬ ꓐꓰ ꓟꓶꓽ ꓛꓵꓽ ꓟ ꓠꓬꓲꓽ ꓟꓸ ꓡ ꓣꓱꓽ ꓬꓰ ꓟ ꓜꓽ ꓓꓴ ꓟꓽ ꓞꓷꓹ ꓡꓰ꓿ ꓬꓰ ꓘꓳ ꓘꓪ ꓡꓰ ꓬꓲ-ꓡꓲ-ꓬ ꓗꓪ ꓐꓰ ꓐꓯ ꓗꓷ ꓟ ꓡꓰ ꓐꓰ ꓬꓲ ꓪꓴꓸ ꓗꓪ ꓟ ꓫꓸ ꓧꓶꓽ ꓟꓲ ꓐꓬꓻ ꓗꓪ ꓟ ꓮꓽ ꓚꓬ ꓞꓲꓹ ꓟꓲ ꓟꓽ ꓖꓴ ꓡꓰ ꓕꓱ꓿ ꓪꓴꓸ ꓡꓰ ꓠꓲ ꓙꓵꓻ ꓠꓲ ꓗꓪ ꓐꓰ ꓢꓴ ꓔꓯ ꓧꓶꓸ ꓔꓯ ꓖꓶ ꓗꓷ ꓕꓽ ꓠꓽ ꓠꓲ ꓬꓲ ꓐꓱ ꓶ ꓟ ꓖꓶ ꓠꓲ ꓟꓬꓽ ꓡꓳ ꓕꓱ꓿ ꓦꓯꓸ ꓑꓸ ꓡꓽ ꓬꓲ ꓢꓲ ꓠꓲ ꓬꓲ-ꓡꓲ-ꓬ ꓠꓲ ꓐꓯ ꓪ ꓡꓰ ꓛꓳꓽ ꓬꓲ ꓕꓽ ꓕꓱ ꓕꓲ ꓡꓯꓼ ꓣꓱꓽ ꓔꓲ ꓙꓳˍ ꓢꓲꓽ ꓐꓴ ꓪꓴꓸ ꓟ ꓖꓶ ꓑ ꓑ ꓟ ꓫꓬꓹ ꓩꓴ ꓕꓽ ꓬꓲ-ꓡꓲ-ꓬ ꓠꓴ ꓠꓲꓹ ꓟꓬ ꓗꓪ ꓬꓲ ꓔ ꓔ ꓥ ꓐꓯ ꓕꓽ ꓠꓽ ꓠꓲ ꓥꓪ ꓔꓬ ꓖꓴ ꓟꓽ ꓙꓳ ꓐꓯ ꓥꓪ ꓠꓴ ꓔꓴ ꓗꓪ ꓔꓬ ꓖꓴ ꓙꓳ ꓥ ꓐꓯ ꓪꓴꓸ ꓗꓪ ꓔꓲ ꓠꓬꓹ ꓝꓲ ꓐꓷ꓿ ꓬꓲ-ꓡꓲ ꓢꓴ ꓐꓯ ꓠꓽ ꓠꓲ ꓟꓶꓽ ꓛꓵꓽ ꓟ ꓦꓲ ꓗꓪ ꓣꓳ ꓠꓬꓹ ꓬꓰ ꓐꓯ ꓠꓽ ꓠꓲ ꓢꓴ ꓟꓷꓽ ꓠꓷꓹ ꓟꓬꓽ ꓓꓴ ꓙꓳ ꓡ ꓥ꓿ ꓮ ꓕꓱ ꓕꓲ ꓣꓳ ꓟ ꓠꓽ ꓟꓶꓽ ꓛꓵꓽ ꓟ ꓟ ꓦꓴ ꓣꓳ ꓟ ꓟꓶꓽ ꓛꓵꓽ ꓟ ꓟ ꓔ ꓕꓲ ꓓꓽ ꓠꓬꓹ ꓣꓳ ꓟ ꓮ ꓡꓯ ꓮ ꓡꓲ ꓣꓳ ꓫꓵꓽ ꓞꓳ ꓤ ꓥ ꓐꓯ ꓓꓴ ꓟ ꓢꓴ ꓘꓽ ꓚ ꓓꓴ ꓖꓶ ꓙꓳ ꓡ ꓓꓴ꓿ ꓪꓴꓸ ꓡꓰ ꓖꓶ ꓕꓱ ꓡꓱ ꓬꓲ ꓘꓽ ꓚ ꓓꓴ ꓖꓶ ꓟꓽ ꓙꓳ꓿ ꓪꓴꓸ ꓡꓰ ꓠꓲ ꓬꓲ ꓪꓽ ꓠꓲ ꓮ ꓡꓲ ꓥ ꓟꓲ ꓬꓲ ꓖ ꓙꓳ ꓙꓳ ꓔꓲ ꓕꓲ ꓫꓵꓽ ꓠꓽ ꓠꓲ ꓐꓱ ꓦ ꓘꓪ ꓠꓲ ꓬꓲ ꓗꓳꓹ ꓐꓱ ꓦ ꓫꓵꓽ ꓙꓳ ꓘꓪ ꓠꓲ ꓬꓲ ꓤ ꓟ ꓠꓬ ꓬꓲ ꓟ ꓟ ꓔ ꓔꓲ ꓬꓲ ꓔ ꓕꓽ ꓖꓳ ꓟ ꓖꓶ ꓠꓲ ꓮ ꓔꓳ ꓘꓶꓻ ꓡꓶꓽ ꓟꓽ ꓠ ꓐꓯ ꓓꓴ ꓟ ꓢꓴ ꓟꓬ ꓢꓶꓽ ꓗꓪ ꓖꓶ ꓟꓽ ꓙꓲ ꓟ ꓖꓶ ꓟꓽ ꓡꓳꓸ ꓓꓳ ꓡ ꓠꓹ ꓟ ꓖꓶ ꓕꓱ ꓡꓱ ꓙꓳ꓿ ꓮꓸ ꓫꓵ ꓗꓪ ꓖꓶ ꓣꓳ ꓟꓽ ꓐꓯ ꓔ ꓟ ꓖꓶ ꓐꓯ ꓔ ꓟ ꓕꓱ ꓗꓪ ꓬꓲ ꓬꓲ ꓢꓲ ꓓꓳ ꓟ ꓔꓯ ꓓꓵꓽ ꓙ ꓠꓬꓲ ꓠꓹ ꓔ ꓐꓱ ꓫꓵ꓿ ꓪꓴꓸ ꓡꓰ ꓠꓬꓲ ꓕꓲ ꓑꓹ ꓠꓽ ꓠꓲ ꓣꓳ ꓕꓲ ꓑꓹ ꓠꓽ ꓢꓲ ꓠꓲ ꓣꓳ ꓬꓲ ꓙꓵꓻ ꓟ ꓦꓯꓸ ꓑ ꓕꓲ ꓙꓵꓻ ꓟ ꓔꓯ ꓝꓸ ꓬꓲ ꓡꓯ ꓥ꓿ ꓕꓲ ꓑꓹ ꓠꓽ ꓢꓲ ꓠꓲ ꓥ꓿